ꓮꓽ ꓙꓵ ꓢꓴ ꓔꓯ ꓧꓪ ꓧꓪ꓿ ꓮꓽ ꓢꓳ ꓟꓸ ꓒ ꓠꓲ ꓐꓯ ꓗꓴꓸ ꓙꓰ ꓟ ꓐꓰ ꓕꓲ ꓡꓰ ꓥꓳ ꓥ꓿ ꓣꓳ ꓮ ꓡꓲ ꓮ ꓡꓲ ꓕꓱ ꓕꓲ ꓠꓽ ꓗꓪ ꓢꓳꓸ ꓠꓬꓲ ꓟ ꓐꓱ ꓮ ꓡꓲ ꓮ ꓡꓲ ꓥ ꓓꓴ ꓟ ꓠꓽ ꓠꓲ ꓟꓸ ꓒ ꓠꓲ ꓐꓯ ꓖꓶ ꓗꓷ ꓪ ꓪꓴꓸ ꓡꓰ ꓠꓲ ꓮ ꓟꓶ ꓠꓽ ꓠꓲ ꓣꓳ ꓬꓲ ꓙꓵꓹ ꓕꓱ ꓡꓰ ꓠꓯꓼ ꓕꓲ ꓙꓵꓹ ꓗꓪ ꓥꓪ ꓗꓪ ꓐꓰ ꓔꓲ ꓔ ꓐꓰ ꓣꓳ ꓪꓴ-ꓢ ꓐꓯ ꓘꓶ ꓔꓯ ꓢꓳ ꓙ ꓡꓯꓽ ꓘꓳ ꓠꓹ ꓟ ꓐꓱ ꓬꓲ ꓙꓵꓹ ꓕꓲ ꓟ ꓕꓱ ꓡꓱ ꓘꓳ ꓣꓴ ꓟ ꓠꓬꓲ ꓓꓽ ꓪꓴꓸ ꓗꓪ ꓪꓴ-ꓢ ꓔꓯ ꓫꓸ ꓟꓳ꓾ ꓪꓴ-ꓢ ꓗꓪ ꓐꓰ ꓥꓳ꓿ ꓝꓮꓲ ꓠꓬ ꓣꓳ ꓕꓲ ꓗꓪ ꓜꓲ ꓛꓲ ꓡ ꓢꓴ ꓬꓲꓼ ꓤ ꓠꓬꓲ ꓤ ꓐꓴ ꓟꓲꓽ ꓬꓲ ꓚꓳ ꓒꓯꓹ ꓐꓴ ꓟꓸ ꓒ ꓟꓸ ꓟ ꓐꓴ ꓮꓽ ꓙꓵ ꓢꓴ ꓔꓯ ꓟꓬꓽ ꓘꓶꓸ ꓞꓳ ꓒꓵꓽ ꓥꓳ꓿ ꓣꓳ ꓕꓲ ꓗꓪ ꓠꓬꓲꓸ ꓟꓲ ꓣꓳ ꓬꓲ ꓙꓵꓽ ꓗ ꓘꓶꓸ ꓟꓽ ꓙꓳ ꓑꓶꓸ ꓓꓴ ꓠꓬ ꓮꓽ ꓘꓶꓸ ꓟꓽ ꓫꓸ ꓕꓱ ꓔꓬ ꓪ꓿ ꓢ ꓙꓵꓽ ꓟ ꓠꓯꓸꓼ ꓗꓪ ꓮꓽ ꓡ ꓢ ꓙꓵꓹ ꓙꓳ ꓟꓽ ꓙꓳ ꓟ ꓠꓯꓸꓼ ꓗꓪ ꓣꓳ ꓟꓸ ꓟꓲ ꓕꓱ ꓕꓲ ꓟ ꓗꓪ ꓣꓳ ꓮꓸ ꓔꓲꓸ ꓐꓱ ꓡꓯꓽ ꓘꓳ ꓓꓴ ꓙꓽ ꓖꓶ ꓔ ꓟ ꓙꓳ꓿ ꓖꓶ ꓢꓲ ꓟꓸ ꓟꓲ ꓕꓱ ꓕꓲ ꓑꓶꓽ ꓠꓽ ꓢꓴ ꓐꓳ ꓔ ꓟ ꓠꓽ ꓮꓽ ꓡ ꓢ ꓘꓳꓼ ꓡꓲ ꓘꓳꓼ ꓙꓳ ꓪ꓿ ꓖꓶ ꓢꓯꓸ ꓕꓲ ꓟ ꓣꓳ ꓪꓴ-ꓢ ꓟꓲꓽ ꓬꓰ ꓢꓴ ꓪꓴꓽ ꓟꓲ ꓣꓱꓽ ꓬꓯꓼ ꓖꓴ ꓬꓲ ꓙꓲ ꓖꓴ ꓔ ꓙ ꓓꓴ ꓪꓴ-ꓢ ꓟꓲꓽ ꓬꓰ ꓟ ꓗꓪ ꓔ ꓙ ꓓꓴ ꓙꓳ ꓐꓷˍ ꓥꓳ ꓐꓰ ꓙꓽ ꓟꓶ ꓢꓲ ꓠꓲ ꓣꓳ ꓕꓱ ꓕꓲ ꓟ ꓗꓪ ꓐꓰ ꓣꓳ ꓢꓳ ꓓꓴ ꓓꓵꓽ ꓙ ꓥ꓿ ꓪꓴꓸ ꓡꓰ ꓠꓲ ꓟꓸ ꓟꓲ ꓬꓲ ꓕꓲ ꓟꓳ ꓠꓽ ꓠꓲ ꓘꓶꓽ ꓫꓵꓽ ꓡꓱ ꓗꓪ ꓟ ꓑꓮꓲ ꓬꓲ ꓚꓵ ꓘꓶꓽ ꓠꓬ ꓬꓰ-ꓢꓴ ꓖꓳ ꓓꓱ ꓔꓯ ꓔꓬ ꓥ ꓐꓯˍ ꓟ ꓖꓳ ꓕꓲ ꓟ ꓟ ꓗꓪ ꓐꓰ ꓣꓳ ꓕꓲ ꓔ ꓐꓰ ꓓꓵꓽ ꓙ ꓠꓬꓲ ꓓꓴ ꓥꓳ꓿ ꓖꓳ ꓠꓬꓲ ꓕꓳ ꓶ ꓗꓪ ꓢꓲꓽ ꓫꓬ ꓕꓳ ꓶ ꓗꓪ ꓣꓳ ꓡꓳꓸ ꓠꓬꓹ ꓕꓯ ꓬꓰ-ꓢꓴ ꓟꓸ ꓖꓶˍ ꓟ ꓟꓸ ꓟꓬꓽ ꓚꓵ ꓗꓪ ꓚꓳ ꓒꓯꓹ ꓐꓴ ꓣꓳ ꓙꓽ ꓜꓽ ꓟ ꓐꓰ ꓕꓲ ꓡꓰ ꓥꓳ꓿ ꓬꓰ-ꓢꓴ ꓡꓲ ꓟꓸ ꓖꓶˍ ꓟ ꓟꓸ ꓟꓬꓽ ꓚꓵ ꓗꓪ ꓠꓬ ꓚꓵ ꓘꓶꓽ ꓮꓽ ꓟꓬꓹ ꓣꓱꓽ ꓐꓷˍ꓿ ꓚꓵ ꓘꓶꓽ ꓟꓽ ꓣꓱꓽ ꓣꓱꓽ ꓟꓽ ꓣꓱꓽ ꓣꓱꓽ ꓫꓵꓽ ꓮꓽ ꓘꓶꓸ ꓟꓽ ꓙꓳ ꓔꓯ ꓥꓳꓽ ꓐꓰ ꓚꓵ ꓘꓶꓽ ꓮꓽ ꓘꓶꓸ ꓣꓱꓽ ꓢꓲ ꓠꓲ ꓟꓸ ꓐꓷˍ꓿ ꓥ ꓟ ꓥ ꓣꓳ ꓪꓴ-ꓢ ꓟꓲꓽ ꓠꓬꓲ ꓢꓴ ꓚꓳ ꓒꓯꓹ ꓐꓴ ꓕꓱ ꓟ ꓔꓯ ꓐꓯ ꓕꓽ ꓮꓽ ꓘꓶꓸ ꓐꓯ ꓟꓽ ꓛꓵ ꓮꓽ ꓙꓵ ꓙꓽ ꓜꓽ ꓐꓷˍ ꓥꓳ꓿ ꓬꓰ-ꓢꓴ ꓠꓲ ꓡꓴ ꓡꓴ ꓕꓳꓼ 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 ꓐꓯ ꓦ ꓟ ꓠꓽ ꓮꓽ ꓘꓶꓸ ꓟꓽ ꓙꓳ꓿ ꓝꓮꓲ ꓠꓬ ꓟꓷꓽ ꓠꓷꓹ ꓝꓸ ꓒ ꓐꓴ ꓔꓯ ꓕꓲ ꓧꓪꓹ ꓧꓪ ꓟꓲ ꓠꓬꓲ ꓕꓽ ꓟꓲ ꓟꓷꓽ ꓠꓷꓹ ꓝꓸ ꓢꓴ ꓐꓴ ꓥ ꓟꓲ ꓚꓵ ꓘꓶꓽ ꓙꓳ ꓙꓳ ꓣꓱꓽ ꓐꓷˍ꓿ ꓕꓳꓼ ꓕꓳꓼ ꓐꓯ ꓦ ꓟ ꓮꓽ ꓘꓶꓸ ꓟꓽ ꓙꓳ ꓐꓷˍ꓿ ꓕꓱ ꓟ ꓔꓯ ꓮꓽ ꓘꓶꓸ ꓓꓵꓽ ꓙ ꓟꓶ ꓓꓴ ꓙꓳˍ꓿ ꓖꓶ ꓢꓲ ꓣꓳ ꓮꓽ ꓟꓶ ꓟꓸ ꓟꓲ ꓚ ꓕꓽ ꓟꓸ ꓒ ꓐꓴ ꓟ ꓔꓯ ꓐꓯ ꓛꓲ ꓕꓽ ꓛꓳ ꓒꓯꓹ ꓐꓴ ꓕꓳ ꓮꓽ ꓕꓳ ꓡꓳ ꓡꓳ ꓔꓲ ꓚ ꓥꓳ ꓐꓯ ꓠꓽ ꓠꓲ ꓟꓸ ꓒ ꓪ ꓟ ꓔꓯ ꓟꓽ ꓠꓬꓲ ꓒꓴ ꓐꓯ ꓟ ꓥ ꓠꓴ ꓮ ꓡꓲ ꓔꓳꓹ ꓜꓳꓽ ꓥ ꓢꓶ ꓡꓳ ꓡꓳ ꓑꓱꓽ ꓑꓱꓽ ꓐꓯ ꓢꓴ ꓟ ꓔꓯ ꓠꓬꓲ ꓐꓴ ꓡ ꓙꓳ꓿ ꓮ ꓖꓶ ꓪ ꓟ ꓖꓶ ꓓꓵꓽ ꓙ ꓠꓬꓲ ꓓꓴ ꓕꓲ ꓟ ꓔꓲ ꓗꓷ ꓬꓰ ꓥ꓿ ꓢꓲꓽ ꓫꓬ ꓔꓳ ꓕꓲ ꓑꓶꓽ ꓗꓪ ꓠꓹ ꓕꓽ ꓬꓰ-ꓢꓴ ꓠꓲ ꓟꓸ ꓟꓲ ꓟꓸ ꓖꓶ ꓟ ꓙꓲ ꓗꓪ ꓔꓯ ꓥꓳꓽ ꓔꓯ ꓥꓳꓽ ꓟꓬꓹ ꓣꓳ ꓥ꓿ ꓖꓳ ꓡꓱ ꓠꓬꓲ ꓠꓬꓲꓸ ꓠꓬꓲ ꓣꓳ ꓐꓯ ꓖꓴ ꓟꓽ ꓓ ꓟ ꓬꓰ-ꓢꓴ ꓡꓰ ꓟꓸ ꓔ ꓟ ꓙꓳ ꓥ ꓟꓲ ꓘꓶꓽ ꓫꓵꓽ ꓡꓱ ꓗꓪ ꓟ ꓔꓯ ꓣꓳ ꓮ ꓔꓲꓸ ꓡꓽ ꓢꓲ ꓠꓲ ꓮ ꓔꓲꓸ ꓤ ꓢꓳ ꓙ ꓡꓯꓽ ꓘꓳ ꓠꓲꓹ ꓫꓵˍ ꓟ ꓕꓲ ꓟ ꓥꓳ꓿ ꓘꓶꓽ ꓫꓵꓽ ꓡꓱ ꓗꓪ ꓬꓲ-ꓢꓷ-ꓡꓰ ꓐꓴ ꓔꓯ ꓑꓮꓲ ꓬꓲ ꓝꓲˍ ꓟ ꓮꓽ ꓙꓵ ꓠꓽ ꓠꓲ ꓫꓵꓽ ꓑꓮꓲ ꓙꓳˍ ꓥ꓿ ꓠꓽ ꓦꓬꓼ ꓠꓬꓲ ꓔꓯ ꓠꓹ ꓟ ꓔꓯ ꓟꓽ ꓐꓯˍ ꓟ꓾ ꓠꓽ ꓦꓬꓼ ꓠꓬꓲ ꓔꓯ ꓠꓹ ꓟ ꓦ ꓐ ꓫꓵꓽ ꓟ ꓗꓪ ꓕꓲ ꓠꓬꓲ ꓠꓹ ꓟ ꓙꓳ꓾ ꓫꓵꓽ ꓘꓳꓼ ꓗꓪ ꓕꓲ ꓘꓳꓼ ꓠꓹ ꓟ ꓙꓳ꓿ ꓪꓴꓸ ꓟ ꓔꓯ ꓐꓯ ꓗꓹ ꓐꓯˍ ꓮꓽ ꓘꓶꓸ ꓙꓳˍ ꓟ ꓪꓴ-ꓢ ꓡꓰ ꓬꓰ ꓝꓲˍ ꓟ ꓟꓲꓽ ꓥ ꓙꓳ꓿ ꓑꓮꓲ ꓪꓴꓸ ꓔꓯ ꓠꓽ ꓫꓵꓽ ꓘꓳꓼ ꓗꓪ ꓕꓲ ꓘꓳꓼ ꓠꓽ ꓠ ꓡꓳ꓿ ꓫꓵꓽ ꓞꓲ ꓘꓳꓼ ꓗꓪ ꓫꓵꓽ ꓫꓵꓽ ꓟ ꓫꓵꓽ ꓧꓪꓸ ꓕꓽ ꓠꓽ ꓠꓲ ꓥꓪꓽ ꓞꓲ ꓘꓳꓼ ꓗꓪ ꓠꓽ ꓠ ꓡꓳ ꓫꓵꓽ꓿ ꓮ ꓠꓯ ꓬꓲ-ꓢꓷ-ꓡꓰ ꓐꓴ ꓔꓯ ꓬꓰ ꓝꓲˍ ꓟ ꓑꓮꓲ ꓔꓯ ꓟꓳꓸ ꓐꓯ ꓕꓯ ꓮꓽ ꓟꓬꓹ ꓔꓲ ꓢꓳ ꓣꓳ ꓓꓴ ꓙꓳˍ꓿ ꓖꓳ ꓟ ꓬꓲ ꓚꓲ ꓘꓶꓽ ꓮꓽ ꓙꓵ ꓠꓬ ꓬꓰ-ꓢꓴ ꓬꓲ ꓖꓳ ꓓꓱ ꓔꓯ ꓔꓯ ꓬꓰˍ ꓥ꓿ ꓑꓮꓲ ꓖꓳ ꓟ ꓬꓲ ꓚꓲ ꓘꓶꓽ ꓠꓬ ꓬꓰ-ꓢꓴ ꓬꓲ ꓖꓳ ꓓꓱ꓿ ꓖꓳ ꓠꓬꓲ ꓘꓶꓽ ꓫꓵꓽ ꓡꓱ ꓗꓪ ꓟ ꓑꓮꓲ ꓬꓲ-ꓢꓷ-ꓡꓰ ꓐꓴ ꓔꓯ ꓟꓸ ꓔ ꓟ ꓬꓲ ꓓꓽ ꓟ ꓠꓬꓲ ꓑꓮꓲ ꓟ ꓐꓯ ꓕꓽ ꓫꓵꓽ ꓑꓮꓲ ꓟ꓿ ꓬꓲ-ꓢꓷ-ꓡꓰ ꓐꓴ ꓬꓰ ꓠꓽ ꓟ ꓑꓮꓲ ꓠꓬ ꓫꓵꓽ ꓑꓮꓲ ꓟ꓿ ꓫꓵꓽ ꓑꓮꓲ ꓟ ꓢꓲ ꓠꓲ ꓪꓴꓸ ꓔꓲ ꓑꓮꓲ ꓠꓽ ꓠꓲ ꓮꓸ ꓫꓵ ꓑꓮꓲ ꓥ ꓐꓯ ꓕꓽ ꓦꓲ ꓘꓳ ꓑꓮꓲ ꓐꓯˍ ꓟ ꓖꓳ ꓕꓲ ꓟ ꓥ ꓫꓵꓽ꓿ ꓦꓲ ꓘꓳ ꓑꓮꓲ ꓕꓲ ꓟ ꓔꓯ ꓠꓬ ꓧꓪꓽ ꓒꓴ ꓥꓳ ꓗꓪ ꓒꓯꓹ-ꓢꓳ-ꓪ ꓐꓯˍ꓾ ꓒꓯꓹ-ꓢꓳ-ꓪ ꓐꓯˍ ꓟ ꓕꓲ ꓕꓲ ꓘꓶꓽ ꓠꓽ ꓠꓲ ꓦꓲ-ꓐꓱ-ꓣꓴ ꓥꓳ ꓗꓪ ꓒꓯꓹ-ꓢ ꓐꓯˍ ꓟ꓾ ꓒꓯꓹ-ꓢ ꓐꓯˍ ꓟ ꓕꓲ ꓕꓲ ꓘꓶꓽ ꓟ ꓥꓳ꓿ ꓖꓳ ꓠꓬꓲ ꓦꓲ ꓘꓳ ꓑꓮꓲ ꓕꓲ ꓕꓲ ꓟ ꓟꓸ ꓟꓲ ꓠꓽ ꓮꓸ ꓫꓵ ꓥ ꓐꓯ ꓕꓽ ꓒꓯꓹ-ꓢꓳ-ꓪ ꓐꓯˍ ꓟ ꓦꓲ ꓘꓳ ꓑꓮꓲ ꓕꓲ ꓟ ꓠꓽ ꓮ ꓡꓲ ꓐꓯˍ ꓗꓴꓸ ꓙꓰˍ ꓟ ꓘꓳ ꓙꓰˍ ꓟ ꓥ ꓙꓳ꓿ ꓗꓴꓸ ꓙꓰ ꓥ ꓠꓬ ꓘꓳ ꓙꓰˍ ꓟ ꓕꓲ ꓦꓲ ꓘꓳ ꓑꓮꓲ ꓐꓯˍ ꓟ ꓬꓲ ꓟꓸ ꓟꓲ ꓬꓲ ꓛꓲ ꓘꓶꓽ ꓠꓽ ꓘꓳ ꓙꓰˍ ꓟ ꓥ ꓙꓳ꓿ ꓘꓳ ꓙꓰ ꓐꓯˍ ꓕꓲ ꓘꓶꓽ ꓟ ꓘꓳ ꓙꓰ ꓐꓯˍ ꓟ ꓣꓳ ꓦꓲ ꓕꓯꓽ ꓢꓲ ꓗꓪ ꓘꓳ ꓙꓰ ꓐꓯˍ ꓟ ꓮꓸ ꓫꓵ ꓕꓲ ꓟ ꓘꓳ ꓙꓰ ꓥ ꓐꓯˍ ꓕꓯ ꓫꓸ ꓘꓶꓽ ꓓꓴ ꓠꓬꓲ ꓢꓴ ꓗꓪ ꓫꓸ ꓘꓶꓽ ꓓꓴ ꓐꓯ ꓠꓴ ꓗꓷ ꓬꓰ꓿ ꓫꓸ ꓘꓶꓽ ꓓꓴ ꓕꓲ ꓟ ꓮꓸ ꓫꓵ ꓫꓸ ꓘꓶꓽ ꓓꓴ ꓥ ꓤ ꓙꓱ ꓫꓵ ꓥ ꓐꓯ ꓕꓽ ꓫꓸ ꓘꓶꓽ ꓓꓴ ꓕꓱ ꓟ ꓠꓽ ꓜꓽ ꓙꓱ ꓫꓵꓽ ꓟꓽ ꓥ ꓟ ꓫꓵꓻˍ ꓟ ꓔꓯ ꓐꓯˍ ꓫꓵꓽ ꓥꓳ꓿ ꓫꓵꓻˍ ꓟ ꓫꓸ ꓘꓶꓽ ꓓꓴ ꓠꓬ ꓫꓵꓻˍ ꓟ ꓥ꓿ ꓫꓵꓻˍ ꓟ ꓦꓲ ꓘꓴ ꓑꓮꓲ ꓐꓯˍ ꓟ ꓬꓲ ꓟꓸ ꓟꓲ ꓠꓽ ꓠꓲ ꓫꓵꓻˍ ꓟ ꓘꓳ ꓙꓰˍ ꓟ ꓦꓲ ꓘꓴ ꓑꓮꓲ ꓐꓯˍ ꓟ ꓬꓲ ꓟꓸ ꓟꓲ ꓕꓲ ꓟ ꓥꓳ꓿ ꓧꓪ ꓒꓴ ꓥꓪ ꓙꓳ ꓒꓯꓹ-ꓢꓲ-ꓳ ꓟ ꓖꓳ ꓠꓬꓲ ꓮ ꓗꓪ ꓠꓹ ꓔ ꓬꓲ-ꓢꓷ-ꓡꓰ ꓐꓴ ꓑꓮꓲ ꓢ ꓑꓮꓲ ꓢ ꓑꓮꓲ ꓟ ꓠꓽ ꓠꓲ ꓘꓳ ꓪꓴꓸ ꓗꓪ ꓬꓰ ꓘꓳ ꓪꓴꓸ ꓓꓵ ꓗꓪ ꓑꓮꓲ ꓢ ꓑꓮꓲ ꓟ ꓮ ꓡꓲ ꓢ ꓑꓮꓲ ꓥ ꓐꓯ ꓕꓽ ꓠꓯ ꓕꓲ ꓑꓮꓲ ꓠꓽ ꓠꓲ ꓦꓲ ꓘꓴ ꓑꓮꓲ꓾ ꓠꓬꓲ ꓑꓮꓲ ꓠꓽ ꓠꓲ ꓙꓲ ꓧꓶ ꓟꓽ ꓧꓳ ꓟ ꓑꓮꓲ꓾ ꓢ ꓑꓮꓲ ꓠꓽ ꓠꓲ ꓜꓽ ꓪꓴꓸ ꓑꓮꓲ ꓥ ꓫꓵ꓿ ꓪ ꓟ ꓔꓯ ꓠꓹ ꓔ ꓥꓪ ꓔꓯ ꓗꓪ ꓙꓳ ꓐꓯ ꓬꓰ ꓐꓯ ꓮꓽ ꓘꓶꓸ ꓟꓽ ꓐꓯ ꓙ ꓦꓲ ꓘꓴ ꓑꓮꓲ ꓠꓽ ꓠꓲ ꓠꓲ ꓢ ꓕꓲ ꓦ ꓟ ꓐꓯ ꓠꓬꓲ ꓠꓲ ꓢ ꓪꓽ ꓕꓲ ꓦ ꓐꓯ ꓠꓬꓲ ꓠꓲ ꓢ ꓕꓲ ꓦ ꓟ ꓞꓲ ꓡꓲ ꓠꓬꓲ ꓙꓲ ꓘꓶꓽ ꓟ ꓧꓳꓽ ꓟ ꓑꓮꓲ ꓠꓽ ꓠꓲ 15 ꓠꓬꓲ 16 ꓠꓬꓲ ꓟ ꓠꓽ ꓠꓲ ꓜꓽ ꓪꓴꓸ ꓑꓮꓲ ꓠꓽ ꓣꓳ ꓙꓲ ꓕꓱ ꓟ ꓔꓯ ꓣꓳ ꓮꓽ ꓘꓶꓸ ꓮꓽ ꓘꓶꓸ ꓟ ꓐꓯ ꓠꓬꓲ ꓪ ꓬꓲ ꓙꓲ ꓟꓽ ꓣꓳ ꓗꓳ ꓣꓳ ꓢꓳ ꓐꓴ ꓟꓽ ꓓ ꓠꓬꓲ ꓜꓽ ꓪꓴꓸ ꓑꓮꓲ ꓠꓽ ꓣꓳ ꓠꓬꓲ ꓬꓲ ꓠꓽ ꓣꓳ ꓕꓱ ꓟ ꓔꓯ ꓠꓽ ꓠꓽ ꓙꓳ ꓒꓯꓹ ꓗꓪ ꓣꓳ ꓢꓳ ꓣꓳ ꓟ ꓗꓪ ꓕꓲ ꓔ ꓐꓰ ꓢꓳ ꓣꓳ ꓓꓴ ꓥꓪ ꓟꓸ ꓟ ꓟꓽ ꓥ ꓥ꓿ ꓠꓴ ꓪꓽ ꓗꓷ ꓪꓴ-ꓢ ꓟꓲꓽ ꓬꓰ ꓢꓴ ꓕꓲ ꓔ ꓟ ꓛꓳꓽ ꓒꓯꓹ ꓥ ꓟ ꓑꓶꓸ ꓓꓴ ꓠꓲ ꓮꓽ ꓛꓲ ꓘꓳ ꓡꓳ ꓫꓵꓽ ꓙꓳ ꓐꓴ ꓥꓳ꓿ ꓛꓲ ꓘꓳ ꓡ ꓟ ꓔꓯ ꓗꓷ ꓬꓰ ꓥ꓿ ꓥ ꓠꓴ ꓪꓽ 14 15 16 ꓟ ꓠꓬ ꓠꓲ ꓢ ꓟ ꓠꓲ ꓢ ꓠꓬ ꓣꓳ ꓦ ꓐ ꓐꓯ ꓗꓷ ꓠꓬ ꓕꓲ ꓦ ꓐꓯ ꓫꓳ ꓬꓲ ꓪꓽ ꓦ ꓐ ꓠꓲ ꓢ ꓠꓬ ꓕꓲ ꓦ ꓐꓯ ꓬꓲ-ꓢꓷ-ꓡꓰ ꓦ ꓐ ꓗꓴꓸ ꓕꓳ ꓶ ꓤ ꓠꓬ ꓣꓳ-ꓟ ꓡꓰ ꓙꓲˍ ꓟ ꓦꓲ ꓪ ꓦ ꓐ ꓗꓴꓸ ꓕꓳ ꓶ ꓠꓬꓲꓸ ꓠꓬꓲ ꓣꓳ ꓦ ꓐ ꓗꓴꓸ ꓕꓳ ꓶ ꓟꓽ ꓫꓱꓸ ꓪ ꓢ ꓫꓵꓽ ꓪ ꓕꓳ ꓶ ꓗꓪ ꓓꓵ ꓠꓽ ꓤ ꓠꓬ ꓢꓲ ꓒꓽ ꓪꓴ-ꓢ ꓡꓰ ꓟꓸ ꓟ ꓦ ꓐ ꓗꓴꓸ ꓕꓳ ꓶ ꓪꓴ-ꓢ ꓡꓰ ꓐꓯˍ ꓟ ꓦ ꓐ ꓠꓬꓲ ꓪ ꓤ ꓣꓳ ꓘꓶꓽ ꓫꓵꓽ ꓣꓳ ꓗꓪ ꓗꓪ ꓟꓲ ꓠꓬꓲ ꓡ ꓥ ꓟ ꓥ꓿ ꓠꓴ ꓪꓽ ꓠꓬ ꓕꓲ ꓦ ꓟ ꓕꓲ ꓫꓵꓽ ꓗꓪ ꓠꓬꓲ ꓦ ꓟ ꓕꓲ ꓫꓵꓽ ꓬꓲ ꓪꓰ ꓫꓵꓽ ꓟꓽ ꓙꓳ꓿ ꓪꓴ-ꓢ ꓠꓲ ꓐꓯ ꓔ ꓟ ꓙꓳ꓿ ꓪꓴꓸ ꓟ ꓪꓴ-ꓢ ꓦ ꓐ ꓡꓳꓸ ꓕꓳ ꓶ ꓡꓱ ꓗ ꓪꓴꓸ ꓟ ꓠꓯꓸ ꓠꓹ ꓡ ꓪꓴ-ꓢ ꓠꓲ ꓐꓯˍ ꓟ ꓠꓯꓸ ꓗꓪ ꓕꓲ ꓦ ꓟ ꓞꓲ ꓡꓲ ꓠꓬꓲ ꓠꓬꓲ ꓮꓽ ꓙꓵ ꓠꓬ ꓢꓲ ꓒꓽ ꓬꓰ-ꓢꓴ ꓔꓯ ꓖꓴ ꓬꓰ ꓥ꓿ ꓝꓮꓲ ꓕꓱ ꓟ ꓔꓯ ꓕꓱ ꓡꓱ ꓐꓯ ꓢ ꓠꓲ ꓐꓯ ꓖꓴ ꓟꓽ ꓓ ꓠꓬꓲ ꓬꓲ ꓟꓶꓽ ꓘꓳ ꓡꓳ ꓗꓪ ꓢ ꓑꓮꓲ ꓘꓳ ꓡꓳ ꓗꓪ ꓢ ꓑꓮꓲ ꓠꓽ ꓠꓲ ꓕꓱ ꓟ ꓖꓳ ꓡꓱ ꓗꓸ ꓠꓲꓹ ꓗꓪ ꓕꓱ ꓫꓵ ꓗꓪ ꓕꓲ ꓑꓮꓲ ꓙꓳ ꓥ꓿ ꓕꓱ ꓫꓵ ꓗꓪ ꓕꓲ ꓑꓮꓲ ꓠꓽ ꓠꓲ ꓮꓸ ꓫꓵ ꓥ ꓐꓯ ꓓ ꓔꓱꓹ ꓫꓵ ꓗꓪ ꓑꓮꓲ ꓟ ꓠꓽ ꓠꓲ 52 ꓑꓮꓲ ꓥ ꓠꓬ ꓫꓵꓽ ꓠꓽ ꓑꓮꓲ ꓐꓯ꓿ ꓘꓳ ꓟꓶꓸ ꓗꓪ ꓘꓳ ꓡꓳꓹ ꓗꓪ ꓢ ꓑꓮꓲ ꓠꓽ ꓠꓲ ꓮꓸ ꓫꓵ ꓥ꓾ ꓝꓴꓲ ꓑꓬꓸ ꓟ ꓑꓮꓲ ꓦꓲ ꓝꓮꓲ ꓠꓬ ꓦꓲ ꓐꓱ ꓑꓮꓲ ꓐ-ꓡ-ꓟꓵ ꓑꓮꓲ ꓪꓴꓸ ꓡꓰ ꓢ ꓑꓮꓲ꓿ ꓖꓳ ꓠꓬꓲ ꓐꓲ ꓬꓰ ꓟ ꓔꓯ ꓟꓳꓸ ꓐꓯ ꓕꓯ ꓕꓱ ꓡꓱ ꓢ ꓑꓮꓲ ꓠꓬ ꓐꓲ ꓬꓰ ꓬꓰ-ꓢꓴ ꓖꓳ ꓕꓲ ꓠꓬ ꓗꓪ ꓐꓲ ꓬꓰ ꓗꓷ ꓫꓵ ꓡꓱ ꓗꓪ ꓬꓲꓻ ꓗꓷ ꓟ ꓑꓮꓲ ꓢ ꓑꓮꓲ ꓠꓬ ꓬꓰ-ꓢꓴ ꓖꓳ ꓓꓱ ꓗꓪ ꓐꓲ ꓡꓰ ꓥ꓿ ꓖꓳ ꓡꓱ ꓟꓲ ꓟꓽ ꓐꓲ ꓡꓰ ꓟ ꓢ ꓑꓮꓲ ꓙꓳ ꓢꓲ ꓕꓱ ꓟ ꓠꓬ ꓟꓲꓽ ꓕꓯꓽ ꓢꓲ ꓗꓪ ꓮ ꓠ ꓘꓳ ꓟꓲꓽ ꓕꓯꓽ ꓢꓲ ꓗꓪ ꓟ ꓥ ꓪ꓿ ꓖꓳ ꓠꓬꓲ ꓜꓲ ꓜꓲ ꓟꓳꓸ ꓟꓳꓸ ꓠꓽ ꓣꓳ ꓢ ꓙꓲ ꓗꓪ ꓡꓰ ꓢꓲ ꓢꓳ ꓖꓴ ꓓ ꓥ ꓪꓴꓸ ꓡꓰ ꓢ ꓙꓲ ꓟ ꓗꓪ ꓑꓮꓲ ꓫꓵ ꓑꓮꓲ ꓢꓳ ꓖꓴ ꓟ ꓓ ꓣꓳ ꓜꓴ ꓟ ꓢ ꓙꓲ ꓗꓪ ꓑꓮꓲ ꓫꓵ ꓑꓮꓲ ꓢꓳ ꓐꓯ ꓠꓽ ꓠꓲ ꓣꓳ ꓜꓴ ꓟ ꓡꓰ ꓐꓯ ꓪꓴꓸ ꓟꓶ ꓟꓶ ꓖꓴ ꓡ ꓠꓯ ꓪꓴꓸ ꓡꓰ ꓟꓲ ꓪꓴꓸ ꓔꓳ ꓤ ꓙꓰ ꓢꓳ ꓠ ꓗꓷ ꓣꓳ ꓔꓯ ꓢ ꓙꓲ 12 ꓙꓲ ꓗꓪ ꓠꓽ ꓠꓹ ꓔ ꓐꓳ ꓓꓴ ꓖꓳ ꓠꓬꓲ ꓪꓴꓸ ꓕꓲ ꓟ ꓗꓪ ꓦꓲ ꓗꓴ ꓑꓮꓲ ꓔꓯ ꓐꓯ ꓠꓲ ꓦꓲ ꓗꓴ ꓑꓮꓲ ꓗꓪ ꓬꓲ ꓪꓽ ꓬꓰ ꓟ ꓠꓯꓸ ꓗꓪ ꓟꓬꓹ ꓜꓲ ꓙꓳ꓿ ꓟꓬꓹ ꓜꓲ ꓬꓰ ꓟ ꓗꓪ ꓙꓳ ꓕꓲ ꓐꓱ ꓐꓯ ꓠꓲ ꓬꓲ-ꓢꓷ-ꓡꓰ ꓐꓴ ꓑꓮꓲ ꓮꓽ ꓙꓵ ꓗꓪ ꓮꓽ ꓘꓶꓸ ꓬꓲ ꓦꓲ ꓗꓴ ꓑꓮꓲ ꓡꓰ ꓟ ꓥ ꓑꓮꓲ ꓕꓱ ꓟ ꓮꓽ ꓙꓵ ꓟ ꓗꓪ ꓠꓽ ꓮꓸ ꓫꓵ ꓕꓲ ꓟ ꓬꓰ ꓥ ꓐꓯ ꓪꓴꓸ ꓕꓲ ꓫꓵ ꓠꓽ ꓠꓲ ꓬꓲ-ꓢꓷ-ꓡꓰ ꓐꓴ ꓑꓮꓲ ꓬꓰ ꓟ ꓠꓯꓸ ꓗꓪ ꓪꓴꓸ ꓕꓲ ꓟ ꓠꓽ ꓠꓬ ꓮꓸ ꓫꓵ ꓥ ꓡꓯꓼ ꓫꓴ ꓔꓲ ꓓꓴ ꓬꓰ ꓥ꓿ ꓡꓯꓼ ꓫꓴ ꓔꓲ ꓓꓴ ꓐꓯ ꓡꓯ ꓔꓲ ꓓꓴ ꓕꓲ ꓟ ꓡꓯꓼ ꓫꓴ ꓔꓲ ꓓꓴ ꓟ ꓙꓳ ꓟ ꓓ ꓪꓴ-ꓢ ꓡꓰ ꓐꓯ ꓠꓬ ꓡꓯꓼ ꓫꓴ ꓔꓲ ꓓꓴ ꓔꓲ ꓠ ꓗꓹ ꓐꓯ ꓮ ꓟ ꓔꓯ ꓔꓲ ꓖ ꓡꓯꓼ ꓫꓴ ꓔꓲ ꓓꓴ ꓕꓲ ꓟ ꓠꓽ ꓪꓴ-ꓢ ꓔꓯ ꓔꓲ ꓖ ꓡꓯꓼ ꓫꓴ ꓔꓲ ꓓꓴ ꓕꓲ ꓟ ꓠꓬ ꓪꓴ-ꓢ ꓔꓯ ꓔꓲ ꓖ ꓟ ꓥꓳ ꓙꓳ꓿ ꓬꓲ ꓪꓽ ꓟꓽ ꓬꓰ ꓟꓽ ꓓ ꓝꓮꓲ ꓠꓬ ꓬꓲ ꓪꓽ ꓔꓯ ꓡꓰ ꓐꓯ ꓜꓲꓼ ꓓꓴ ꓗꓪ ꓡ ꓔꓯ ꓡꓯꓼ ꓖꓳ ꓡꓯꓼ ꓶꓸ ꓕꓽ ꓡꓯꓼ ꓐꓯˍ ꓟ ꓣꓳ ꓟꓸ ꓟꓲ ꓝꓲꓸ ꓗꓪ ꓟꓽ ꓣꓱꓽ ꓔꓱꓹ ꓙꓬ ꓗꓷ ꓫꓵ ꓐꓳ ꓓꓴ ꓣꓳ ꓟꓸ ꓟꓲ ꓝꓲꓸ ꓠꓬ ꓐꓯ ꓩꓴ ꓡ ꓠꓲ ꓡꓯꓼ ꓖꓳ ꓡꓯꓼ ꓶꓸ ꓕꓽ ꓡꓯꓼ ꓐꓯˍ ꓟ ꓑꓮꓲ ꓟ ꓗꓪ ꓡ ꓔꓯ ꓡꓯꓼ ꓖꓳ ꓡꓯꓼ ꓶꓸ ꓠꓴ ꓪꓽ ꓡꓯꓼ ꓖꓳ ꓡꓯꓼ ꓶꓸ ꓕꓽ ꓡꓯꓼ ꓐꓯˍ ꓪ ꓐꓯ ꓠꓽ ꓠꓲ ꓡꓯꓼ ꓖꓳ ꓡꓯꓼ ꓶꓸ ꓕꓽ ꓡꓯꓼ ꓐꓯˍ ꓟ ꓕꓲ ꓟ ꓠꓽ ꓠꓲ ꓔꓲ ꓓꓴ ꓔꓯꓹ ꓢꓲ ꓠꓲ ꓡꓯꓼ ꓪꓴ-ꓢ ꓖꓼ ꓙꓬ ꓗꓪ ꓪꓴꓸ ꓓꓵ ꓕꓱ ꓠꓹ ꓟ ꓡ ꓕꓽ ꓖꓳ ꓡꓱ ꓐꓯˍ ꓙꓳ꓿ ꓬꓰ-ꓢꓴ ꓔꓯ ꓖꓴ ꓬꓰˍ ꓟ ꓮꓽ ꓙꓵ ꓕꓲ ꓗꓪ ꓐꓲ ꓞꓹ ꓬꓰ-ꓢꓴ ꓔꓯ ꓐꓯ ꓢꓲ ꓡꓯ꓿ ꓬꓰ-ꓢꓴ ꓔꓯ ꓖꓴˍ ꓟ ꓠꓯꓸ ꓗꓪ ꓬꓲ ꓫꓵꓸ ꓟ ꓙꓳ ꓓꓴ ꓐꓯ ꓠꓬꓲ ꓬꓰ-ꓢꓴ ꓠꓬ ꓘꓴ ꓜꓲ ꓞꓳ ꓮ ꓐꓯ ꓬꓰ-ꓢꓴ ꓔꓯ ꓮ ꓡꓲ ꓐꓯ ꓪꓴꓸ ꓚ ꓘꓴ ꓜꓲ ꓞꓳ ꓮ ꓟꓽ ꓟꓳꓻ ꓙꓰ ꓠꓹ ꓟꓽ ꓟꓳꓻ ꓟꓳ ꓪꓴꓸ ꓓꓵ ꓟꓽ ꓐꓯ ꓘꓴ ꓗꓴ ꓓꓵꓽ ꓕꓱ ꓠꓬ ꓮꓽ ꓙꓵ ꓖꓳ ꓓꓱꓽ ꓥꓳ ꓠꓯ ꓖꓳ ꓓꓱꓽ ꓮꓽ ꓟꓬ ꓢꓲ ꓠꓯ ꓮꓽ ꓙꓵ ꓠꓬ ꓕꓱ ꓟ ꓠꓯ ꓖꓳ ꓓꓱꓽ ꓘꓴ ꓜꓲ ꓞꓳ ꓠꓬ ꓖꓳ ꓓꓱꓽ ꓥ ꓗꓳ ꓡꓱ ꓔꓳ ꓔꓳ ꓗꓪ ꓐꓯˍ ꓟ ꓡꓰ ꓬꓲ-ꓩꓴ-ꓢꓳ ꓕꓳ ꓗꓪ ꓣꓳ ꓔꓯ ꓖꓶ ꓠꓲ ꓖꓳ ꓓꓱꓽ ꓕꓱ ꓟ ꓔꓯ ꓣꓳ ꓔꓯ ꓗꓴꓸ ꓛꓱꓽ ꓕꓲ ꓟ ꓐꓯ ꓡ ꓕꓽ ꓘꓶꓽ ꓫꓵꓽ ꓡꓵ ꓗꓪ ꓡꓯꓼ ꓖꓴ ꓡꓯꓼ ꓶꓸ ꓔ ꓡꓯ ꓡꓯꓼ ꓫꓴ ꓔꓲ ꓡꓯ ꓐꓯˍ ꓟ ꓠꓯꓸꓼ ꓗꓪ ꓐꓯ ꓡ ꓕꓽ ꓣꓳ ꓔꓯ ꓕꓲ ꓒꓳꓹ ꓗꓪ ꓡꓰ ꓐꓯ ꓡ ꓪ꓿ ꓡꓯꓼ ꓫꓴ ꓔꓲ ꓡꓯ ꓪ꓿ ꓠꓬꓲꓽ ꓘꓳ ꓡꓱ ꓕꓳ ꓕꓳ ꓗꓴꓸ ꓕꓱ ꓫꓵꓽ ꓝꓲ ꓗꓪ ꓠꓴ ꓪ ꓐꓳ ꓚꓲ ꓢꓲ ꓪꓵꓽ ꓠꓬꓲ ꓛꓳ꓿ ꓠꓬꓲꓽ ꓘꓳ ꓡꓱ ꓕꓳ ꓕꓳ ꓗꓴꓸ ꓕꓱ ꓫꓵꓽ ꓝꓲ ꓝꓮꓲ ꓠꓬ ꓟ ꓘꓳ ꓕꓳ 12 ꓕꓱ 41 44꓾ ꓟ ꓘꓳ 12 ꓕꓱ 41 44꓿ ꓠꓴ ꓪꓽ ꓠꓬ ꓗꓹ ꓛꓲ ꓛꓲ ꓐꓰ ꓠꓴ ꓟꓶˍ ꓟ ꓗꓪ ꓐꓰ ꓫꓸ ꓟꓳ ꓠꓲꓹ ꓡꓰ ꓔꓲ ꓖꓶ ꓠ ꓗꓹ ꓢꓲ ꓐꓯˍ꓿ ꓠꓴ ꓪꓽ ꓗꓹ ꓛꓲ ꓛꓲ ꓡꓰ ꓡꓯꓼ ꓫꓴ ꓔꓲ ꓟ ꓠꓯꓸꓼ ꓗꓪ ꓳ ꓟ ꓠꓽ ꓠꓬ ꓮ ꓡꓲ ꓟ ꓔꓯ ꓐꓯ ꓡ ꓥ ꓕꓽ ꓙꓲ-ꓢꓴ ꓖꓳ ꓓꓱꓽ ꓟ ꓔꓯ ꓐꓯ ꓡꓳ꓿ ꓘꓶꓽ ꓫꓵꓽ ꓡꓵ ꓗꓪ ꓬꓲ-ꓢꓷ-ꓡꓰ ꓐꓴ ꓬꓰˍ ꓟ ꓡꓰ ꓐꓰ ꓘꓶꓽ ꓫꓵꓽ ꓛꓲ ꓗꓪ ꓠꓬꓲ ꓙꓲ-ꓢꓴ ꓬꓲ ꓖꓳ ꓓꓱꓽ ꓔꓯ ꓐꓯ ꓡꓳ꓿ ꓮꓽ ꓢꓳ ꓟꓸ ꓟꓲ ꓝꓲ ꓗꓪ ꓡꓰ ꓐꓯˍ ꓫꓸ ꓟꓳ ꓠꓲꓹ ꓗꓪ ꓐꓰ ꓗꓹ ꓛꓲ ꓛꓲ ꓡꓰ ꓔꓲ ꓓꓴ ꓔꓲ ꓡꓯ ꓖꓳ ꓟ ꓥ ꓫꓴ꓿ ꓣꓳ ꓪꓴ-ꓢ ꓔꓯ ꓔꓲ ꓖꓶ ꓟ ꓠꓯꓸꓼ ꓗꓪ ꓮ ꓡꓲ ꓐꓯ ꓚꓳ ꓒꓯꓹ ꓔꓲ ꓟ ꓑꓶꓸ ꓓꓴ ꓖꓳ ꓕꓲ ꓦꓲ ꓡꓰ ꓞꓲ ꓐꓱ ꓔꓲ ꓡꓯ ꓣꓳ ꓕꓲ ꓦꓲ ꓞꓲ ꓐꓱ ꓟ ꓔꓲ ꓟ ꓓ ꓟ ꓜꓽ ꓟ ꓟꓶ ꓕꓽ ꓟ ꓗꓪ ꓜꓽ ꓟ ꓣꓳ ꓗꓷ ꓗ ꓗ ꓔꓲ ꓠ ꓓ ꓟ ꓠꓴ ꓐꓽꓳ ꓖꓶ ꓠꓲ ꓥ꓿ ꓬꓲ ꓪꓽ ꓡꓰ ꓔꓲ ꓟ ꓗꓪ ꓐꓯ ꓠꓲ ꓕꓲ ꓡꓰ ꓐꓯ ꓐꓯ ꓠꓯ ꓮ ꓔꓲ ꓤ ꓟ ꓜꓲ ꓬꓰ ꓫꓸ ꓟꓳ ꓟ ꓠꓲꓹ ꓟ ꓗꓪ ꓐꓰ ꓥ ꓟ ꓑꓶꓸ ꓓꓴ ꓮꓽ ꓟ ꓔꓲ ꓟ ꓔꓲ ꓟ ꓗꓬꓳ꓿ ꓢꓲ ꓫꓬ ꓕꓳ ꓗꓪ ꓐꓯˍ ꓟ ꓡꓰ ꓐꓰ ꓠꓴ ꓠꓯꓸꓼ ꓗꓪ ꓙꓳˍ ꓟ ꓫꓸ ꓟꓳ ꓠꓲꓹ ꓗꓪ ꓐꓰ ꓔꓲ ꓠ ꓗꓹ ꓥ ꓐꓯˍ ꓕꓲ ꓟ ꓥ꓿ ꓝꓮꓲ ꓠꓬ ꓡꓯꓼ ꓖꓴ ꓡꓯꓼ ꓶꓸ ꓙꓰ ꓟꓽ ꓓ ꓐꓯˍ ꓟ ꓬꓲ-ꓢꓷ-ꓡꓰ ꓐꓴ ꓔꓯ ꓡꓯꓼ ꓖꓴ ꓡꓯꓼ ꓶꓸ ꓟꓽ ꓗꓷ ꓡꓰ ꓝꓲˍ ꓟ ꓕꓲ ꓟ ꓠꓽ ꓠꓲ ꓗꓹ ꓞꓳ ꓕꓲ ꓔ ꓟ ꓕꓲ ꓟ ꓠꓬ ꓮꓸ ꓫꓵ ꓥ ꓐꓯ ꓔ ꓞꓲ ꓐꓱ ꓕꓲ ꓐꓱ ꓕꓲ ꓟ ꓠꓽ ꓠꓲ ꓞꓳ ꓔ ꓟ ꓛꓲ ꓚ ꓥ ꓫꓵ ꓩꓴ ꓗꓷ ꓟꓽ ꓓ ꓕꓲ ꓟ ꓒꓶꓻ ꓩꓴ ꓟꓽ ꓓ꓿ ꓬꓲ-ꓢꓷ-ꓡꓰ ꓐꓴ ꓠꓬ ꓞꓲ ꓐꓱ ꓕꓲ ꓐꓱ ꓟꓽ ꓔꓲ ꓟꓽ ꓓ ꓫꓵ꓿ ꓬꓲ-ꓢꓷ-ꓡꓰ ꓐꓴ ꓞꓲ ꓐꓱ ꓕꓲ ꓐꓱ ꓟꓽ ꓔꓲ ꓟꓽ ꓓ ꓟ ꓠꓬ ꓮꓸ ꓫꓵ ꓓꓰ ꓥ ꓐꓯ ꓔ ꓒꓴˍ ꓓꓰ ꓟꓽ ꓥ꓾ ꓜꓽ ꓪꓴꓸ ꓡꓳꓸ ꓪꓴˍ ꓓꓰ ꓟꓽ ꓥ ꓟ ꓡ ꓞꓳ ꓖꓶ ꓡ ꓞꓳˍ ꓓꓰ ꓖꓶ ꓟꓽ ꓥ ꓢꓲ ꓦꓬꓼ ꓠꓬꓲ ꓖꓶ ꓦꓬꓼ ꓠꓬꓲ ꓖꓶ ꓫꓵꓽ ꓠꓬꓲ ꓗꓪ ꓕꓲ ꓠꓬꓲ ꓟꓽ ꓠꓽ ꓟꓽ ꓓ꓿ ꓦ ꓐ ꓫꓵꓽ ꓟ ꓗꓪ ꓕꓲ ꓠꓬꓲ ꓠꓽ ꓠ ꓔ ꓫꓵꓽ ꓘꓳꓼ ꓗꓪ ꓕꓲ ꓘꓳꓼ ꓟꓽ ꓠꓽ ꓟꓽ ꓓ꓿ ꓕꓱ ꓦꓬꓼ ꓠꓬꓲ ꓖꓶ ꓔꓲ ꓠ ꓗꓹ ꓟ ꓬꓲ ꓠꓽ ꓦꓬꓼ ꓠꓬꓲ ꓕꓲ ꓙꓵꓹ ꓔꓲ ꓠꓹ ꓐꓱ ꓗꓷ ꓗꓷ ꓫꓬ ꓟꓳ꓿ ꓠꓴ ꓐꓯ ꓦꓬꓼ ꓬꓲ ꓙꓵꓹ ꓕꓲ ꓙꓵꓹ ꓤ ꓟ ꓟꓸ ꓒ ꓬꓲ ꓪꓽ ꓐꓯ ꓗꓷ ꓡꓰ ꓟꓸ ꓟꓲ ꓟ ꓔꓯ ꓚ ꓫꓵ ꓣꓳ ꓐꓯ꓾ ꓮ ꓔꓯ ꓚ ꓫꓵ ꓣꓳ ꓐꓯ ꓐꓯ ꓬꓲ ꓙꓵꓽ ꓟ ꓫꓵ ꓢ ꓡꓰꓳ꓾ ꓬꓲ ꓙꓵꓽ ꓟ ꓫꓵ ꓢ ꓡꓰꓳ꓿ ꓢꓴ ꓠꓽ ꓬꓲ ꓘꓳꓼ ꓔꓲ ꓔꓬ ꓓꓴ ꓟ ꓟꓲꓽ ꓠꓲꓹ ꓟ ꓬꓲꓼ ꓬꓰ ꓮ ꓕꓽ ꓟꓽ ꓢꓷ ꓮꓽ ꓖꓳ ꓟꓽ ꓔꓯ ꓕꓲ ꓘꓳꓼ ꓠꓯꓸꓼ ꓗꓪ ꓫꓵꓻ ꓘꓳ ꓟ ꓗꓪ ꓕꓲ ꓘꓳꓼ ꓠꓽ ꓐꓯ ꓠꓴ ꓮꓸ ꓫꓵ ꓜꓽ ꓐꓯ ꓕꓽ ꓕꓽ ꓙꓽ ꓫꓸ ꓪꓴ-ꓢ ꓠꓴ ꓜ ꓗꓹ ꓦꓲ ꓗꓪ ꓟꓽ ꓗꓴ ꓡꓰ ꓜꓴ꓿ ꓮꓽ ꓠꓱ ꓗꓪ ꓟ ꓢ ꓡ ꓩꓴ ꓟꓵꓽ ꓗꓪ ꓟ ꓟꓴꓽ ꓛꓵꓽ ꓟ ꓧꓪꓽ ꓞꓷꓹ ꓬꓲꓻ ꓪꓴꓻ ꓗꓪ ꓜꓽ ꓓꓴ ꓢ ꓘꓳꓼ ꓓꓯꓹ ꓟ ꓡꓰ ꓐꓰ ꓬꓲ-ꓢꓷ-ꓡꓰ ꓐꓴ ꓔꓯ ꓖꓳ ꓡꓱ ꓖꓶ ꓓꓯꓹ ꓙꓳ꓿ ꓠꓬꓲꓸ ꓠꓬꓲ ꓣꓳ ꓠꓯꓸꓼ ꓗꓪ ꓟꓽ ꓓꓯꓹ ꓟ ꓮꓸ ꓫꓵ ꓪꓴꓸ ꓠꓬꓲ ꓥ ꓕꓲ ꓘꓳꓼ ꓡꓰ ꓟꓽ ꓠꓽ ꓕꓲ ꓠꓬꓲ ꓡꓰ ꓟꓽ ꓠꓽ ꓬꓰ ꓔꓬ ꓟ ꓢꓴ ꓒꓴ ꓕꓲ ꓛꓵꓽ ꓠ ꓗꓷ ꓡꓳ ꓖꓳ ꓟꓲꓽ ꓬꓰ ꓢꓴ ꓐꓴ ꓖꓶ ꓮꓸ ꓫꓵ ꓪꓴꓸ ꓠꓬ ꓪꓴ-ꓢ ꓔꓯ ꓒꓴ ꓔꓲ ꓖꓶ ꓟ ꓡꓰ ꓢꓯꓼ ꓐ꓾ ꓬꓲ ꓙꓵꓻ ꓔꓲ ꓖꓶ ꓟ ꓡꓰ ꓢꓯꓼ ꓐ ꓥ ꓟ ꓥ꓿ ꓦꓬꓼ ꓠꓬꓲ ꓙꓵꓻ ꓔꓲ ꓖꓶ ꓟ ꓡꓰ ꓢꓯꓼ ꓐ ꓔꓬ ꓟ ꓑ ꓦ ꓙꓲ-ꓢꓴ ꓬꓲ ꓖꓳ ꓠꓯꓸ ꓓꓵꓽ ꓠꓯꓸ ꓗꓪ ꓟ ꓑ ꓦ ꓖꓳ ꓟ ꓥꓳ꓿ ꓖꓶ ꓢꓲ ꓥꓪ ꓠꓽ ꓠꓲ ꓒ ꓐꓲ ꓜꓲꓼ ꓜꓲ ꓬꓰ ꓔꓬ ꓙ ꓟꓶ ꓔꓬ ꓠꓯ ꓬꓳ ꓙꓲ-ꓢꓴ ꓥ ꓟ ꓥ ꓬꓳ ꓪꓴ-ꓢ ꓟꓲ ꓬꓲ ꓙꓳ ꓒꓱ ꓪ ꓥꓪ ꓘꓶꓸ ꓢꓯꓼ ꓕꓵꓼ ꓔꓬ ꓙ ꓟ ꓥ꓿ ꓘꓶꓻ ꓫꓵꓽ ꓡꓵ ꓗꓪ ꓟ ꓬꓲ-ꓢꓷ-ꓡꓰ ꓪꓴ-ꓢ ꓑ ꓫꓬꓼ ꓐꓴ ꓔꓯ ꓔꓯ ꓠꓬꓲ ꓕꓽ ꓣꓳ ꓠꓬ ꓬꓲ ꓮꓸ ꓫꓵ ꓡꓯꓼ ꓠꓬꓲ ꓗꓷ ꓜꓽ ꓜꓽ ꓕꓲ ꓟ ꓡꓯꓼ ꓡꓰ ꓟ ꓖꓽ ꓟꓶ ꓢꓲ ꓐꓴ ꓛꓳ ꓠꓹ ꓟ ꓬꓰ ꓠꓹ ꓟ ꓐꓱ ꓮ ꓠꓱ ꓗꓪ ꓟ ꓪꓴ-ꓢ ꓟꓲꓽ ꓬꓰ ꓢꓴ ꓐꓴ ꓔꓲ ꓒ ꓡꓱ ꓬꓲ ꓔꓲ ꓦꓲ ꓟ ꓔꓯ ꓔꓱꓹ ꓠꓬꓲ ꓖꓶ ꓣꓳ ꓠꓽ ꓟ ꓖꓽ ꓟꓶ ꓢꓲ ꓐꓴ ꓪꓴꓸ ꓟ ꓑꓶꓸ ꓓꓴ ꓪꓴ-ꓢ ꓠꓲꓹ ꓟ ꓫꓸ ꓟ ꓥꓳ꓿ ꓣꓳ ꓔꓯ ꓟꓳꓸ ꓗꓪ ꓪꓴ-ꓢ ꓠꓲꓹ ꓟ ꓫꓸ ꓟ ꓥꓳ꓿ ꓕꓲ ꓘꓳ ꓡꓱ ꓔꓴ ꓔꓴ 16 ꓔꓱ 2 ꓝꓲ ꓗꓪ ꓕꓲ ꓐꓱ ꓮꓽ ꓠꓴ ꓪꓽ ꓖꓳ ꓕꓲ ꓝꓲ ꓟ ꓪꓵꓽ ꓠꓬ ꓕꓳ ꓙꓳ ꓢꓴ ꓐꓴ꓿ ꓕꓲ ꓘꓳ ꓡꓱ ꓔꓴ ꓔꓴ 16 ꓔꓱ 2 ꓝꓲ ꓗꓪ ꓕꓲ ꓐꓱ ꓐꓯ ꓠꓬ ꓞꓲ ꓐꓱ ꓕꓲ ꓐꓱ ꓠꓬ ꓘꓶꓻ ꓫꓵꓽ ꓗꓪ ꓟꓽ ꓙꓳ ꓐꓯ ꓢꓴ ꓪꓽ ꓘꓶ ꓙꓳ꓿ ꓬꓲ ꓮꓽ ꓗꓪ ꓙꓳ ꓢꓳ ꓓ ꓢꓲ ꓐꓯ ꓟꓽ ꓢꓷ꓿ ꓕꓲ ꓘꓳ ꓡꓱ ꓔꓴ 16 ꓔꓱ 2 ꓝꓲ ꓗꓪ ꓝꓲ ꓔ ꓥ ꓠꓬ ꓫꓬꓻ ꓗꓷ ꓔ ꓐꓯ ꓥ꓿ ꓥꓪ ꓡ ꓕꓽ ꓕꓲ ꓧꓪꓹ ꓖꓼ ꓟꓽ ꓛꓲ ꓠ ꓝꓲ ꓓꓴ ꓒꓳ-ꓡꓳ ꓠꓲꓹ ꓐꓯ ꓠꓬ ꓠꓴ ꓪꓽ ꓝꓲ ꓔ ꓠ ꓗꓹ ꓟ ꓖꓳ ꓟ ꓠꓬ ꓮꓽ ꓚꓲ ꓐꓲ ꓝꓲ ꓔ ꓕꓲ ꓣꓳ ꓐꓯˍ ꓟ꓿ ꓖꓳ ꓠꓬ ꓠꓱ ꓗꓪ ꓝꓲ ꓔ ꓟ ꓠꓬ ꓮꓸ ꓫꓵ ꓔꓯ ꓐꓯˍ ꓥ ꓣꓳ ꓡꓲ ꓢꓴ ꓥꓳꓽ ꓗꓪ ꓐꓯ ꓕꓽ ꓝꓲ ꓔ ꓥ ꓠꓬ ꓫꓬꓻ ꓗꓷ ꓔ ꓐꓯˍ ꓟ ꓕꓲ ꓟ ꓠꓽ ꓞꓲ ꓐꓱ ꓕꓲ ꓐꓱ ꓟ ꓥꓳ꓿ ꓝꓲ ꓓꓴ ꓒꓳ-ꓡꓳ ꓛꓲ ꓡ ꓕꓯ ꓝꓲ ꓓꓴ ꓒꓳ-ꓡꓳ ꓑꓲ ꓡ ꓕꓯ ꓞꓲ ꓐꓱ ꓕꓲ ꓐꓱ ꓕꓲ ꓟ ꓬꓰ ꓠ ꓗꓹ ꓟ ꓟꓲꓽ ꓟ ꓗꓪ ꓬꓰ ꓠꓹ ꓟ ꓐꓱ ꓟ ꓝꓲ ꓔ꓿ ꓝꓲ ꓓꓴ ꓒꓳ-ꓡꓳ ꓠꓬ ꓘꓴ ꓜꓲ ꓞꓳ ꓔꓶ ꓢꓴ ꓥ ꓫꓵ꓿ ꓶꓼ ꓓꓳ ꓫꓱꓹ ꓓꓳ ꓟꓲꓽ ꓗꓪ ꓘꓴ ꓜꓲ ꓞꓳ ꓔꓶ ꓢꓴ ꓥ ꓑꓳꓸ ꓓꓴ ꓠꓲ ꓘꓴ ꓜꓲ ꓞꓳ ꓫꓵꓼ ꓧꓪ ꓟ ꓗꓪ ꓣꓱꓽ ꓬꓰ ꓠꓹ ꓟ ꓐꓱ ꓟꓸ ꓒ ꓬꓲ ꓫꓵꓼ ꓧꓪ ꓗꓷ ꓠꓹ ꓟ ꓟꓲꓽ ꓡꓳꓸ ꓒ ꓬꓲ ꓫꓵꓼ ꓧꓪ ꓗꓷ ꓠꓹ ꓟ ꓟꓲꓽ ꓗꓪ ꓬꓲ ꓓꓽ ꓟ ꓬꓰ ꓢꓴ ꓝꓲ ꓓꓴ ꓒꓳ-ꓡꓳ ꓥ꓿ ꓮ ꓠꓱ ꓘꓴ ꓜꓲ ꓞꓳ ꓔꓶꓸ ꓟ ꓦꓬꓼ ꓠꓬꓲ ꓗꓪ ꓖꓳ ꓡꓱ ꓠꓬꓲ ꓕꓲ ꓘꓳ ꓡꓱ ꓕꓴ ꓕꓳ 16 ꓔꓱ 2 ꓢꓲ ꓪ ꓡꓰ ꓐꓯ ꓝꓲ ꓬꓲ ꓔ ꓐꓯ ꓖꓳ ꓟ ꓠꓬ ꓞꓲ ꓐꓱ ꓕꓲ ꓐꓱ ꓥ꓿ ꓖꓳ ꓡꓱ ꓥ ꓟꓲ ꓠꓬꓲꓸ ꓦꓬꓼ ꓠꓬꓲ ꓗꓪ ꓞꓲ ꓐꓱ ꓕꓲ ꓐꓱ ꓠꓽ ꓔꓲ ꓟꓽ ꓛꓲ ꓙꓳ ꓖꓳ ꓫꓬ ꓙꓳ ꓠꓬꓲ ꓫꓬ ꓙꓳ ꓟꓸ ꓒ ꓪꓽ ꓘꓶꓸ ꓟꓸ ꓔꓬ ꓐꓯ ꓥꓪ ꓟꓽ ꓒ ꓙꓽ ꓞꓳ ꓛꓳ ꓒꓯꓹ ꓐꓴ ꓠꓴ ꓟꓽ ꓒ ꓙꓽ ꓞꓳ ꓐꓴ ꓘꓶꓻ ꓫꓵꓽ ꓫꓵꓽ ꓗꓪ ꓠꓽ ꓟꓽ ꓙꓳ ꓐꓯ ꓔꓬ꓿ ꓡꓴꓽ ꓘꓹ ꓔꓳ 20 ꓕꓱ 25 ꓝꓲ ꓗꓪ ꓖꓶ ꓬꓰ-ꓢꓴ ꓠꓲ ꓐꓯˍ ꓟ ꓔꓯ ꓪꓴ-ꓢ ꓔꓯꓸ ꓟ ꓠꓽ ꓠꓲ ꓮ ꓡꓲ ꓐꓯ ꓪꓴ-ꓢ ꓔꓯ ꓖꓶ ꓢꓲ-ꓢ ꓔꓯꓸ ꓟ ꓠꓽ ꓢꓲ-ꓢ ꓔꓯ ꓖꓶ ꓪꓴꓸ ꓟ ꓠꓲꓹ ꓡꓳ ꓔꓲ ꓓꓴ ꓔꓯ ꓐꓯ ꓔꓬ ꓟ ꓟꓽ ꓥ ꓠꓬꓲ꓿ ꓡꓴꓽ ꓘꓹ ꓔꓳ 20 ꓕꓱ 25 ꓝꓲ ꓗꓪ ꓟ ꓞꓲ ꓐꓱ ꓕꓲ ꓐꓱ ꓟ ꓔꓯ ꓐꓯ ꓬꓲ ꓪꓴ-ꓢ ꓔꓯꓸ ꓟ ꓪꓴ-ꓢ ꓶꓽ ꓟ ꓐꓯˍ ꓟ ꓖꓳ ꓕꓲ ꓟ ꓠꓽ ꓠꓲ ꓮ ꓠꓱ ꓙꓵꓽ ꓗ ꓦꓬꓼ ꓠꓬꓲ ꓗꓪ ꓪꓴ-ꓢ ꓐꓯ ꓖꓶˍ ꓟ ꓟꓸ ꓖꓶˍ ꓟ ꓞꓲ ꓐꓱ ꓕꓲ ꓐꓱ ꓟꓽ ꓔꓲ ꓟꓽ ꓓ ꓟ ꓖꓳ ꓟ ꓔꓯ ꓐꓯˍ꓿ ꓮ ꓟꓶ ꓠꓬꓲꓽ ꓘꓶꓽ ꓕꓲ ꓘꓶꓽ ꓬꓲ ꓙꓲꓻ ꓮꓽ ꓘꓶꓸ ꓟꓽ ꓙꓳ ꓠꓬꓲ ꓮꓽ ꓡ ꓣꓳ ꓔꓲ ꓙꓲ ꓗꓪ ꓮꓽ ꓡ ꓑꓮꓲ ꓢ ꓟ ꓗꓪ ꓡꓳꓹ ꓠ ꓔ ꓠꓲ ꓦꓲ ꓗꓴ ꓑꓮꓲ ꓕꓱ ꓟ ꓠꓯꓸꓼ ꓗꓪ ꓒꓬꓱꓼ ꓗꓷ ꓟ ꓠꓬꓲꓽ ꓟ ꓕꓲ ꓟ ꓫꓵꓽ ꓥ ꓐꓯ ꓔ ꓬꓲ ꓠꓯ ꓗꓷ ꓡꓰ ꓟ ꓠꓬꓲꓽ ꓟ ꓕꓲ ꓟ ꓠꓬ ꓬꓲ-ꓙꓲ ꓟꓵꓽ ꓗꓪ ꓬꓲ ꓪꓴꓸ ꓪꓴꓸ ꓔꓴˍ ꓟ ꓬꓲ-ꓙꓲ ꓟꓵꓽ ꓗꓪ ꓥꓳ꓿ ꓦꓲ ꓗꓴ ꓑꓮꓲ ꓕꓲ ꓟ ꓬꓲ ꓪꓴꓸ ꓬꓲ-ꓙꓲ ꓟꓵꓽ ꓗꓪ ꓬꓰ ꓕꓱ ꓕꓲ ꓑꓮꓲ ꓬꓰ ꓬꓲ-ꓙꓲ ꓟꓵꓽ ꓗꓪ ꓑꓮꓲ ꓬꓰ ꓗꓷ ꓟ ꓕꓲ ꓑꓮꓲ ꓠꓬ ꓦꓲ ꓘꓴ ꓑꓮꓲ ꓕꓲ ꓕꓲ ꓟ ꓟ ꓥꓳ꓿ ꓠꓲꓹ ꓐꓯ ꓫꓵꓽ ꓑꓮꓲ ꓟ ꓠꓽ ꓠꓲ ꓬꓲ ꓜꓰꓻ ꓟ ꓠꓽ ꓠꓲ ꓘꓶꓻ ꓠꓽ ꓟꓵꓽ ꓗꓪ ꓑꓲ ꓔ ꓑꓲ ꓔ ꓬꓰˍ ꓟ ꓑꓮꓲ ꓟ ꓪꓴ-ꓢ ꓡꓰ ꓖꓶ ꓙ ꓟꓳˍ ꓟ ꓟꓵꓽ ꓗꓪ ꓑꓲ ꓔ ꓮꓸ ꓫꓵ ꓕꓲ ꓟ ꓥ ꓐꓯ ꓔ ꓬꓲ-ꓙꓲ ꓟꓵꓽ ꓗꓪ ꓦꓲ ꓘꓴ ꓑꓮꓲ ꓖꓳ ꓕꓲ ꓠꓬꓲ ꓗꓪ ꓬꓲ ꓪꓴꓸ ꓦꓵꓻ ꓔ ꓟ ꓙꓱꓽ ꓤ ꓡꓰ ꓥꓳ ꓡ ꓞꓳ ꓡꓰ ꓫꓵꓻ ꓟ ꓜꓽ ꓪꓴꓻ ꓙꓲ ꓫꓵꓻ ꓟ ꓦꓲ ꓘꓴ ꓑꓮꓲ ꓖꓳ ꓟ ꓗꓪ ꓖꓳ ꓠꓬꓲ ꓫꓵꓻ ꓟ ꓖꓳ ꓕꓲ ꓟ ꓔꓯ ꓘꓳꓻ ꓙꓰ ꓟ ꓑꓶꓸ ꓓꓴ ꓠꓲ ꓖꓳ ꓕꓲ ꓑꓮꓲ ꓔꓯ ꓡꓰ ꓟꓬ ꓥ ꓐꓯ ꓔ ꓒ-ꓢꓳ-ꓪ ꓦꓲ ꓘꓳꓻ ꓑꓮꓲ ꓦꓲ ꓔꓯ ꓐꓰ ꓘꓳꓻ ꓙꓰ ꓟ ꓪꓴ-ꓢ ꓫꓸ ꓘꓶꓽ ꓔꓴ ꓪꓴ-ꓢ ꓦꓶ ꓠꓲꓹ ꓐꓯ ꓟꓴ ꓘꓳꓻ ꓙꓰ ꓟ ꓖꓳ ꓟ ꓥ꓿ ꓪꓴ-ꓢ ꓦꓶ ꓠꓲꓹ ꓐꓯ ꓟꓴ ꓫꓵꓻ ꓟ ꓖꓳ ꓟ ꓘꓳꓻ ꓙꓰ ꓥ꓿ ꓠꓬꓲꓸ ꓠꓬꓲ ꓘꓴ ꓜꓲ ꓞꓳ ꓔꓯ ꓖꓴ ꓡ ꓕꓽ ꓕꓲ ꓟ ꓪꓴ-ꓢ ꓦꓶꓻ ꓠꓲꓹ ꓐꓯ ꓟꓴ ꓪꓴ-ꓢ ꓢꓲ ꓓꓶ ꓠꓹ ꓟ ꓐꓱ ꓶ ꓠꓬ ꓙꓲ-ꓢꓴ ꓬꓲ ꓖꓳ ꓓꓱ ꓘꓴ ꓜꓲ ꓞꓳ ꓟꓽ ꓐꓯ ꓟꓲ ꓠꓯ ꓞꓳ ꓤ ꓮꓽ ꓙꓵ ꓔꓯ ꓬꓯꓼ ꓠ ꓗꓷ ꓡꓰ ꓟ ꓕꓱ ꓟ ꓠꓽ ꓠꓲ ꓮꓸ ꓫꓵ ꓔꓯ ꓖꓴ ꓥ ꓬꓲ ꓚꓲ ꓘꓶꓽ ꓐꓯ ꓔ ꓘꓳ ꓙꓰ ꓟ ꓕꓱ ꓟ ꓠꓽ ꓮ ꓣꓳ ꓤ ꓫꓵꓽ ꓔꓯ ꓟꓳꓻ ꓕꓯ ꓘꓳ ꓙꓰ ꓟ ꓠꓽ ꓠꓲ ꓬꓰ-ꓢꓴ ꓫꓵꓽ ꓔꓯ ꓟꓳꓻ ꓕꓯ ꓫꓸ ꓘꓶꓽ ꓓꓴ ꓪꓴ-ꓢ ꓦꓶꓻ ꓠꓲꓹ ꓐꓯ ꓟꓴ ꓫꓵꓽ ꓟ ꓕꓱ ꓟ ꓠꓬ ꓠꓴ ꓔꓯ ꓐꓰ ꓘꓳ ꓙꓰ ꓟ ꓖꓳ ꓟ ꓔꓯ ꓖꓴ ꓪ ꓫꓵ꓿ ꓖꓳ ꓠꓬꓲ ꓬꓰ-ꓢꓴ ꓫꓵꓽ ꓟꓽ ꓠꓷꓼ ꓞꓹ ꓢꓴ ꓮ ꓡꓲ ꓕꓲ ꓟ ꓥ ꓟꓲ ꓮ ꓡꓲ ꓕꓲ ꓦꓲ ꓥ ꓟꓲ ꓫꓵꓽ ꓟ ꓗꓪ ꓞꓰꓻ ꓓꓵꓽ ꓡꓰ ꓥꓳ꓿ ꓖꓳ ꓠꓬꓲ ꓞꓳ ꓤ ꓙꓲ ꓠꓬ ꓚꓬꓴ ꓟꓶ ꓐꓯ ꓟꓽ ꓠ ꓟ ꓖꓳ ꓟ ꓥ ꓫꓵ꓿ ꓬꓲ ꓠꓬꓲ ꓣꓳ ꓠꓬ ꓬꓰ-ꓢꓴ ꓫꓵꓽ ꓡꓰ ꓪꓴꓻ ꓔ ꓢꓴ ꓥ ꓫꓵ꓿ ꓣꓳ-ꓟ ꓕꓳ 5 ꓕꓱ 12꓾ 21 ꓝꓲ ꓗꓪ ꓒꓵꓽ ꓒ ꓮꓸ ꓓꓯ ꓗꓪ ꓐꓰ ꓝꓸ ꓩꓴ ꓡ ꓟ ꓪꓴ-ꓢ ꓔꓯ ꓟꓽ ꓠ ꓡꓳꓸ ꓢꓲ ꓕꓽ ꓜꓽ ꓕꓽ ꓬꓰ ꓐꓯˍ ꓟ ꓗꓪ ꓐꓰ ꓜꓽ ꓗꓷ ꓕꓲ ꓠꓬꓲ ꓗꓪ ꓣꓳ ꓫꓵꓻ ꓟ ꓗꓪ ꓞꓰꓻ ꓓꓵꓽ ꓡꓰꓳ꓿ ꓮꓸ ꓓꓯ ꓔꓯ ꓕꓽ ꓜꓽ ꓐꓯ ꓕꓽ ꓫꓵꓻ ꓟ ꓕꓱ ꓟ ꓜꓽ ꓗꓷ ꓕꓲ ꓠꓬꓲ ꓫꓵꓻ ꓥꓳ ꓐꓯˍ ꓟ ꓕꓱ ꓟ ꓕꓲ ꓐꓱ ꓕꓲ ꓫꓵꓽ ꓟꓸ ꓟꓲ ꓒꓶꓽ ꓢꓴ ꓙꓳ ꓐꓷˍ ꓥꓳ ꓥ꓿ ꓣꓳ ꓟꓸ ꓒ ꓐꓴ ꓡꓯꓼ ꓫꓴ ꓖꓶ ꓟꓽ ꓫꓱꓸ ꓡꓯꓽ ꓘꓳˍ ꓫꓬꓼ ꓠꓲ ꓖꓳ ꓡꓱ ꓥ ꓟꓲ ꓥꓪ ꓙꓽ ꓜꓲꓽ ꓟ ꓡꓰ ꓐꓯ ꓠꓽ ꓠꓬꓲ ꓜꓽ ꓗꓷ ꓕꓲ ꓠꓬꓲ ꓗꓪ ꓫꓵꓻ ꓟ ꓕꓱ ꓟ ꓠꓽ ꓦ ꓢꓯꓼ ꓟꓬ ꓦ ꓖꓳ ꓓꓱ ꓫꓵꓻ ꓟ ꓖꓳ ꓟ ꓣꓳ ꓔꓯ ꓐꓰ ꓗꓷ ꓬꓰ ꓟ ꓥꓪ ꓫꓵ꓿ ꓖꓳ ꓠꓬꓲ ꓦ ꓢꓯꓼ ꓟꓬ ꓦ ꓖꓳ ꓓꓱ ꓕꓱ ꓕꓲ ꓟ ꓫꓵꓻ ꓪꓴ-ꓢ ꓐꓰ ꓙ ꓧꓳ ꓟ ꓠꓽ ꓡꓰꓳ꓿ ꓜꓽ ꓗꓷ ꓕꓲ ꓠꓬꓲ ꓫꓵꓻ ꓥꓳ ꓡꓯ ꓫꓵꓻ ꓫꓸ ꓔꓳ ꓗꓳ ꓡꓳ꓿ ꓪꓴ-ꓢ ꓔꓯ ꓙꓳ ꓡꓳ꓿ ꓪꓴ-ꓢ ꓐꓰ ꓕꓲ ꓞꓹ ꓟ ꓠꓽ ꓬꓲ ꓠꓬꓲ ꓣꓳ ꓥ ꓟꓲ ꓛꓬꓻ ꓡꓰ ꓥꓳ ꓡꓰ ꓓꓴ ꓙꓳ ꓕꓽ ꓫꓸ ꓔꓳ ꓗꓴˍ ꓟ ꓙꓳ ꓗꓴˍ ꓟ ꓕꓱ ꓟ ꓙꓳ ꓡ ꓟ ꓠꓽ ꓠꓲ ꓪꓴ-ꓢ ꓦ ꓣꓳ ꓠꓯꓸꓼ ꓗꓪ ꓔꓬ ꓟ ꓗꓪ ꓐꓰ ꓣꓳ ꓔꓯ ꓬꓲ ꓠꓬꓲ ꓖꓶˍ ꓟ ꓐꓰ ꓡꓱ ꓔꓴ ꓧꓪꓸ ꓛꓲ ꓖꓶˍ ꓟ ꓖꓳ ꓟ ꓥ ꓫꓵ꓿ ꓖꓳ ꓡꓱ ꓥ ꓟꓲ ꓬꓰ-ꓢꓴ ꓙꓲ-ꓢꓴ ꓗꓸ ꓠꓲꓹ ꓟ ꓮꓸ ꓓꓯ ꓐꓯˍ ꓣꓳ ꓟ ꓕꓳ ꓗꓪ ꓡꓳꓹ ꓬꓰˍ ꓟ ꓮꓸ ꓓꓯ ꓗꓪ ꓐꓰ ꓣꓳ ꓔꓯ ꓢꓯꓸ ꓟ ꓢꓯꓼ ꓟꓬ ꓖꓳ ꓕꓲ ꓟ ꓫꓵꓻ ꓟ ꓦ ꓢꓯꓼ ꓟꓬ ꓔꓯ ꓕꓲ ꓒ ꓝꓸ ꓖꓶ ꓡꓳ꓿ ꓝꓸ ꓖꓶ ꓡ ꓟ ꓑꓶꓸ ꓓꓴ ꓠꓬꓲ ꓣꓳ ꓠꓬ ꓢꓯꓼ ꓟꓬ ꓙꓳ ꓢꓴ ꓬꓰ-ꓢꓴ ꓗꓪ ꓐꓰ ꓒꓬꓱꓼ ꓡ ꓟ ꓥ ꓫꓵ꓿ ꓖꓳ ꓡꓱ ꓐꓯ ꓠꓬ ꓪꓴ-ꓢ ꓦꓶꓻ ꓠꓲꓹ ꓫꓵꓻ ꓟ ꓠꓬ ꓬꓰ-ꓢꓴ ꓬꓲ ꓫꓵꓽ ꓗꓪ ꓐꓰ ꓣꓳ ꓕꓯꓽ ꓢꓲ ꓗꓪ ꓘꓳ ꓙꓰ ꓪ꓿ ꓮꓸ ꓓꓯ ꓠꓬ ꓖꓳ ꓡꓱ ꓦ ꓪꓴ-ꓢ ꓐꓰ ꓙꓻ ꓡꓯꓽ ꓘꓳ ꓟ ꓟꓶꓽ ꓬꓰ ꓥ ꓟꓲ ꓫꓵꓻ ꓥ ꓟꓲ ꓗꓸ ꓠꓯꓸ ꓬꓲ ꓧꓪꓽ ꓖꓳ ꓓꓱ ꓠꓬ 930 ꓘꓳꓼ ꓡꓰ ꓢꓯꓸ ꓔꓬ ꓢꓲ ꓠꓬ ꓪꓴꓸ ꓕꓲ ꓠꓬꓲ ꓗꓪ ꓔꓲ ꓟꓽ ꓫꓵ ꓔꓬꓳ꓿ 930 ꓘꓳꓼ ꓢꓯꓸ ꓔꓬ ꓗꓷ꓿ ꓖꓳ ꓠꓬꓲ ꓤ ꓗꓷ ꓕꓲ ꓠꓬꓲ ꓫꓵꓻ ꓥꓳ ꓖꓶˍ ꓟ ꓕꓱ ꓟ ꓠꓽ ꓠꓲ ꓕꓲ ꓦ ꓢꓯꓼ ꓟꓬ ꓖꓳ ꓓꓱ ꓪꓴ-ꓢ ꓔꓯ ꓐꓰ ꓗꓷ ꓡꓰˍ ꓟ ꓶꓻ ꓡꓰˍ ꓟ ꓖꓳ ꓟ ꓥ ꓫꓵꓻˍ ꓟ ꓖꓳ ꓟ ꓠꓬꓲ ꓙꓱꓽ ꓔ ꓟ ꓖꓳ ꓓꓱ ꓕꓱ ꓟ ꓫꓵꓻˍ ꓟ ꓠꓬꓲ ꓟ ꓥ꓿ ꓖꓳ ꓡꓱ ꓠꓬꓲ ꓪꓴ-ꓢ ꓔꓯ ꓐꓰ ꓗꓷ ꓶꓻ ꓡꓰˍ ꓟ ꓢꓯꓼ ꓟꓬ ꓕꓱ ꓕꓲ ꓟ ꓪꓴ-ꓢ ꓔꓯ ꓐꓰ ꓗꓷ ꓶꓻ ꓡꓰ ꓕꓯ ꓪꓴ-ꓢ ꓐꓰ ꓙꓻ ꓡꓯꓽ ꓘꓳ ꓟꓽ ꓐ ꓡ꓿ ꓠꓬꓲꓸ ꓠꓬꓲ ꓣꓳ ꓥ ꓟꓲ ꓪꓴ-ꓢ ꓔꓯ ꓐꓰ ꓶꓼ ꓤ ꓗꓷ ꓡꓰ ꓥꓳ ꓐꓯ ꓠꓬ ꓪꓴ-ꓢ ꓐꓰ ꓙꓻ ꓡꓯꓽ ꓘꓳ ꓠꓹ ꓟ ꓐꓯꓳ ꓠꓬ ꓮꓸ ꓓꓯꓽ ꓡꓰ ꓐꓰ ꓗꓷ ꓡꓰˍ ꓥꓳ꓿ ꓖꓳ ꓟ ꓔꓯ ꓖꓳ ꓓꓳ ꓟ ꓥ ꓪ꓿ ꓣꓳ-ꓟ ꯊꓳ 5 ꓕꓱ 12꓾ 11 ꓗꓪ ꓐꓯ ꓔ ꓓꓴ ꓟ ꓥ ꓪ꓿ ꓮ ꓟꓶ ꓢ ꓘꓶꓽ ꓕꓲ ꓗꓪ ꓦꓲ ꓘꓴ ꓑꓮꓲ ꓗꓪ ꓟ ꓮ ꓣꓳ ꓤ꓾ ꓮ ꓣꓳ ꓤ ꓕꓲ ꓟ ꓢꓰꓽ ꓟ ꓬꓲ ꓙ ꓖꓴ ꓣꓳ ꓮꓽ ꓘꓶꓸ ꓢꓷꓸ ꓠꓬꓲ ꓟꓽ ꓐꓯ ꓕꓲꓳ꓿ ꓬꓲ ꓐꓽ ꓬꓲ ꓚꓱꓹ ꓟꓽ ꓙꓳ ꓟ ꓮ ꓣꓳ ꓤ ꓕꓲ ꓕꓲ ꓟ ꓠꓽ ꓢ ꓘꓶꓽ ꓕꓲ ꓘꓶꓽ ꓗꓪ ꓬꓳ-ꓦ ꓔꓳ 1 ꓕꓱ 29 ꓝꓲ ꓗꓪ ꓡꓰ ꓐꓯ꓾ ꓣꓳ ꓔꓯ ꓟꓳꓸ ꓗꓪ ꓐꓯ ꓡ ꓕꓽ꓾ ꓬꓰ-ꓢꓴ ꓔꓯ ꓟꓳꓸ ꓐꓯ ꓡ ꓕꓽ꓿ ꓦꓲ ꓘꓴ ꓑꓮꓲ ꓗꓪ ꓟ ꓮ ꓣꓳ ꓤ ꓕꓱ ꓟ ꓠꓬ ꓣꓳ ꓘꓶꓽ ꓫꓵꓽ ꓫꓵꓽ ꓗꓪ ꓮ ꓣꓳ ꓤ ꓬꓳ-ꓦ ꓔꓳ 1 ꓕꓱ 29 ꓝꓲ ꓗꓪ ꓪꓴ-ꓢ ꓬꓲ ꓮ ꓣꓳ ꓤ ꓟꓲ ꓠꓯ ꓗꓪ ꓟ ꓝꓴꓲ ꓣꓴ ꓦ ꓗꓷ ꓢꓴ ꓐꓯ꓿ ꓮꓽ ꓠꓱ ꓗꓪ ꓟ ꓮ ꓣꓳ ꓤ ꓠꓬ ꓝꓴꓲ ꓑꓲ ꓢꓴ ꓥ ꓫꓵ꓿ ꓮꓽ ꓠꓱ ꓗꓪ ꓟ ꓮ ꓣꓳ ꓤ ꓠꓬ ꓝꓴꓲ ꓑꓲ ꓔ꓿ ꓬꓳ ꓢꓳ ꓖꓴ ꓟ ꓔ ꓝꓴꓲ ꓶꓻ ꓟꓯꓻ ꓙ ꓢꓴ ꓠꓬꓲꓽ ꓟ ꓠꓬ ꓕꓲ ꓟ ꓠꓽ ꓠꓲ ꓫꓵꓻ ꓟ ꓕꓲ ꓟ ꓠꓽ ꓠꓲ ꓬꓲ ꓔꓯ ꓙꓱꓽ ꓗꓷ ꓢꓲ ꓠꓲ ꓗꓪ ꓡꓲ ꓛꓲ ꓟꓵꓽ ꓗꓪ ꓖꓼ ꓦ ꓗꓷ ꓢꓲ ꓠꓲ ꓡꓲ ꓛꓲ ꓟꓵꓽ ꓖꓳ ꓕꓲ ꓟ ꓗꓪ ꓠꓽ ꓗꓷ ꓔ ꓟ ꓖꓳ ꓟ ꓠꓽ ꓮ ꓡꓲ ꓟ ꓡꓰ ꓠꓲ ꓢꓰꓼ ꓤ ꓟꓽ ꓓ꓿ ꓝꓴꓲ ꓶꓻ ꓟꓯꓻ ꓢꓴ ꓕꓲ ꓟ ꓙꓳ ꓙꓱꓽ ꓤ ꓮꓸ ꓠꓬꓲꓽ ꓥ ꓡꓰ ꓥ꓿ ꓖꓳ ꓡꓱ ꓠꓬꓲ ꓬꓲ-ꓢꓷ-ꓡꓰ ꓐꓴ ꓔꓯ ꓠꓬ ꓝꓴꓲ ꓠꓬ ꓣꓴ ꓦ ꓗꓷ ꓟꓽ ꓐ ꓡ ꓑꓲꓸ ꓔ ꓟ ꓥ ꓙꓳ꓿ ꓬꓲ-ꓢꓷ-ꓡꓰ ꓐꓴ ꓐꓱ ꓠꓬ ꓝꓴꓲ ꓠꓬ ꓮ ꓣꓳ ꓤ ꓕꓲ ꓕꓲ ꓟ ꓠꓬ ꓑꓲꓸ ꓔ ꓟ ꓥ ꓙꓳ꓿ ꓬꓲ ꓪꓽ ꓝꓴꓲ ꓔꓯ ꓣꓴ ꓦ ꓗꓷ ꓟꓽ ꓐ ꓡ ꓐꓯ꓿ ꓖꓳ ꓡꓱ ꓟꓲ ꓬꓳ-ꓦ ꓔꓳ 1 ꓕꓱ 29 ꓝꓲ ꓗꓪ ꓟ ꓮ ꓣꓳ ꓤ ꓠꓬ ꓝꓴꓲ ꓔꓯ ꓣꓴ ꓦ ꓗꓷ ꓢꓴ ꓥ ꓐꓯ꓿ ꓝꓴꓲ ꓔꓯ ꓣꓴ ꓦ ꓗꓷ ꓢꓴ꓿ ꓖꓳ ꓠꓬꓲ ꓣꓳ ꓝꓴꓲ ꓮꓽ ꓙꓵ ꓠꓬ ꓬꓰ-ꓢꓴ ꓗꓪ ꓐꓰ ꓣꓴ ꓦ ꓗꓷꓳ꓿ ꓮ ꓟ ꓑꓶꓸ ꓓꓴ ꓪꓴ-ꓢ ꓦꓶ ꓠꓬꓲ ꓐꓯ ꓟꓴ ꓟꓽ ꓬꓲꓼ ꓡ ꓐꓯˍ ꓟ꓿ ꓮ ꓟꓶ ꓡꓲ ꓘꓶꓽ ꓕꓲ ꓘꓶꓽ ꓬꓲ ꓐꓽ ꓬꓲ ꓠꓻ ꓟꓽ ꓙꓳˍ ꓟ ꓮ ꓣꓳ ꓤ ꓐꓱ ꓡꓯ ꓥ꓿ ꓢꓲ ꓔ ꓟ ꓮ ꓣꓳ ꓤ ꓕꓲ ꓘꓹ ꓥ꓿ ꓪꓴꓸ ꓟ ꓠꓴ ꓪꓽ ꓟꓽ ꓙꓽ ꓖꓶ ꓟꓽ ꓓ ꓐꓱ ꓡꓯ ꓠꓬꓲ ꓗꓴ ꓑꓮꓲ ꓗꓪ꓿ ꓦꓲ-ꓐꓱ-ꓣꓴ ཐོ 1 ꓕꓱ 2 ꓝꓲ ꓗꓪ ꓡꓰ ꓐꓯ ꓪꓴꓸ ꓟ ꓔꓯ ꓟꓳꓸ ꓬꓲ ꓐꓽ ꓬꓲ ꓠꓹ ꓟ ꓙꓳˍ ꓟ ꓮ ꓣꓳ ꓤ ꓢꓲ ꓔ ꓟ ꓮ ꓣꓳ ꓤ ꓕꓲ ꓘꓹ ꓢꓰꓼ ꓠ ꓗꓹ ꓥ ꓐꓯˍ ꓟ ꓦꓲ ꓘꓴ ꓑꓮꓲ ꓗꓪ ꓢꓰꓼ ꓟ ꓔꓯ ꓟ ꓠꓬ ꓦꓲ-ꓐꓱ-ꓣꓴ ꓕꓳ 1 ꓕꓱ 2 ꓝꓲ ꓗꓪ ꓥꓪ ꓔꓯ ꓗꓪ ꓐꓳ ꓠꓬꓲ ꓟ ꓟꓳ꓿ ꓠꓴ ꓪꓽ ꓔꓯ ꓕꓲ ꓡꓬ ꓐꓯ ꓩꓴ ꓡ ꓥ꓿ ꓦꓲ-ꓐꓱ-ꓣꓴ ꓕꓳ 1 ꓕꓱ 2 ꓝꓲ 5 ꓕꓱ 1 ꓝꓲ ꓗꓪ ꓐꓰ 10 ꓝꓲ ꓗꓪ ꓛꓲ ꓥꓳ꓿ ꓬꓰ-ꓢꓴ ꓔꓯ ꓕꓲ ꓣꓳ ꓠꓬ ꓪꓴ-ꓢ ꓡꓰ ꓢꓲ ꓚꓰꓸ ꓔ ꓟ ꓥ ꓢꓲ ꓮꓸ ꓓꓲꓽ ꓒꓵꓽˍ ꓟ ꓐꓰ ꓜꓳꓽ ꓓꓰˍ ꓟ ꓮꓽ ꓙꓵ ꓟ ꓕꓯꓽ ꓢꓲ ꓗꓪ ꓓꓳꓹ ꓟꓴ ꓒꓵꓽ ꓢꓴ ꓝꓮꓲ ꓠꓬ ꓬꓰ-ꓢꓴ ꓠꓬ ꓝꓴꓲ ꓮꓸ ꓔꓲꓸˍ ꓟꓲ ꓟꓽ ꓙꓳ ꓢꓴ ꓐꓯˍ ꓥ꓿ ꓬꓰ-ꓢꓴ ꓔꓯ ꓢꓰꓼ ꓢꓴ ꓟꓽ ꓦ ꓡꓱ ꓒ ꓟ ꓒꓲ-ꓡ ꓧꓪ ꓛꓲ꓿ ꓒꓲ-ꓡ ꓥ ꓟꓲ ꓕꓱ ꓟ ꓔꓯ ꓥꓪ ꓝꓴꓲ ꓧꓪ ꓠꓬꓲ ꓮꓸ ꓫꓵ ꓕꓲ ꓟꓯꓹ ꓧꓪ ꓟꓴ ꓪ ꓠꓴ ꓪꓽ ꓜꓴ꓿ ꓠꓴ ꓪꓽ ꓜꓴ ꓥ ꓢꓰꓼ ꓟꓽ ꓑꓶꓸ ꓕꓱ ꓟ ꓫꓵꓻ ꓠꓽ ꓟ ꓥ ꓐꓯ ꓞꓷꓹ ꓟꓽ ꓑꓶꓸ ꓔ ꓟ ꓟꓯꓼ ꓠꓲ ꓢꓲ ꓒꓽ ꓓꓽ ꓟ ꓡꓰ ꓕꓲ ꓐꓯ ꓠꓬ ꓬꓲ ꓔꓯ ꓥꓪ ꓧꓪ ꓟꓲ ꓠꓬꓲ ꓗꓷ ꓮꓸ ꓫꓵ ꓝꓴꓲ ꓡꓰ ꓧꓪ ꓟꓽ ꓟꓳꓻ ꓖꓳ ꓡꓯ꓿ ꓖꓳ ꓟ ꓥ ꓪ ꓘꓶꓽ ꓫꓵꓽ ꓡꓱ ꓗꓪ ꓟ ꓮ ꓣꓳ ꓤ ꓬꓲ ꓐꓽ ꓬꓲ ꓠꓹ ꓟ ꓙꓳ ꓢꓴ ꓖꓳ ꓟ ꓠꓬ ꓬꓰ-ꓢꓴ ꓔꓯ ꓖꓴ ꓓꓰꓽ ꓓꓴ ꓟ ꓥꓳ꓿ ꓬꓲ ꓪꓴꓸ ꓦꓲ ꓗꓴ ꓑꓮꓲ ꓠꓯꓸ ꓗꓪ ꓥꓪ ꓘꓶꓻ ꓕꓲ ꓘꓶꓻ ꓗꓪ ꓬꓲ ꓪꓽ ꓦꓲ ꓘꓴ ꓑꓮꓲ ꓗꓪ ꓢꓰꓼ ꓔꓲ ꓓꓴ ꓕꓲ ꓠꓬ ꓮꓸ ꓫꓵ ꓥ ꓐꓯ ꓔ ꓮꓽ ꓢꓳ ꓮ ꓣꓳ ꓤ ꓖꓳ ꓟ ꓥꓳ꓿ 1 ꓘꓳ-ꓡꓲ-ꓕꓳ ꓕꓳ 5 ꓕꓱ 7 ꓝꓲ ꓗꓪ ꓘꓴ ꓜꓲ ꓞꓳ ꓦꓲ ꓗꓴ ꓑꓮꓲ ꓠꓬ ꓙꓲ-ꓢꓴ ꓔꓯ ꓢꓰꓼ ꓔꓲ ꓗꓷꓳ꓿ 1 ꓘꓳ-ꓡꓲ-ꓕꓳ ꓕꓳ 5 ꓕꓱ 7 ꓝꓲ ꓗꓪ ꓕꓲ ꓣꓳ ꓵ ꓠꓬꓲ ꓠꓬ ꓞꓲ ꓫꓬ ꓔꓳ ꓙꓳ ꓢꓴ ꓐꓴ ꓬꓰ-ꓢꓴ ꓙꓲ-ꓢꓴ ꓥ ꓟꓲ ꓦꓲ ꓘꓴ ꓑꓮꓲ ꓕꓲ ꓟ ꓗꓪ ꓫꓵꓻ ꓫꓵꓽ ꓥ ꓪ꓿ 1 ꓘꓳ-ꓡꓲ-ꓕꓳ ꓕꓳ 5 ꓕꓱ 7 ꓝꓲ ꓗꓪ ꓮ ꓟ ꓟꓳ ꓮ ꓟ ꓟꓳ ꓐꓯ ꓕꓲ ꓠꓬꓲ ꓟ ꓞꓹ ꓞꓹ ꓕꓲ ꓟ ꓐꓴ ꓡꓯ ꓟ ꓐ ꓪ ꓟ ꓟꓳ ꓟ ꓪꓴ ꓙ ꓠꓬꓲ ꓢ ꓪꓽ ꓮ ꓟ ꓟꓳ꓿ ꓣꓳ ꓠꓬ ꓬꓲ ꓫꓵꓼ ꓒꓬꓱꓼ ꓡꓳ꓿ ꓣꓳ ꓦꓲ ꓘꓴ ꓑꓮꓲ ꓗꓪ ꓢꓰꓼ ꓔꓲ ꓗꓷ ꓟ ꓮ ꓣꓳ ꓤ ꓙꓲ-ꓢꓴ ꓬꓰ-ꓢꓴ ꓥ꓿ ꓖꓳ ꓠꓬꓲ ꓬꓲ-ꓢꓷ-ꓡꓰ ꓐꓴ 14 ꓠꓬꓲ ꓗꓪ 14 ꓠꓬꓲ ꓗꓪ ꓢꓰꓼ ꓔꓲ ꓗꓷ ꓟ ꓮ ꓣꓳ ꓤ ꓕꓲ ꓟ ꓠꓬ ꓣꓳ ꓐꓱ ꓬꓰ-ꓢꓴ ꓖꓳ ꓕꓲ ꓣꓳ ꓥ ꓢꓲ ꓠꓬꓲ ꓬꓰ-ꓢꓴ ꓠꓬ ꓦꓲ ꓘꓴ ꓑꓮꓲ ꓗꓪ ꓫꓵꓽ ꓡ ꓟ ꓫꓵꓻ ꓟ ꓥꓳ꓿ ꓣꓳ ꓐꓱ ꓶ ꓢꓰꓼ ꓔꓲ ꓗꓷ ꓬꓰ-ꓢꓴ ꓢꓲ ꓡꓲ ꓖꓳ ꓠꓬꓲ ꓠꓴ ꓪꓽ ꓕꓳ ꓶ ꓗꓪ ꓜꓰꓻ ꓠꓬꓲ ꓛꓳ ꓦꓲ ꓗꓴ ꓑꓮꓲ ꓟꓽ ꓛꓲ ꓟꓲꓸ ꓕꓯ ꓗꓪ ꓬꓰ-ꓢꓴ ꓔꓯ ꓬꓰ-ꓢꓴ ꓔꓯ ꓐꓯˍ ꓟ ꓬꓰ-ꓢꓴ ꓠꓬ ꓖꓷ-ꓢꓷ-ꓟ-ꓠꓲ ꓐꓱ ꓗꓪ ꓪꓽ ꓘꓴˍ ꓟ ꓡꓰ ꓕꓲ ꓠꓬꓲ ꓥ ꓟ ꓚꓲ ꓢꓲ ꓫꓬ ꓔꓳ ꓪ ꓣꓳ ꓔꓯ ꓗꓸ ꓗꓸ ꓐꓯ ꓖꓶ ꓓ꓿ ꓬꓰ-ꓢꓴ ꓠꓬ ꓦꓲ ꓗꓴ ꓑꓮꓲ ꓬꓲ-ꓢꓷ-ꓡꓰ ꓐꓴ ꓑꓮꓲ ꓬꓰˍ ꓟ ꓖꓳ ꓕꓲ ꓠꓬꓲ ꓗꓪ ꓮ ꓣꓳ ꓤ ꓢꓰꓽ ꓔꓲˍ ꓟ ꓦꓬꓼ ꓠꓬꓲ ꓔꓯ ꓜꓯꓻ ꓜꓳꓽ ꓡꓰ ꓤ꓿ ꓖꓳ ꓠꓬꓲ ꓬꓰ-ꓢꓴ ꓠꓬ ꓙꓵꓽ ꓗ ꓔꓯ ꓒꓬꓹ ꓗꓷ ꓠꓽ ꓟ ꓡ ꓟ ꓟꓽ ꓥ꓿ ꓙꓵꓽ ꓗ ꓔꓯ ꓮ ꓡꓲ ꓐꓯ ꓐꓲ ꓡꓰ ꓝꓲ ꓠꓽ ꓟ ꓥ꓿ ꓘꓶꓽ ꓫꓵꓽ ꓡꓱ ꓕꓳ ꓶ ꓔꓯ ꓒꓬꓹ ꓗꓷ ꓠꓽ ꓟ ꓡ ꓟ ꓟꓽ ꓥ꓿ ꓣꓳ ꓔꓯ ꓪꓸ ꓪꓸ ꓘꓶꓽ ꓫꓵꓽ ꓡꓱ ꓕꓳ ꓶ ꓠꓬ ꓮꓽ ꓘꓶꓸ ꓟꓽ ꓣꓳ ꓛꓲ ꓘꓶꓽ ꓫꓵꓽ ꓫꓵꓽ ꓢꓲ ꓣꓳ ꓛꓲ ꓟꓽ ꓥ ꓙꓳ꓿ ꓠꓴ ꓮꓸ ꓟ ꓟꓽ ꓔꓬ ꓠꓬ ꓠꓴ ꓔꓬ ꓟꓽ ꓠꓽ ꓙꓳ꓿ ꓖꓳ ꓟ ꓡꓰ ꓐꓰ ꓖꓳ ꓠꓬꓲ ꓘꓶꓽ ꓫꓵꓽ ꓡꓱ ꓗꓪ ꓟ ꓮꓽ ꓙꓵ ꓠꓬ ꓘꓶꓽ ꓫꓵꓽ ꓫꓵꓽ ꓔꓯ ꓦꓵꓻ ꓓꓳ ꓡ ꓟ ꓥ ꓢꓲ ꓬꓰ-ꓢꓴ ꓬꓲ ꓗꓷ ꓟ ꓙꓰ ꓥ ꓟꓲ ꓘꓶꓽ ꓫꓵꓽ ꓡꓱ ꓗꓪ ꓟꓷꓽ ꓠꓷꓹ ꓝꓸ ꓘꓶꓽ ꓮꓽ ꓙꓵ ꓔꓯ ꓜꓯꓻ ꓜꓳꓽ ꓡꓰ ꓝꓲ ꓟ ꓥ꓿ ꓖꓳ ꓟ ꓥ ꓪ ꓬꓲ ꓤ ꓤ ꓐꓴ꓿ ꓮ ꓡꓲ ꓥꓳ ꓐꓯ ꓠꓽ ꓠꓲ ꓣꓳ ꓛꓳ ꓘꓶꓽ ꓕꓲ ꓘꓶꓽ ꓗꓪ ꓖꓲ ꓢ ꓠꓲ ꓮꓽ ꓘꓶꓸ ꓙꓲ ꓟꓽ ꓙꓳ ꓫꓬ ꓠꓲ ꓛꓳ ꓘꓶꓽ ꓕꓲ ꓘꓶꓽ ꓗꓪ ꓠꓽ ꓠꓲ ꓦꓲ ꓗꓴ ꓑꓮꓲ ꓗꓪ ꓫꓬ ꓥ ꓐꓯ ꓓ꓿ ꓮ ꓣꓳ ꓤ ꓬꓲ ꓫꓵꓽ ꓕꓲ ꓟ ꓠꓽ ꓠꓲ ꓦꓲ ꓗꓴ ꓑꓮꓲ ꓗꓪ ꓡꓲ ꓐꓷ ꓥ ꓐꓯ ꓓ꓿ ꓟꓽ ꓧꓳꓸ ꓩꓴ ꓐꓷ ꓦꓲ ꓟ ꓔꓯ ꓟꓬ ꓗꓷ ꓐꓷ ꓦꓲ ꓟ ꓔꓯ ꓕꓱ ꓦꓲ ꓗꓹ ꓘꓶꓽ ꓗꓪ ꓟꓲ ꓐꓷ ꓥꓪ ꓓꓵꓽ ꓙꓽ ꓠꓬ ꓣꓳ ꓓꓵꓽ ꓙꓽ ꓠꓬ ꓮꓸ ꓫꓵ ꓟꓲ ꓛꓲ ꓥ꓿ ꓫꓵꓽ ꓠꓽ ꓦꓲ ꓓꓵꓽ ꓗꓹ ꓘꓶꓽ ꓟꓲ ꓛꓲ ꓐꓯ ꓓ꓿ ꓪꓴ-ꓢ ꓠꓲ ꓪꓴꓸ ꓡꓰ ꓔꓲ ꓟꓲ ꓝꓲ ꓐꓴ ꓟꓲ ꓠ ꓗꓹ ꓓꓰ ꓐꓯ ꓐ꓿ ꓓꓵꓽ ꓙ ꓠꓬꓲ ꓕꓽ ꓪꓴ-ꓢ ꓠꓽ ꓜꓲ ꓜꓲ ꓟꓳ ꓟꓳ ꓓꓰ ꓙ ꓓꓵꓽ ꓙ ꓢꓴ ꓥ ꓐꓴ ꓐꓯ ꓟ ꓠꓲ ꓟꓳ꓿ ꓦꓲ ꓗꓹ ꓘꓶꓽ ꓟ ꓠꓬꓲ ꓗꓷ ꓛꓲ ꓠꓬꓲ ꓗꓪ ꓟꓲ ꓐꓯ ꓠꓲ ꓠꓴ ꓗꓹ ꓘꓶꓽ ꓒꓲꓼ ꓟ ꓪꓴꓸ ꓓꓵ ꓬꓲ ꓔꓯ ꓗꓹ ꓘꓶꓽ ꓘꓴ ꓟ ꓔꓯ ꓮ ꓐꓴ ꓗꓪ ꓕꓲ ꓒ ꓟꓲ ꓟꓽ ꓛꓵ ꓡꓯ ꓥ꓿ ꓠꓴ ꓪꓴ-ꓢ ꓠꓽ ꓬꓲ ꓐ ꓡꓳ ꓫꓬ ꓠꓲ ꓑꓮꓲ ꓗꓪ ꓮ ꓣꓳ ꓤ ꓢꓰꓽ ꓗꓷ ꓔ ꓖꓴ ꓡꓯ ꓥꓳ ꓡꓯ ꓖꓴ ꓡꓰ ꓐꓯ ꓡ ꓟꓽ ꓥ ꓟ ꓫꓵꓽ ꓕꓲ ꓟ ꓔꓯ ꓡꓳꓸ ꓟꓳꓻ ꓠꓽ ꓟ ꓐꓱ ꓟꓲ ꓠ ꓗꓹ ꓫꓬ ꓪ꓿ ꓟꓴꓽ ꓗꓪ ꓝꓲ ꓓꓴ ꓟ ꓐꓬꓱ ꓩꓴ ꓡ ꓔꓯ ꓡ ꓔꓯ ꓫꓵꓽ ꓟꓲ ꓔ ꓟ ꓦꓲ ꓮꓽ ꓙꓵ ꓗꓪ ꓟꓽ ꓓꓵꓽ ꓡ ꓪ ꓟ꓿ ꓪꓴ-ꓢ ꓬꓲ ꓦꓶꓻ ꓠꓲꓹ ꓐꓯ ꓟꓴ ꓓꓰ ꓟꓽ ꓫꓵꓽ ꓟ ꓓꓰ ꓟꓽ ꓖꓳ ꓗꓪ ꓟꓽ ꓬꓲ ꓡ꓿ ꓘꓶꓸ ꓓꓵꓽ ꓙ ꓟꓶ ꓓꓰ ꓟ ꓠꓬꓲꓸ ꓠꓬꓲ ꓖꓳ ꓡꓱ ꓠꓬꓲ ꓣꓳ ꓮ ꓡꓲ ꓕꓲ ꓣꓳ ꓥ ꓟꓬ ꓢꓳ ꓥꓪ ꓪꓴꓸ ꓐꓯ ꓖꓳ ꓫꓵꓽ ꓕꓲ ꓟ ꓬꓰ-ꓢꓴ ꓫꓵꓽ ꓗꓪ ꓐꓰ ꓣꓳ ꓫꓴꓹ ꓣꓴ ꓔ ꓟ ꓑꓶꓸ ꓓꓴ ꓮꓽ ꓘꓶꓸ ꓒꓵꓽ ꓟ ꓖꓳ ꓟ ꓥꓳ꓿ ꓬꓰ-ꓢꓴ ꓫꓵꓽ ꓗꓪ ꓐꓰ ꓫꓴꓹ ꓣꓴ ꓔ ꓟ ꓖꓳ ꓠꓬꓲ ꓕꓲ ꓒꓲ-ꓕꓲ ꓕꓳ ꓕꓲ ꓕꓱ ꓞꓲ ꓦꓰꓼ ꓝꓲ ꓗꓪ ꓐꓯ ꓠꓴ ꓪꓽ ꓔꓯ ꓫꓴꓹ ꓣꓴ ꓓꓳ ꓡ ꓟ ꓫꓵꓻˍ ꓟ ꓪꓴ-ꓢ ꓦꓶꓻ ꓠꓲꓹ ꓐꓯ ꓟꓴ ꓗꓪ ꓐꓰ ꓫꓴꓹ ꓣꓳ ꓓꓳ ꓡ ꓟ ꓒꓵꓽ ꓓꓵ ꓟ ꓠꓽ ꓬꓲ ꓒꓵꓽ ꓓꓵ ꓟ ꓠꓽ ꓒꓴ ꓫꓵꓻ ꓟꓽ ꓥ ꓟ ꓮ ꓕꓲ ꓮꓸ ꓫꓵ ꓥ ꓐꓯˍ ꓙꓲ-ꓢꓴ ꓬꓲ ꓫꓵꓽ ꓥ ꓡꓳ꓿ 1 ꓒꓲ-ꓕꓲ-ꓕꓴ 1 ꓕꓱ 18 ꓝꓲ ꓗꓪ ꓕꓱ ꓖꓳ ꓟ ꓥꓳ꓿ ꓣꓳ ꓔꓯ ꓫꓴꓹ ꓣꓳ ꓓꓳ ꓡ ꓟ ꓕꓱ ꓟ ꓠꓽ ꓚꓽ ꓚꓽ ꓔꓲ ꓬꓰ-ꓢꓴ ꓫꓵꓽ ꓗꓪ ꓐꓰ ꓥ ꓐꓯ ꓥ꓿ ꓬꓲ ꓫꓵꓽ ꓔꓲ ꓗꓹ ꓟ ꓬꓲ ꓫꓵꓽ ꓗꓪ ꓐꓰ ꓣꓳ ꓔꓯ ꓫꓴꓹ ꓣꓳ ꓦ ꓣꓳ ꓥ ꓐꓯ ꓥ꓿ ꓖꓳ ꓠꓬꓲ ꓬꓰ-ꓢꓴ ꓫꓵꓽ ꓬꓰ-ꓢꓴ ꓧꓪꓽ ꓜꓽ ꓢꓴ ꓢꓲ ꓡꓲ ꓢꓯꓼ ꓟꓬ ꓙꓳˍ ꓥ ꓐꓯˍ ꓟ ꓠꓯꓸꓼ ꓗꓪ ꓕꓲ ꓐꓱ ꓠꓽ ꓕꓱ ꓟ ꓔꓯ ꓙꓵꓻ ꓕꓶꓻ ꓡꓰ ꓢꓲ ꓠꓲ ꓣꓳ-ꓟ ꓘꓹ-ꓕꓳ-ꓡꓲ ꓘꓴ ꓜꓲ ꓞꓳ ꓗꓪ ꓠꓬ ꓔꓲ ꓒ ꓡꓰ ꓦꓶꓽ ꓢꓲ ꓗꓷ ꓶ ꓡ ꓟ ꓑ ꓑ ꓠꓬ ꓶꓼ ꓥꓳꓽ ꓙꓱꓽ ꓗꓷ ꓢꓲ ꓠꓲ ꓠꓸ ꓦꓴ ꓗꓪ ꓗꓷ ꓗꓷ ꓕꓯ ꓕꓽ ꓠꓲ ꓚꓵ ꓚꓵ ꓬꓰ-ꓢꓴ ꓧꓪꓽ ꓒꓲꓼ ꓥ꓿ ꓢꓷꓸ ꓢꓷ ꓬꓲꓼ ꓟ ꓖꓶ ꓠꓲ ꓬꓲ ꓠꓬꓲ ꓞꓹ ꓟ ꓖꓶ ꓠꓸ ꓦꓴ ꓗꓪ ꓔꓲ ꓒ ꓟ ꓠꓲ ꓠꓸ ꓦꓴ ꓗꓪ ꓗꓷ ꓪ ꓡ ꓕꓯ ꓠꓽ ꓠꓲ ꓚꓵ ꓚꓵ ꓬꓰ-ꓢꓴ ꓫꓵꓽ ꓒꓬꓱꓼ ꓬꓰ ꓥ ꓐꓯ ꓠꓬ ꓬꓲ ꓪꓽ ꓪꓴꓸ ꓡꓰ ꓙꓲˍ ꓫꓵꓽ꓿ ꓖꓳ ꓠꓬꓲ ꓔꓲ ꓒ ꓓꓽ ꓟ ꓠꓲ ꓶꓼ ꓥꓳꓽ ꓙꓱꓽ ꓦ ꓟ ꓑꓶꓸ ꓓꓴ ꓠꓲ ꓢꓲ ꓒꓽ ꓡꓴ ꓗꓶꓸ ꓘꓶꓽ ꓫꓵꓽ ꓕꓱ ꓟ ꓠꓽ ꓠꓲ ꓬꓰ-ꓢꓴ ꓫꓵꓽ ꓬꓰ-ꓢꓴ ꓧꓪꓽ ꓒꓲꓼ ꓟ ꓑꓶꓸ ꓓꓴ ꓠꓲ ꓜꓰꓽ ꓡꓰ ꓟ ꓥ ꓟꓲ ꓟꓲ ꓛꓬ ꓧꓳꓸ ꓗꓷ ꓟ ꓓ ꓮꓽ ꓘꓶꓸ ꓒꓵꓽ ꓥ ꓐꓯ ꓫꓵꓽ ꓪ ꓣꓳ-ꓟ ꓗ-ꓕꓳ-ꓡꓲ ꓗꓪ ꓮ ꓟ ꓑꓶꓸ ꓓꓴ ꓠꓲ ꓮꓽ ꓠꓱ ꓦꓬꓼ ꓠꓬꓲ ꓗꓪ ꓢꓲ ꓒꓽ ꓘꓶꓽ ꓫꓵꓽ ꓜꓽ ꓠꓬꓲ ꓟ ꓔꓯ ꓛꓴꓽ ꓙꓳ ꓢꓴ ꓡ ꓢꓲ ꓢꓰꓼ ꓡ ꓟ ꓥꓳ꓿ ꓟꓴ-ꓢꓲ-ꓡꓲ ꓡ ꓞꓳ ꓠꓱꓸ ꓐꓯ ꓦ ꓡꓱ ꓚꓱꓽ ꓗꓪ ꓚꓳ ꓣꓳ ꓦ ꓡꓱ ꓢꓴ ꓔꓯ ꓢꓰꓼ ꓡ ꓕꓽ ꓣꓳ ꓦ ꓡꓱ ꓢꓴ ꓐꓴ ꓔꓲ ꓒ ꓟꓬꓹ ꓠꓬ ꓢꓲ ꓒꓽ ꓡꓴ ꓗꓶꓸ ꓟ ꓕꓯ ꓔꓬ ꓔꓷꓹ ꓐꓯ ꓧꓳꓸ ꓬꓰ ꓪ ꓮ ꓜ ꓔꓷꓹ ꓔꓬ ꓐꓯ ꓗꓷ ꓠꓲ ꓢ ꓙꓳ ꓕꓽ ꓟꓯ ꓕꓳ ꓢꓰꓼ ꓐꓯ ꓚ ꓟꓲ ꓗꓪ ꓟꓲ ꓛꓬ ꓧꓳꓸ ꓖꓴ ꓟ ꓓꓻ ꓪ ꓟ ꓔꓲ ꓒ ꓖꓴ ꓟ ꓖꓶ ꓮꓽ ꓙꓵ ꓓꓳ ꓐꓯ ꓓꓳ ꓠ ꓡꓳ ꓠꓴ ꓟꓽ ꓓꓳ ꓖꓴ ꓡꓰ ꓠꓬ ꓠꓴ ꓗꓷ ꓔꓲ ꓟ ꓓꓻ ꓖꓳ ꓐꓯ ꓖꓳ ꓟ ꓕꓯ ꓕꓯ ꓢꓲ ꓔꓷꓹ ꓔꓬ ꓐꓯ ꓗꓹ ꓢ ꓖꓼ ꓟꓶ ꓡ ꓢꓲ ꓢꓰꓼ ꓗꓷ ꓟ ꓮꓽ ꓟꓬꓹ ꓙꓳ ꓐꓯ ꓚ ꓟꓲ ꓗꓪ ꓖꓳ ꓠꓬꓲ ꓣꓳ ꓔꓯ ꓫꓴꓹ ꓣꓳ ꓓꓳ ꓡ ꓟ ꓕꓱ ꓟ ꓬꓰ-ꓢꓴ ꓮ ꓣꓳ ꓤ ꓫꓵꓽ ꓕꓱ ꓟ ꓠꓬ ꓬꓰ-ꓢꓴ ꓔꓯ ꓖꓴ ꓥ꓿ ꓓꓳ ꓙꓰ ꓕꓳ 13 ꓕꓱ 2 ꓝꓲ ꓗꓪ ꓥꓳ꓿ ꓘꓶꓽ ꓫꓵꓽ ꓡꓵ ꓗꓪ ꓟ ꓘꓶꓽ ꓫꓵꓽ ꓡꓵ ꓓꓳ ꓙꓰ ꓕꓳ 13 ꓕꓱ 2 ꓝꓲ ꓗꓪ ꓜꓽ ꓪꓴꓽ ꓟꓽ ꓫꓵ ꓫꓵ ꓡꓲ ꓙꓰ ꓟꓶꓽꓳ꓿ ꓖꓳ ꓡꓱ ꓠꓬꓲ ꓬꓲ-ꓢꓷ-ꓡꓰ ꓐꓴ ꓐꓱ ꓶ ꓕꓲ ꓜꓶ ꓡꓱꓸꓼ ꓕꓲ ꓜꓶ ꓡꓰ ꓕꓲ ꓜꓶ ꓬꓲ ꓪꓴꓸ ꓬꓲ ꓪꓽ ꓬꓲ ꓪꓴꓸ ꓦꓵꓻ ꓡ ꓟ ꓮꓸ ꓫꓵˍ ꓟꓲ ꓒꓴ ꓗꓪ ꓐꓰ ꓫꓴ ꓣꓳ ꓠ ꓗꓹ꓿ ꓓꓳ ꓙꓰ ꓕꓳ 13 ꓕꓱ 2 ꓝꓲ ꓗꓪ ꓪꓴ-ꓢ ꓡꓰ ꓚꓱꓹ ꓗꓷꓳ꓿ ꓪꓴ-ꓢ ꓡꓰ ꓚꓱꓹ ꓗꓷ ꓠꓬꓲ ꓪꓴ-ꓢ ꓔꓯ ꓫꓸ ꓟꓳ ꓕꓱ ꓟ ꓠꓽ ꓪꓴ-ꓢ ꓔꓯ ꓟ ꓥ ꓐꓯ ꓢꓲ ꓠꓬꓲ ꓡꓰ ꓬꓲ ꓪꓽ ꓪꓴꓸ ꓡꓰ ꓬꓰˍ ꓟ ꓥꓳ꓿ ꓖꓳ ꓡꓱ ꓠꓬꓲ ꓬꓲ-ꓢꓷ-ꓡꓰ ꓐꓴ ꓕꓱ ꓕꓲ ꓠꓬꓲ ꓦꓲ ꓗꓴ ꓑꓮꓲ ꓕꓱ ꓕꓲ ꓠꓬꓲ ꓗꓪ ꓙꓳ ꓬꓲ ꓪꓽ ꓛꓳ ꓩꓴ ꓡ ꓟ ꓕꓲ ꓟ ꓠꓬ ꓫꓵꓽ ꓥ ꓐꓯ ꓕꓯ ꓜꓽ ꓪꓴ꓾ ꓜꓽ ꓪꓴ ꓪꓴꓸ ꓕꓲ ꓣꓳ ꓟ ꓠꓬ ꓪꓴ-ꓢ ꓟꓲꓽ ꓦꓲ ꓗꓪ ꓔꓲ ꓠ ꓗꓹ ꓫꓵꓽ ꓥꓳ꓿ ꓮꓽ ꓢꓳ ꓐꓯ ꓪ ꓡꓰ ꓟꓽ ꓔꓲ ꓟꓽ ꓓ꓿ ꓮꓽ ꓔ ꓒ ꓕꓲ ꓣꓳ ꓠꓬ ꓠꓴ ꓶꓼ ꓬꓰ ꓟꓽ ꓓ ꓠꓬꓲ ꓪꓴ-ꓢ ꓦꓲ ꓗꓪ ꓔꓲ ꓠ ꓔ ꓪꓴ-ꓢ ꓔꓲ ꓟ ꓥ ꓫꓵꓽ꓿ ꓪꓴꓸ ꓔꓯ ꓥ ꓢꓳ ꓐꓯ ꓗꓪ ꓒꓴ ꓫꓵꓽ ꓡꓰ ꓟꓽ ꓥ ꓐꓯ ꓗꓪ ꓟ ꓞꓳ ꓜꓽ ꓗꓪ ꓔꓲ ꓠ ꓗꓹ ꓬꓲ ꓠꓴ ꓮꓸ ꓠꓬꓲ ꓖꓶ ꓬꓲ ꓪꓴꓸ ꓦꓵꓻ ꓡ ꓟ ꓔꓲ ꓠ ꓗꓹ ꓠꓴ ꓟꓽ ꓔꓲ ꓠꓬꓲ ꓟꓽ ꓓ ꓫꓵꓽ ꓥꓳ꓿ ꓖꓳ ꓟ ꓡꓰ ꓐꓰ ꓥꓳ꓿ ꓜꓽ ꓪꓴꓽ ꓥ ꓟꓲ ꓮꓽ ꓔ ꓒ ꓠꓬ ꓪꓴ-ꓢ ꓔꓯ ꓔꓲ ꓠ ꓗꓹ꓿ ꓖꓳ ꓝꓲ ꓠꓴ ꓫꓴꓹ ꓣꓴ ꓪꓴꓽ ꓐꓯ ꓠꓽ ꓠꓲ ꓬꓲ-ꓢꓷ-ꓡꓰ ꓐꓴ ꓔꓯ ꓪꓴ-ꓢ ꓠꓲ ꓫꓴꓹ ꓣꓴ ꓓꓳ ꓡ ꓟ ꓡꓰ ꓐꓰ ꓖꓳ ꓟ ꓔꓯ ꓓꓵꓽ ꓙ ꓛꓲ ꓢꓲ ꓫꓸ ꓟꓳ ꓠꓲꓹ ꓗꓪ ꓐꓰ ꓒꓴ ꓫꓵꓻ ꓗꓪ ꓙꓳ ꓫꓴꓹ ꓣꓴ ꓠ ꓗꓹ ꓙꓳ꓿ ꓥꓪ ꓤ ꓟ ꓥꓪ ꓦꓲ ꓗꓪ ꓔꓲ ꓠꓲ ꓣꓱꓽ ꓙ ꓠꓽ ꓟ ꓐꓱ ꓕꓱ ꓡꓱ ꓔꓲ ꓓꓵꓽ ꓙ ꓥ ꓐꓯ ꓕꓯ ꓫꓴꓹ ꓣꓴ ꓠꓽ ꓟ ꓐꓱ ꓒꓴ ꓙꓽ ꓖꓶ ꓡꓯ ꓐꓯ ꓕꓯ ꓠꓴ ꓤ ꓟ ꓫꓵꓸ ꓣꓴ ꓠꓽ ꓟ ꓐꓱ ꓒꓴ ꓔꓲ ꓠ ꓗꓹ ꓙꓳ꓿ ꓕꓱ ꓟ ꓠꓬ ꓪꓴ-ꓢ ꓡꓰ ꓬꓲ ꓪꓽ ꓔꓯ ꓚꓬꓴ ꓗꓷ ꓟ ꓔꓯ ꓓꓵꓽ ꓙ ꓛꓲ ꓓꓴ ꓬꓲ ꓖꓳ ꓟ ꓔꓯ ꓓꓴ ꓠꓬ ꓫꓵꓽ ꓥ ꓐꓯ ꓕꓯ ꓠꓬꓲꓸ ꓠꓬꓲ ꓣꓳ ꓫꓴꓹ ꓣꓴ ꓔ ꓢꓴ ꓬꓰ-ꓢꓴ ꓫꓵꓽ ꓡꓰ ꓫꓴꓹ ꓣꓴ ꓔ ꓢꓴ ꓕꓱ ꓟ ꓠꓬ ꓠꓴ ꓶꓼ ꓟꓽ ꓥ ꓪ ꓟ ꓘꓴ ꓜꓲ ꓞꓳ ꓕꓱ ꓟ ꓠꓬ ꓥꓪ ꓶꓼ ꓥꓪ ꓠꓲ ꓟꓸ ꓔꓬ ꓟ ꓥꓪ ꓔꓶ ꓔ ꓡꓯ ꓟꓽ ꓥ ꓔꓬ꓿ ꓥꓪ ꓟꓸ ꓔꓬ ꓥ ꓕꓲ ꓠꓬꓲ ꓘꓳ ꓟꓸ ꓔꓬ ꓠꓬꓲ ꓕꓱ ꓟ ꓥꓪ ꓔꓬ ꓡꓯ꓿ ꓠꓴ ꓪꓴ-ꓢ ꓐꓯ ꓟꓴ ꓥ ꓙꓳ ꓟ ꓬꓰ-ꓢꓴ ꓬꓲ ꓶꓼ ꓬꓲ ꓫꓵꓽ ꓡꓰ ꓫꓴꓹ ꓣꓴ ꓔ ꓠꓴ ꓫꓵꓽ ꓡꓰ ꓫꓴꓹ ꓔ ꓟ ꓥ ꓬꓲ ꓶꓼ ꓥ ꓙꓳ꓿ ꓠꓴ ꓠꓬ ꓓꓻ ꓠꓽ ꓬꓰ ꓐꓯ ꓠꓬ ꓠꓽ ꓠ ꓗꓹ ꓙꓳ꓿ ꓬꓰ-ꓢꓴ ꓐꓯ ꓠꓬ ꓥꓪ ꓔꓯ ꓪꓽ ꓤ ꓠꓲꓹ ꓐꓯ ꓕꓲ ꓠꓬ ꓠꓴ ꓠꓬ ꓟꓲ ꓓꓳꓼ ꓦ ꓡꓱ ꓐꓳˍ ꓟ ꓢꓳ-ꓡꓳ ꓠꓴ ꓢꓷꓸ ꓟꓽ ꓞꓲ ꓦ ꓡꓱ ꓐꓳˍ ꓟ ꓓ-ꓪꓵ ꓕꓲ ꓟ ꓧꓪ ꓟꓳ ꓣꓳ ꓢꓳ-ꓡꓳ ꓠꓴ ꓓꓳꓼ ꓐꓯ ꓕꓯ ꓓꓳ ꓠ ꓗꓷ ꓫꓵꓽ꓿ ꓮꓸ ꓫꓵ ꓑꓶꓸ ꓓꓴ ꓙꓲ-ꓢꓴ ꓬꓲ ꓶꓼ ꓥ꓿ ꓫꓵꓻ ꓘꓶꓻ ꓕꓲ ꓘꓶꓽ ꓗꓪ ꓦꓲ ꓗꓹ ꓘꓶꓽ ꓬꓲꓻ ꓘꓴ ꓗꓪ ꓮ ꓣꓳ ꓤ ꓫꓵꓽ ꓟꓬ ꓠꓬꓲ ꓫꓸ ꓘꓶꓽ ꓓꓴ ꓗꓳꓸ ꓙꓰˍ ꓥ ꓕꓲ ꓐꓱ ꓡꓯꓽ ꓟꓳ꓿ ꓦꓲ ꓗꓴ ꓑꓮꓲ ꓗꓪ ꓫꓵꓽ ꓟ ꓕꓲ ꓟ ꓠꓽ ꓠꓬꓲ ꓫꓸ ꓘꓶꓽ ꓓꓴ ꓗꓳꓸ ꓙꓰ ꓐꓯ꓿ ꓕꓲ ꓘꓳ ꓡꓱ ꓔꓴ ꓔꓳ ꓗꓪ ꓬꓰ-ꓢꓴ ꓬꓲ ꓖꓳ ꓓꓱꓽ ꓗꓪ ꓘꓴ ꓜꓲ ꓞꓳ ꓔꓯ ꓐꓯ ꓡ ꓕꓲ ꓘꓳ ꓡꓱ ꓔꓴ ꓔꓳ 3 ꓕꓱ 19 ꓝꓲ ꓗꓪ ꓦꓲ ꓕꓲ ꓟ ꓠꓽ ꓮꓸ ꓫꓵ ꓥ ꓐꓯ꓿ ꓕꓲ ꓘꓳ ꓡꓱ ꓔꓴ ꓔꓳ 3 ꓕꓱ 19 ꓝꓲ ꓛꓲ ꓗꓪ ꓠꓴ ꓪꓽ ꓠꓽ ꓠꓬꓲ ꓛꓳ 6 ꓕꓱ 19 ꓝꓲ ꓗꓪ ꓖꓶ ꓠꓬꓲ ꓘꓳ ꓡꓱ ꓠꓬꓲ ꓡꓱ ꓔꓳ 5 ꓕꓱ ꓗꓪ ꓖꓶ ꓥꓳ꓿ ꓮ ꓟꓬ ꓝꓲ ꓗꓪ ꓙꓳ ꓬꓲ-ꓢꓷ-ꓡꓰ ꓐꓴ ꓦꓲ ꓗꓹ ꓘꓶꓽ ꓗꓪ ꓫꓵꓽ ꓟꓬ ꓟ ꓡꓰ ꓐꓰ ꓠꓬꓲꓸ ꓠꓬꓲ ꓣꓳ ꓠꓬ ꓕꓲ ꓘꓳ ꓡꓱ ꓔꓴ ꓔꓳ 3 ꓕꓱ 19 ꓝꓲ ꓗꓪ ꓗꓷ ꓛꓲ ꓡꓱ ꓗꓪ ꓟ ꓦꓲ ꓘꓴ ꓑꓮꓲ ꓗꓪ ꓙꓳ ꓖꓴ ꓓꓳ ꓡ ꓕꓯ ꓬꓲ ꓚꓲ ꓘꓶꓽ ꓠꓬ ꓣꓳ ꓥ ꓙꓳ꓿ ꓠꓴ ꓪꓽ ꓡꓰ ꓕꓲ ꓣꓳ ꓥ ꓟꓲ ꓮ ꓡꓲ ꓐꓯ ꓪꓴ-ꓢ ꓦꓲ ꓥ ꓡꓳ꓿ ꓖꓳ ꓠꓬꓲ ꓪꓴ-ꓢ ꓦꓲ ꓕꓱ ꓟ ꓔꓯ ꓠꓴ ꓠꓲ ꓐꓬ ꓩꓴ ꓗꓷ ꓐꓯ ꓠꓽ ꓠꓬꓲ ꓠꓴ ꓔꓯ ꓟꓲ ꓬꓲ ꓠꓬ ꓫꓵꓽ ꓥ ꓐꓯ ꓐꓬ ꓩꓴ ꓗꓷ ꓐꓯ ꓥ ꓕꓱ ꓟ ꓘꓶꓻ ꓙꓳ ꓟ ꓕꓲ ꓘꓶꓽ ꓟ ꓮ ꓐꓯ ꓣꓳ ꓶ ꓟꓽ ꓥ ꓐꓯ ꓡꓯ꓿ ꓬꓲ ꓠꓲ ꓢꓲ ꓣꓳ ꓔꓯ ꓐꓬ ꓩꓴ ꓗꓷ ꓐꓯ ꓕꓽ ꓗ ꓪꓴ-ꓢ ꓦꓲ ꓔꓯ ꓣꓳ ꓠꓲ ꓐꓬ ꓩꓴ ꓗꓷ ꓟꓯ ꓬꓲ ꓠꓲ ꓕꓲ ꓞꓹ ꓣꓳ ꓔꓯ ꓐꓬ ꓩꓴ ꓗꓷ ꓐꓯ ꓕꓽ ꓣꓳ ꓖꓳ ꓓꓱ ꓕꓱ ꓟ ꓠꓽ ꓪꓴ-ꓢ ꓶ ꓥ ꓐꓳ ꓟ ꓬꓲ ꓮ ꓕꓯ ꓐꓬ ꓠꓲ ꓫꓬ ꓐꓬ ꓩꓴ ꓡ ꓥ ꓡꓰ ꓗꓷ ꓞꓲ ꓛꓳ ꓞꓲ ꓫꓵꓽ ꓗꓪ ꓟꓸ ꓟꓲ ꓣꓳ ꓙꓳ ꓡꓯ ꓮ ꓡꓲ ꓙꓳ꓿ ꓮ ꓐꓯ ꓗꓷ ꓬꓲ ꓮ ꓕꓯ ꓐꓬ ꓝꓲ ꓠꓲ ꓐꓬ ꓩꓴ ꓠꓲ ꓫꓬ ꓐꓬ ꓩꓴ ꓣꓳ ꓔꓯ ꓮ ꓕꓯ ꓫꓵꓻ ꓝꓲ ꓠꓲ ꓫꓬ ꓡꓰ ꓖꓼ ꓙꓬ ꓓꓻ ꓟ ꓡꓰ ꓐꓰ ꓬꓲ ꓠꓲ ꓮ ꓕꓯ ꓕꓲ ꓝꓲ ꓗꓪ ꓣꓳ ꓔꓯ ꓐꓬ ꓩꓴ ꓠꓲ ꓫꓬ ꓠꓬ ꓐꓬ ꓩꓴ ꓡ ꓬꓲ ꓶ ꓥ ꓟ ꓔꓯ ꓖꓳ ꓡꓱ ꓐꓯ ꓪ ꓫꓵ ꓥ꓿ ꓮ ꓘꓶ ꓪꓴꓽ ꓟ ꓕꓲ ꓗꓪ ꓐꓯ ꓦ ꓖꓳ ꓡꓱ ꓠꓬꓲ ꓣꓳ ꓠꓬ ꓬꓰ-ꓢꓴ ꓫꓵꓽ ꓡꓰ ꓟꓲ ꓔ ꓢꓴ ꓥ ꓟ ꓑꓶꓸ ꓓꓴ ꓠꓬꓲ ꓣꓳ ꓠꓲꓹ ꓟ ꓢꓲꓽ ꓫꓬ ꓟ ꓠꓯꓸꓼ ꓗꓪ ꓮꓽ ꓟ ꓔꓬ ꓥ ꓐꓯ ꓕꓽ ꓪꓴ-ꓢ ꓬꓲ ꓦ ꓣꓳ ꓠꓯꓸꓼ ꓗꓪ ꓔꓬ ꓥ꓿ ꓕꓲ ꓟ ꓥꓳ ꓫꓵ ꓠꓲꓹ ꓟ ꓢꓲꓽ ꓫꓬ ꓢꓴ ꓠꓯꓸꓼ ꓗꓪ ꓪꓴ-ꓢ ꓦ ꓔꓬ ꓥ꓿ ꓖꓳ ꓠꓬꓲ ꓪꓴ-ꓢ ꓦꓶꓻ ꓠꓲꓹ ꓠꓬ ꓣꓳ ꓔꓯ ꓟꓽ ꓣꓳ ꓐꓯ ꓟ ꓖꓳ ꓫꓵ ꓪꓴ-ꓢ ꓔꓯ ꓪꓴ-ꓢ ꓐꓯ ꓟꓴ ꓘꓶꓽ ꓟ ꓣꓳ ꓔꓯ ꓟꓽ ꓣꓳ꓿ ꓮꓸ ꓫꓵ ꓑꓶꓸ ꓓꓴ ꓬꓰ-ꓢꓴ ꓫꓵꓽ ꓡꓰ ꓣꓳ ꓔꓯ ꓟꓲ ꓔ ꓟ ꓑꓶꓸ ꓓꓴ ꓠꓲ ꓪꓴ-ꓢ ꓦꓶꓻ ꓠꓲꓹ ꓐꓯ ꓟꓴ ꓘꓶꓽ ꓟ ꓣꓳ꓿ ꓦ ꓡꓱ ꓢꓴ ꓔꓯ ꓪꓴ-ꓢ ꓤ ꓠꓱ ꓔꓯ ꓠꓬ ꓐꓯ ꓟꓴ ꓘꓶꓽ ꓟ ꓠꓬ ꓟꓴꓽ ꓗꓪ ꓗꓪ ꓛꓲ ꓔ ꓐꓯ ꓟꓴ ꓘꓶꓽ ꓡ ꓥ ꓐꓯ ꓠꓲ ꓟꓸ ꓟꓲ ꓪꓴꓸ ꓡꓰ ꓚ ꓢꓴ ꓙꓳ ꓐꓯ ꓧꓶ ꓟꓵ ꓗꓪ ꓐꓯ ꓖꓶ ꓡ ꓔ꓿ ꓟꓸ ꓒꓳ ꓟꓴꓽ ꓗꓪ ꓦꓲ ꓗꓪ ꓛꓲ ꓔ ꓮ ꓡꓲ ꓕꓲ ꓖ ꓗꓪ ꓣꓳ ꓔꓯ ꓐꓯ ꓟꓴ ꓘꓶꓽ ꓥ ꓐꓯ ꓮꓸ ꓛꓬ ꓐꓰ ꓮ ꓣꓳ ꓐꓱ ꓐꓰ ꓫꓵ ꓠꓲ ꓣꓳ ꓙꓲ ꓙꓲ ꓖꓴ ꓟꓽ ꓬꓲ ꓙꓲ ꓙꓲ ꓠꓲ ꓡꓳ ꓗꓷ ꓛꓳ ꓟꓽ ꓜꓲ ꓮ ꓕꓲ ꓔ ꓠꓲ ꓣꓳ ꓮ ꓣꓳ ꓕꓲ ꓟ ꓗꓪ ꓟꓽ ꓜꓲ ꓖꓪ ꓛꓲ ꓕꓲ ꓜꓴ ꓟ ꓗꓷ ꓡ ꓐꓯ ꓮ ꓡꓲ ꓢ ꓐꓯ ꓠꓲ ꓮ ꓘꓶ ꓠ ꓠꓬꓲ ꓢꓴ ꓙꓳ ꓥ꓿ ꓥ ꓐꓯ ꓖꓴ ꓟꓴꓽ ꓗꓪ ꓦꓲ ꓗꓪ ꓙꓲ ꓢꓴ ꓠꓬ ꓝꓴꓲ ꓙꓳ ꓢꓴ ꓥ ꓢꓲꓽ ꓫꓬ ꓢꓴ ꓥ ꓐꓯ ꓖꓴ꓿ ꓮ ꓐꓯ ꓪꓽ ꓖꓶ ꓮ ꓐꓯ ꓢꓲꓽ ꓫꓬ ꓢꓴ ꓠꓬ ꓐꓯ ꓡꓳ꓿ ꓖꓯ ꓢꓲꓽ ꓫꓬ ꓢꓴ ꓡꓰ ꓠꓬ ꓛꓲ ꓓꓽ ꓐꓯ ꓟꓴ ꓘꓶꓽ ꓕꓲ ꓒ ꓟꓽ ꓝꓴꓲ ꓙꓳ ꓢꓴ ꓠꓬ ꓠꓬꓲ ꓗꓪ ꓡꓰ ꓢꓲ ꓓꓯ ꓠꓹ ꓐꓯ꓿ ꓝꓴꓲ ꓙꓳ ꓢꓴ ꓠꓬ ꓓꓯ ꓟꓽ ꓠꓹ ꓡꓯ꓿ ꓠꓬꓲ ꓕꓲ ꓒ ꓝꓴꓲ ꓙꓳ ꓢꓴ ꓔꓯ ꓢꓲꓽ ꓫꓬ ꓢꓴ ꓗꓷ ꓠꓯꓸ ꓕꓲ ꓔ ꓓꓯ ꓗꓷ ꓠꓬꓲ ꓪꓴ-ꓢ ꓢꓲꓽ ꓫꓬ ꓟ ꓖꓽ ꓙꓰ ꓗꓪ ꓐꓯ ꓟꓴ ꓘꓶꓽ ꓗ ꓓꓴ ꓕꓲ ꓧꓪ ꓠꓽ ꓮꓸ ꓫꓵ ꓟꓽ ꓙꓳ ꓡꓯ꓿ ꓕꓳ ꓗꓪ ꓞꓳ ꓘꓴꓽ ꓡꓰ ꓐꓰ ꓢꓲꓽ ꓫꓬ ꓢꓴ ꓔꓯ ꓛꓲ ꓔꓯ ꓙꓽ ꓥꓳ ꓐꓯꓳ꓿ ꓪꓴ-ꓢ ꓠꓲꓹ ꓡꓶꓽ ꓟꓽ ꓛꓳ ꓢꓴ ꓠꓽ ꓠꓬꓲ ꓪ ꓬꓲ ꓤ ꓖꓴ ꓬꓲ ꓤ ꓟꓶ ꓕꓲ ꓪꓽ ꓘꓶꓹ ꓖꓴ ꓗꓪ ꓔ ꓔꓬ ꓥ ꓟꓲ ꓕꓲ ꓪꓽ ꓔꓯ ꓗꓷ ꓔꓲ ꓝꓲ ꓕꓲ ꓪꓽ ꓔꓯ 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 ꓙꓽ ꓐꓯꓳ꓿ ꓕꓱ ꓟ ꓠꓬ ꓖꓳ ꓖꓳ ꓘꓶꓸ ꓘꓶꓸ ꓬꓲ ꓤ ꓖꓴ ꓒ ꓡꓰ ꓟꓽ ꓢꓷꓸ ꓠ ꓟꓽ ꓔꓱꓹ ꓟꓽ ꓜꓳꓽ ꓬꓲ ꓔꓬ ꓢꓴ ꓖꓳ ꓟ ꓥꓳ ꓡꓰ꓿ ꓡꓳ ꓙꓱꓽ ꓠꓬꓲꓽ ꓣꓳ ꓖꓳ ꓔꓬ ꓕꓲ ꓣꓳ ꓔꓯ ꓔꓯꓹ ꓬꓰ ꓕꓲ ꓣꓳ ꓔꓯ ꓗꓷ ꓔꓬ ꓐꓱ ꓡꓯ꓿ ꓠꓬꓲ ꓗꓪ ꓕꓲ ꓧꓪꓹ ꓐꓯ ꓟꓴ ꓘꓶꓽ ꓟ ꓟꓽ ꓙꓳ꓿ ꓖꓳ ꓡꓱ ꓟꓲ ꓠꓬꓲ ꓗꓪ ꓐꓯ ꓟꓴ ꓘꓶꓽ ꓟ ꓫꓵꓽ ꓕꓳ ꓠꓯꓸꓼ ꓗꓪ ꓐꓲ ꓟ ꓐꓯˍ ꓟ ꓟꓵꓽ ꓪꓴꓽ ꓗꓪ ꓬꓲ ꓟꓯꓸ ꓡꓰ ꓟ ꓔꓯ ꓡꓯꓼ ꓫꓴ ꓖꓶˍ ꓟ ꓐꓯ ꓟꓴ ꓕꓲ ꓟ ꓠꓲ ꓠꓴ ꓬꓰ ꓗꓷˍ ꓟ ꓟꓲꓽ ꓔꓯ ꓛꓳ ꓢꓲ ꓠꓲ ꓡꓯꓼ ꓫꓴ ꓐꓯ ꓟꓴ ꓕꓲ ꓟ ꓠꓽ ꓣꓳ ꓪꓴ-ꓢ ꓤ ꓠꓱ ꓐꓴ ꓔꓯ ꓙꓳˍ꓿ ꓬꓰ-ꓢꓴ ꓫꓵꓽ ꓡꓰ ꓪꓴꓽ ꓔ ꓢꓴ ꓣꓳ ꓪꓴ-ꓢ ꓟꓲꓽ ꓬꓰ ꓢꓴ ꓐꓴ ꓔꓯ ꓡꓯꓼ ꓫꓴ ꓙꓲꓽ ꓪꓴꓸ ꓛꓴ ꓥꓪꓽ ꓚꓴꓸ ꓙꓳˍ ꓐꓯˍ꓿ ꓮꓸ ꓓꓲꓽ ꓗꓹ ꓛꓲ ꓓꓴ ꓕꓲ ꓟ ꓥꓳ꓿ ꓣꓳ ꓪꓴ-ꓢ ꓟꓲꓽ ꓗꓪ ꓟꓬ ꓐꓲ ꓓꓳ ꓠꓬꓲ ꓐꓰ ꓪꓴꓽ ꓧꓶ ꓠꓬꓲ ꓬꓰ ꓔꓬ ꓟ ꓠꓬ ꓕꓱ ꓡꓱ ꓫꓵꓽ ꓐꓱ ꓶ ꓥꓳ ꓡꓳꓸ ꓓꓴ ꓙꓳˍ꓿ ꓣꓳ ꓔꓯ ꓟꓬ ꓐꓲ ꓫꓵꓹ ꓖꓶ꓾ ꓣꓳ ꓔꓯ ꓟꓲ ꓓꓳꓽ ꓪꓴ-ꓢ ꓠꓲ ꓖꓶˍ ꓕꓲ ꓠꓬꓲ ꓗꓪ ꓢꓲ ꓒꓽ ꓐꓲ ꓙꓲ ꓡꓯꓽ ꓘꓳ ꓠꓬꓲ ꓕꓲ ꓠꓬꓲ ꓗꓪ ꓟꓵꓽ ꓪꓴꓽ ꓗꓪ ꓜꓲ ꓡꓯꓽ ꓘꓳ ꓕꓯ ꓙꓲꓽ ꓪꓴꓸ ꓛꓳꓽ ꓟꓽ ꓫꓱꓸ ꓟ ꓖꓶˍ ꓐꓯˍ꓿ ꓝꓮꓲ ꓕꓲ ꓟ ꓠꓽ ꓠꓲ ꓠꓴ ꓠꓽ ꓠꓲ ꓡꓳ ꓒꓱ ꓠꓬꓲꓽ ꓞꓲ ꓟ ꓔꓯ ꓙꓲꓽ꓾ ꓠꓴ ꓠꓽ ꓠꓲ ꓡꓳ ꓒꓱ ꓥꓪꓽ ꓟ ꓔꓯ ꓙꓲꓽ꓾ ꓬꓰ ꓗꓷ ꓟ ꓔꓯ ꓛꓳ ꓢꓲ ꓠꓲ ꓙꓲꓽ ꓪꓽ ꓟꓲ ꓓꓳꓽ ꓐꓱ ꓖꓶˍ ꓐꓯˍ꓿ ꓕꓱ ꓟ ꓠꓬ ꓬꓰ-ꓢꓴ ꓕꓲ ꓔꓴ ꓘꓳꓼ ꓣꓱꓽ ꓡ ꓟ ꓦꓬꓼ ꓠꓬꓲ ꓗꓪ ꓟ ꓐꓱ ꓶ꓿ ꓣꓳ ꓕꓱ ꓟ ꓐꓱ ꓶ ꓣꓳ ꓢꓯꓼ ꓕꓵꓼ ꓔꓬ ꓥꓳ ꓡꓰ꓿ ꓠꓬꓲꓸ ꓠꓬꓲ ꓕꓱ ꓗꓪ ꓐꓯ ꓛꓲ ꓓꓽ ꓠꓬꓲꓸ ꓠꓬꓲ ꓕꓲ ꓔꓴ ꓘꓳꓼ ꓥ ꓚꓬ ꓐꓯˍ ꓥꓪ ꓪꓴ-ꓢ ꓟꓲꓽ ꓡꓰ ꓬꓲ ꓠꓲꓹ ꓟꓽ ꓫꓬ ꓠ ꓠꓲꓹ ꓟꓽ ꓓ ꓕꓱ ꓠꓬꓲ ꓟꓲ ꓡ ꓘꓶꓸ ꓠꓹ ꓥꓳ꓿ ꓫꓸ ꓠꓲꓹ ꓟꓽ ꓓ ꓥ ꓟ ꓥ꓿ ꓕꓲ ꓔꓴ ꓘꓳꓼ ꓗꓪ ꓠꓽ ꓗꓹ ꓛꓲ ꓟ ꓢꓲ ꓡꓲ ꓟ ꓢꓲ ꓒꓽ ꓐꓰ ꓕꓲ ꓪꓺꓼ ꓠꓲꓹ ꓫꓸ ꓟꓬ ꓐꓲ ꓟꓽ ꓙꓳ ꓐ꓿ ꓢꓲ ꓡꓲ ꓐꓰ ꓗꓹ ꓛꓲ ꓠꓬꓲ ꓙꓲ-ꓢꓴ ꓐꓰ ꓕꓲ ꓪꓺꓼ ꓪ ꓔꓲ ꓕꓲ ꓔꓴ ꓘꓳꓼ ꓣꓱꓽ ꓐ꓿ ꓢꓲ ꓡꓲ ꓘꓳ ꓟ ꓡꓰ ꓟꓽ ꓙꓳ ꓐꓯ ꓠꓬꓲ ꓮ ꓘꓶꓸ ꓖꓶ ꓟ ꓠꓲ ꓚꓳ ꓐꓳ ꓡ ꓢ ꓠꓲ ꓫꓵꓻ ꓠꓬꓲ ꓤꓲ ꓪ ꓦꓲ ꓘꓶꓻ ꓕꓲ ꓘꓶꓻ ꓗꓪ ꓦꓲ ꓘꓴ ꓑꓮꓲ ꓦꓬꓼ ꓠꓬꓲ ꓗꓪ ꓐꓰ ꓪꓴꓸ ꓔꓴ ꓢꓲ ꓙꓲ ꓧꓶ ꓦꓲ ꓘꓴ ꓗꓪ ꓙꓳ ꓝꓲ ꓟ ꓓ꓿ ꓠꓴ ꓪꓽ ꓕꓳ ꓗꓪ ꓠꓽ ꓠꓬꓲ ꓟ ꓐꓯ ꓢꓴ ꓦꓲ ꓘꓴ ꓑꓮꓲ ꓕꓲ ꓟ ꓠꓯꓸꓼ ꓗꓪ ꓙꓲ ꓧꓶ ꓟ ꓣꓳ ꓟ ꓕꓲ ꓕꓲ ꓠꓬꓲ ꓙꓳ ꓔ ꓑꓳꓸ ꓟ ꓙꓲ ꓧꓶ ꓟ ꓣꓳ ꓦꓲ ꓘꓴ ꓑꓮꓲ ꓙꓲ ꓧꓶ ꓟ ꓘꓳ ꓟ ꓑꓮꓲ ꓜ ꓪꓴꓸ ꓑꓮꓲ ꓕꓲ ꓢ ꓑꓮꓲ ꓮꓽ ꓙꓵ ꓗꓪ ꓙꓲ ꓧꓶ ꓟ ꓓꓯꓹ ꓞꓲ ꓙꓲ ꓧꓶ ꓠꓬ ꓫꓵ ꓔꓯ ꓔꓯ ꓥ ꓐꓯ ꓕꓯ ꓙꓲ ꓧꓶ ꓕꓲ ꓟ ꓠꓬ ꓝꓴꓲ ꓝꓴꓲ ꓔꓯ ꓔꓯ ꓥ ꓓꓴ ꓓꓴ ꓐꓯ ꓠꓬꓲ ꓣꓳ ꓥ ꓟꓲ ꓙꓲ ꓧꓶ ꓣꓳ ꓠꓯꓸꓼ ꓗꓪ ꓓꓯꓹ ꓞꓲ ꓟ ꓓ ꓝꓴꓲ ꓓꓯꓹ ꓞꓲ ꓟ ꓓ ꓮ ꓡꓲ ꓐꓯ ꓢꓲ ꓫꓬ ꓟ ꓪꓴ-ꓢ ꓦ ꓣꓳ ꓠꓯꓸꓼ ꓗꓪ ꓔꓬ ꓟ ꓑꓶꓸ ꓓꓴ ꓣꓳ ꓖꓳ ꓟ ꓝꓴꓲ ꓣꓳ ꓡꓯꓼ ꓫꓵ ꓬꓰ ꓥ ꓐꓯ ꓠꓽ ꓠꓲ ꓪꓴ-ꓢ ꓣꓳ ꓔꓯ ꓠꓲꓹ ꓜꓳ ꓓꓴ ꓢꓲ ꓫꓬ ꓟ ꓦ ꓠꓲꓹ ꓟ ꓫꓸ ꓓꓴ ꓗꓷ ꓡꓰ ꓥ ꓟ ꓑꓶꓸ ꓓꓴ ꓙꓲ ꓧꓶ ꓔꓯ ꓙ ꓟꓳ ꓝꓴꓲ ꓔꓯ ꓙ ꓟꓳ ꓠ ꓗꓹ ꓟ ꓖꓳ ꓟ ꓥꓳ꓿ ꓖꓳ ꓠꓬꓲ ꓒ-ꓡꓲ-ꓢꓷ ꓐꓴ ꓔꓯ ꓟꓲ ꓒ-ꓡꓲ-ꓢꓷ ꓐꓴ ꓙꓲ ꓘꓶꓽ ꓔꓯ ꓙ ꓟꓳ ꓐꓯˍ ꓟ ꓥ꓿ ꓮ ꓓꓴ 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 ꓖꓬ ꓠꓲ ꓗꓴꓸ ꓘꓶꓽ ꓕꓲ ꓘꓶꓽ ꓗꓪ ꓬꓲ ꓪꓽ ꓦꓲ ꓘꓳ ꓑꓮꓲ ꓬꓰˍ ꓟ ꓠꓽ ꓠꓲ ꓟꓶ ꓘꓶꓽ ꓗꓪ ꓐꓰ ꓬꓰˍ ꓐꓷˍ ꓥ꓿ ꓟꓶ ꓘꓶꓽ ꓗꓪ ꓐꓰ ꓠꓴ ꓪꓽ ꓕꓳ ꓗꓪ ꓠꓽ ꓠꓬꓲ ꓜꓯꓼ ꓟꓲ ꓜꓯꓼ ꓢꓲ ꓟꓶ ꓘꓶꓽ ꓗꓪ ꓬꓰ ꓕꓲ ꓢ ꓗꓪ ꓬꓰ ꓦꓲ ꓘꓳ ꓑꓮꓲ ꓕꓲ ꓟ ꓠꓽ ꓟꓳꓼ ꓡꓳ ꓗꓸ ꓠꓯꓸ ꓥꓳ ꓫꓵꓽ ꓟꓶ ꓘꓶꓽ ꓐꓯˍ ꓟ ꓠꓬ ꓮꓽ ꓡ ꓣꓳ ꓠꓬ ꓟꓳꓼ ꓡꓳ ꓗꓸ ꓠꓯꓸ ꓗꓪ ꓗꓷ ꓬꓰ꓿ ꓖꓳ ꓠꓬꓲ ꓬꓰ-ꓢꓴ ꓥ ꓟꓲ ꓠꓯꓸ ꓠꓯꓸ ꓗꓪ ꓫꓬꓹ ꓟꓶ ꓘꓶꓽ ꓗꓪ ꓫꓬꓹ ꓠꓴ ꓪꓽ ꓢꓪꓸ ꓠꓬꓲ ꓢꓲ ꓒꓽ ꓬꓰ-ꓢꓴ ꓥ ꓟꓲ ꓦꓲ ꓘꓳ ꓑꓮꓲ ꓮ ꓡꓲ ꓥ ꓠꓬ ꓖꓳ ꓡꓱ ꓓꓰ ꓥꓳ ꓟꓶ ꓘꓶꓽ ꓗꓪ ꓫꓬꓹ ꓔꓳꓹ ꓐꓯ ꓔꓬ ꓢꓲ ꓥꓳ꓿ ꓖꓳ ꓡꓱ ꓠꓬꓲ ꓦꓲ ꓘꓳ ꓑꓮꓲ ꓕꓲ ꓟ ꓬꓲꓻ ꓗꓷ ꓕꓲ ꓠꓬꓲ ꓗꓪ ꓠꓬ ꓬꓲ ꓪꓽ ꓮ ꓡꓲ ꓬꓰˍ ꓥ ꓐꓯ ꓕꓽ ꓬꓲ-ꓢꓷ-ꓡꓰ ꓐꓴ ꓙꓽ ꓧꓷꓹ ꓧꓷꓹ ꓠꓬꓲ ꓙꓽ ꓖꓶ ꓠꓬꓲ ꓙꓽ ꓥꓳ ꓔꓯꓹ ꓠꓬꓲ ꓐꓰ ꓥꓳ ꓡꓰ ꓬꓲꓻ ꓢꓲ ꓠꓲ ꓓꓵꓽ ꓓꓳ ꓙꓰˍ ꓟ ꓮ ꓗꓪ ꓙꓰˍ ꓥ ꓐꓯ ꓕꓽ ꓙꓳ ꓢ ꓟ ꓘꓶꓹ ꓠꓽ ꓟꓵꓽ ꓗꓪ ꓙꓰˍ ꓟ ꓪꓴꓸ ꓕꓲ ꓠꓬ ꓚꓳ ꓠꓽ ꓪꓴꓸ ꓕꓲ ꓖꓳ ꓟ ꓐꓰ ꓠꓬꓲꓸ ꓠꓬꓲ ꓣꓳ ꓥ ꓟꓲ ꓮ ꓣꓳ ꓤ ꓫꓵꓽ ꓡꓰ ꓫꓴ ꓣꓴ ꓔ ꓢꓴ ꓪꓴ-ꓢ ꓤ ꓠꓱ ꓐꓴ ꓣꓳ ꓠꓬ ꓬꓰ-ꓢꓴ ꓫꓵꓽ ꓡꓰ ꓫꓴ ꓣꓴ ꓔ ꓢꓴ ꓣꓳ ꓠꓬ ꓢ ꓘꓪ ꓟꓴꓽ ꓡꓳ ꓙꓽ ꓧꓷꓹ ꓧꓷꓹ ꓠ ꓗꓹ ꓙꓽ ꓖꓶ ꓠ ꓗꓹ ꓮ ꓕꓯˍ ꓟꓲ ꓣꓯ ꓓꓰ ꓙꓽ ꓧꓷꓹ ꓧꓷꓹ ꓠ ꓗꓹ ꓙꓽ ꓧꓷꓹ ꓧꓷꓹ ꓐꓯ ꓕꓽ ꓙꓽ ꓜꓽ ꓥ ꓞꓳ ꓟꓴꓽ ꓪ ꓙꓽ ꓜꓽ ꓖꓳ ꓡꓱ ꓞꓳ ꓡꓰ ꓪ ꓟꓽ ꓙꓽ ꓮ ꓠꓱ ꓗꓪ ꓙꓽ ꓧꓷꓹ ꓧꓷꓹ ꓟ ꓠꓬ ꓟꓲꓽ ꓬꓲ ꓢꓴ ꓐꓴ ꓞꓳ ꓟꓴꓽ ꓐꓴ ꓠꓬ ꓙꓽ ꓧꓷꓹ ꓧꓷꓹ ꓠꓬ ꓕꓲ ꓛꓳ ꓔꓴ ꓙꓰ ꓠꓹ ꓟ ꓐꓱ ꓥ ꓙꓽ ꓖꓶ ꓦ ꓐꓯ ꓟ ꓢꓷꓸ ꓡꓰ ꓓꓴ ꓥ ꓙꓳ꓿ ꓐꓴ ꓞꓲ ꓮꓽ ꓙꓵ ꓖꓪ ꓓꓴ ꓣꓳ ꓐꓯ ꓞꓲ ꓐꓽ ꓫꓬꓼ ꓙꓲ ꓖꓶ ꓞꓳ ꓓꓴ ꓣꓳ ꓞꓳ ꓟꓴꓽ ꓐꓴ ꓠꓽ ꓗ ꓙꓽ ꓧꓷꓹ ꓧꓷꓹ ꓦ ꓙꓲ ꓓꓰ ꓖꓼ ꓥꓳ ꓙꓳ꓿ ꓮ ꓕꓽ ꓘꓴ ꓡꓰ ꓘꓴ ꓡ ꓢꓲ ꓒ ꓮ ꓕꓽ ꓡ ꓡꓰ ꓡ ꓙꓲ ꓓꓰ ꓖꓼ ꓙꓳ ꓢ ꓟ ꓘꓶꓹ ꓠꓽ ꓟꓵꓽ ꓗꓪ ꓬꓲ-ꓢꓷ-ꓡꓰ ꓐꓴ ꓙꓲˍ ꓟ ꓡꓰ ꓐꓰ ꓣꓳ ꓥ ꓟꓲ ꓣꓯ ꓓꓰ ꓙꓽ ꓧꓷꓹ ꓧꓷꓹ ꓔ ꓡ꓿ ꓟꓴꓽ ꓗꓪ ꓕꓳ ꓗꓪ ꓠꓴ ꓙꓽ ꓖꓶ ꓔ ꓡ ꓐꓯˍ ꓟ ꓖꓳ ꓟ ꓥꓳ꓿ ꓖꓳ ꓟ ꓥ ꓪ ꓬꓲꓼ ꓤ ꓤ ꓐꓴ ꓔꓴ ꓙꓰ ꓠꓹ ꓟ ꓐꓱ ꓢꓲ ꓒꓽ ꓐꓱ ꓙꓰ ꓠꓹ ꓟ ꓐꓱ ꓙꓽ ꓖꓶ ꓔ ꓡ꓿ ꓬꓲ-ꓢꓷ-ꓡꓰ ꓐꓴ ꓠꓽ ꓫꓸ ꓟ ꓬꓲꓻ ꓙꓬ ꓢꓲꓽˍ ꓟ ꓦꓲ ꓟꓶˍ ꓟ ꓮꓽ ꓙꓵ ꓔꓯ ꓗꓳꓸ ꓙꓰˍ ꓟ ꓡꓰ ꓐꓰ ꓫꓵꓽ ꓬꓲꓻ ꓡꓳ ꓐꓱ ꓗꓪ ꓗꓳꓸ ꓙꓰˍ ꓟ ꓡꓰ ꓐꓰ ꓛꓴꓽ ꓙꓳ ꓢꓴ ꓡꓯꓼ ꓒꓯꓹ ꓗꓪ ꓐꓰ ꓗꓳꓸ ꓙꓰˍ ꓟ ꓡꓰ ꓐꓰ ꓠꓬꓲꓸ ꓠꓬꓲ ꓣꓳ ꓥ ꓟꓲ ꓪꓴ-ꓢ ꓟꓲꓽ ꓬꓰ ꓢꓴ ꓐꓴ ꓣꓳ ꓥ ꓟꓲ ꓣꓳ ꓮ ꓣꓳ ꓜꓴꓻ ꓔꓯ ꓧꓳꓽ ꓔ ꓢꓲ ꓫꓸ ꓓꓴ ꓪꓽ ꓚꓲ ꓡꓳ ꓘꓳꓽ ꓔꓳꓹ ꓬꓰˍ ꓟ ꓙꓲ ꓣꓳ ꓟꓬ ꓑꓬ ꓓꓴ ꓮꓽ ꓙꓵ ꓗꓪ ꓣꓳ ꓠꓬ ꓒꓽ ꓙꓰ ꓠ ꓗꓹ ꓗꓳꓸ ꓙꓰ ꓠ ꓗꓹ ꓣꓳ ꓢꓲ ꓗꓷ ꓢꓲ ꓕꓳ ꓠꓬ ꓕ ꓗꓹ ꓕ ꓗꓹ ꓠꓴ ꓪꓽ ꓜꓴ ꓕ ꓬꓲ ꓡꓯ ꓕ ꓬꓲ ꓡꓯ ꓪꓽ ꓘꓴ ꓫꓬꓹ ꓕꓲ ꓟ ꓗꓪ ꓪꓴꓽ ꓧꓶ ꓟꓽ ꓓ ꓐ ꓕ ꓬꓰ ꓕꓲ ꓦꓲ ꓕꓲ ꓔꓴ ꓗꓷ ꓕꓽ ꓗꓷ ꓗꓹ ꓡꓰ ꓐꓯ ꓠꓬ ꓥꓳ ꓐꓯ ꓠꓽ ꓠꓲ ꓟꓽ ꓥ ꓪ꓿ ꓕꓱ ꓡꓱ ꓢꓯꓼ ꓕꓵꓼ ꓠ ꓗꓹ ꓥ꓿ ꓣꓳ ꓠꓽ ꓕꓱ ꓡꓱ ꓬꓰ ꓠ ꓗꓹ ꓥ ꓐꓯ ꓠꓴ ꓟ ꓣꓳ ꓢꓲ ꓠꓲ ꓜꓲ ꓙꓽ ꓧꓶ ꓧꓶ ꓢꓲ ꓠꓲ ꓗꓹ ꓙꓽ ꓖꓶ ꓠ ꓗꓹ꓿ ꓖꓳ ꓡꓱ ꓠꓽ ꓟꓽ ꓥ ꓢꓲ ꓣꓳ ꓟꓸ ꓒ ꓟ ꓢꓲ ꓠꓲꓹ ꓟ ꓙꓬ ꓥꓳ ꓕꓳ ꓬꓲ ꓥꓳ꓿ ꓮ ꓠꓱ ꓗꓪ ꓟ ꓘꓶꓸ ꓠꓽ ꓟꓵꓽ ꓗꓪ ꓓꓵꓽ ꓙꓰ ꓡꓰ ꓐꓯ ꓕꓽ ꓣꓳ ꓫꓳꓹ ꓬꓰ ꓐꓰ ꓘꓹ ꓡꓱ ꓐ ꓠꓬꓲꓽ ꓣꓳ ꓟꓽ ꓥ ꓠꓬ ꓠꓱꓸ ꓐꓯꓼ ꓕꓲ ꓜꓴ ꓟ ꓠꓽ ꓕ ꓗꓹ ꓟ ꓕ ꓙꓲ ꓟ ꓖꓳ ꓗꓪ ꓙꓲ ꓟ ꓓ ꓟ ꓕꓲ ꓪꓽ ꓕꓲ ꓪꓴꓽ ꓫꓬ ꓡꓰ ꓣꓳ ꓠꓽ ꓧꓪ ꓟ ꓘꓴ ꓟꓶ ꓡ ꓥꓳ ꓡꓯꓼ ꓡꓰ ꓮꓽ ꓙꓳ꓿ ꓮ ꓗꓪ ꓡꓯꓼ ꓡꓰ ꓐꓯ ꓮꓽ ꓙꓳ ꓘꓶꓸ ꓠꓽ ꓬꓲ ꓙꓲ ꓟꓵ ꓠꓯ ꓗꓹ ꓚꓳ ꓑꓸ ꓔꓲ ꓬꓲ ꓗꓹ ꓡꓰ ꓕꓲ ꓠꓬꓲ ꓢ ꓤ ꓡꓰ ꓖꓶ ꓤ ꓡ ꓚꓳ ꓑꓸ ꓬꓰ ꓖꓶ ꓡ ꓗꓹ ꓡꓰ ꓢꓲ ꓔꓳ ꓓꓴ ꓮ ꓐꓳ ꓛꓲ ꓦ ꓓꓳ ꓡꓰ ꓗꓷ ꓠꓲꓹ ꓟ ꓙꓬ ꓖꓳ ꓟ ꓡꓰ ꓟꓲ ꓣꓳ ꓕꓲ ꓪꓽ ꓪ ꓣꓳ ꓮ ꓣꓳ ꓜꓴ ꓔꓯ ꓧꓪ ꓔ ꓠꓲꓹ ꓟ ꓙꓬ ꓓꓴ ꓙꓳ ꓗꓪ ꓥ꓿ ꓪꓴ-ꓢ ꓟꓲ ꓪꓴ-ꓢ ꓮ ꓣꓳ ꓜꓴ ꓔꓯ ꓧꓪ ꓟ ꓠꓯꓸ ꓗꓪ ꓙꓲ-ꓢꓴ ꓬꓲ ꓮ ꓣꓳ ꓜꓴ ꓔꓯ ꓧꓪ ꓟ ꓠꓯꓸ ꓗꓪ ꓠꓲꓹ ꓟ ꓙꓬ ꓓꓴ ꓙꓳ ꓗꓪ ꓥ꓿ ꓖꓳ ꓡꓱ ꓖꓶ ꓕꓽ ꓙꓬ ꓐꓯ ꓟ ꓗꓷ ꓫꓵ ꓡꓱ ꓗꓪ ꓟ ꓬꓲ-ꓢꓷ-ꓡꓰ ꓐꓴ ꓔꓯ ꓡꓳꓸ ꓠꓬꓲ ꓠ ꓔ ꓐꓯ ꓠꓴ ꓞꓲ ꓗꓷ ꓕꓲ ꓗꓷ ꓗꓪ ꓙꓲ ꓧꓶ ꓟ ꓣꓱꓽ ꓟ ꓑ ꓑ ꓜꓽ ꓟ ꓛꓲ ꓛꓲ ꓔ ꓖꓳ ꓡꓱ ꓥ ꓟꓲ ꓓꓴ ꓓꓴ ꓐꓯ ꓥꓳ꓿ ꓙꓲ ꓧꓶ ꓟ ꓣꓱꓽ ꓟ ꓑ ꓑ ꓜꓽ ꓟ ꓕꓱ ꓟ ꓠꓽ ꓮꓸ ꓫꓵ ꓔꓯ ꓖꓴ ꓥ ꓣꓳ ꓮ ꓔꓳ ꓛꓳ ꓕꓱ ꓞꓹ ꓝꓲ ꓥꓪ ꓝꓲ ꓪ꓿ ꓙꓲ ꓧꓶ ꓟ ꓣꓱꓽ ꓟ ꓑ ꓑ ꓕꓱ ꓟ ꓠꓬ ꓢꓲꓽ ꓫꓬ ꓟ ꓥ ꓠꓬ ꓝꓴꓲ ꓟꓽ ꓓꓯꓽ ꓟ ꓐꓯ ꓠ ꓔ꓿ ꓙꓲ ꓧꓶ ꓠꓬ ꓙꓲ ꓡ ꓟ ꓟꓽ ꓫꓬ ꓟ ꓝꓴꓲ ꓔꓯ ꓔꓬ꓿ ꓣꓳ ꓦ ꓓꓳ ꓛꓳ ꓕꓱ ꓢ ꓝꓲ ꓥꓪ ꓝꓲ ꓗꓪ ꓥꓪ ꓠꓽ ꓟꓴꓽ ꓗꓪ ꓗꓪ ꓐꓰ ꓬꓯꓼ ꓡꓰ ꓟ ꓮꓸ ꓫꓵ ꓥ꓿ ꓙꓲ ꓧꓶ ꓮ ꓔꓲ ꓟꓲ ꓟꓽ ꓓꓯꓽ ꓟ ꓑ ꓑ ꓥ ꓡꓳ꓿ ꓢꓲ ꓒꓽ ꓬꓰ-ꓢꓴ ꓔꓲ ꓐꓯ ꓠꓬ ꓣꓳ ꓦ ꓓꓳ ꓛꓳ ꓕꓱ ꓢ ꓝꓲ ꓥꓪ ꓝꓲ ꓗꓪ ꓥꓪ ꓝꓲ ꓕꓲ ꓝꓲ ꓗꓪ ꓥꓳ꓿ ꓝꓴꓲ ꓮ ꓔꓲ ꓟꓲ ꓟꓽ ꓙꓳ ꓟ ꓠꓬꓲ ꓘꓳ ꓡꓱ ꓔꓴ ꓔꓴ ꓥꓪ ꓕꓱ ꓠꓬꓲ ꓞꓲ ꓕꓲ ꓝꓲ꓾ ꓦꓲ ꓐꓬꓱ ꓕꓳ ꓡꓲ ꓕꓱ ꓞꓲ ꓥꓪ ꓝꓲ꓾ ꓕꓲ ꓒꓲ-ꓕꓱ ꓕꓳ ꓠꓬꓲ ꓕꓱ ꓠꓬꓲ ꓞꓲ ꓠꓬꓲ ꓝꓲ꓾ ꓝꓮꓲ ꓠꓬ ꓕꓲ ꓣꓳ ꓦ ꓔꓳ ꓢ ꓕꓱ ꓥꓪ ꓝꓲ꓾ ꓝꓴꓲ ꓮ ꓔꓲ ꓟꓲ ꓟꓽ ꓙꓳ ꓟꓴ ꓗꓪ ꓗꓪ ꓐꓰ ꓬꓯꓼ ꓡ ꓟ ꓑ ꓑ ꓥ꓿ ꓖꓳ ꓠꓬꓲ ꓑ ꓑ ꓕꓲ ꓟ ꓠꓬ ꓮꓸ ꓫꓵ ꓔꓯ ꓐꓯ ꓥ ꓐꓯ ꓓ ꓢꓯꓼ ꓟꓬ꓾ ꓢꓯꓼ ꓟꓬ꓿ ꓬꓰ-ꓢꓴ ꓠꓬ ꓢꓯꓼ ꓟꓬ ꓑ ꓑ ꓥ꓿ ꓕꓲ ꓘꓳ ꓡꓱ ꓔꓴ ꓔꓴ ꓥꓪ ꓕꓱ ꓫꓵꓽ ꓝꓲ ꓞꓲ ꓢ ꓝꓲ ꓗꓪ ꓐꓯ ꓬꓰ-ꓢꓴ ꓫꓵꓽ ꓧꓪꓽ ꓑꓯꓹ ꓟꓶ ꓢꓴ ꓣꓳ ꓥ ꓟꓲ ꓙꓲ ꓧꓶ ꓟꓽ ꓣꓱꓽ ꓟ ꓑ ꓑ ꓘꓴ ꓫꓵ ꓒꓬꓱꓼ ꓡꓺꓳ꓿ ꓕꓲ ꓘꓳ ꓡꓱ ꓔꓴ ꓔꓴ ꓥꓪ ꓕꓱ ꓫꓵꓽ ꓝꓲ ꓗꓪ ꓐꓰ ꓞꓲ ꓢ ꓝꓲ ꓗꓪ ꓛꓲ ꓣꓳ ꓠꓬ ꓙꓲ ꓧꓶ ꓟꓽ ꓣꓱꓽ ꓟ ꓑ ꓑ ꓘꓴ ꓫꓵ ꓒꓬꓱꓼ ꓡ ꓢꓴ ꓥ꓿ ꓙꓲ ꓧꓶ ꓔꓯ ꓣꓳ ꓟꓽ ꓣꓱꓽ ꓔꓬ ꓝꓴꓲ ꓡ ꓞꓳ ꓐꓲ ꓔꓯ ꓣꓳ ꓟꓽ ꓚ ꓔꓬ ꓘꓴ ꓘꓴ ꓫꓵꓽ ꓒꓬꓱꓼ ꓡ ꓠ ꓗꓹ꓿ ꓕꓲ ꓘꓴ ꓠꓬ ꓘꓴ ꓫꓵꓽ꓾ ꓕꓲ ꓘꓴ ꓠꓬ ꓬꓲ ꓐꓰꓽ ꓟ ꓔꓲ ꓟ ꓥ꓿ ꓐꓴ ꓞꓶꓽ ꓠꓬ ꓬꓲ ꓐꓰꓽ ꓖꓶ ꓑꓱ ꓢꓲ ꓖꓪꓽ ꓠꓸ ꓢꓲ ꓖꓳ ꓐꓯ ꓠꓬ ꓬꓲ ꓐꓰꓽ ꓬꓲ ꓫꓵꓽ ꓦꓵꓻ ꓢ ꓥ꓿ ꓖꓳ ꓡꓱ ꓟꓲ ꓛꓱꓼ ꓡꓱꓼ ꓪꓴꓽ ꓙꓲ ꓫꓵꓽ ꓕꓲ ꓟ ꓗꓷ ꓥ ꓐꓯ ꓠꓬ ꓬꓲ ꓫꓵꓽ ꓕꓲ ꓟ ꓗꓷ ꓥ ꓐꓯ ꓠꓬ ꓠꓲ ꓧꓪꓽ ꓙꓲ ꓥ ꓟꓲ ꓫꓵꓽ ꓗꓪ ꓗꓷ ꓠ ꓔ ꓐꓯ ꓖꓳ ꓟ ꓡꓰ ꓐꓰ ꓥꓳ꓿ ꓢꓲ ꓒꓽ ꓬꓰ-ꓢꓴ ꓠꓲ ꓐꓯˍ ꓟ ꓖꓳ ꓟ ꓡꓰ ꓐꓰ ꓣꓳ ꓠꓬ ꓢꓯꓼ ꓟꓬ ꓐꓯ ꓘꓶ ꓕꓲ ꓞꓲꓼ ꓕꓲ ꓑ ꓟ ꓢꓯꓼ ꓟꓬ ꓗꓷ ꓠ ꓗꓹ ꓟ ꓑꓶꓸ ꓓꓴ ꓠꓲ ꓬꓲ ꓫꓵꓼ ꓬꓲ ꓠ ꓗꓹ ꓡ ꓞꓳ ꓫꓵꓼ ꓬꓲ ꓠ ꓗꓹ ꓐꓯˍ ꓟ ꓖꓳ ꓟ ꓥ꓿ ꓘꓴ ꓫꓵꓼ ꓒꓬꓱꓼ ꓡ ꓠ ꓗꓹ ꓥ꓿ ꓞꓲ ꓔꓲ ꓗ ꓪꓴꓽ ꓒꓬꓽ ꓘꓳˍ ꓟ ꓜꓽ ꓥ ꓪ ꓦꓲ ꓗꓴ ꓑꓮꓲ ꓗꓪ ꓬꓲ-ꓢꓷ-ꓡꓰ ꓐꓴ ꓦꓲ ꓗꓴ ꓑꓮꓲ ꓗꓪ ꓪꓴꓽ ꓒꓬꓽ ꓘꓶꓸ ꓘꓳˍ ꓟ ꓜꓽ ꓥ꓿ ꓪꓴꓽ ꓘꓳˍ ꓕꓲ ꓟ ꓕꓲ ꓗꓪ ꓣꓳ ꓕꓯ ꓟꓵꓽ ꓗꓪ ꓟꓽ ꓙꓳˍ ꓥ ꓟꓽ ꓧꓪ ꓟꓳ꓿ ꓧꓶ ꓟꓵꓽ ꓗꓪ ꓡ ꓙꓳˍ ꓐꓷˍ꓿ ꓬꓲ ꓪꓽ ꓮ ꓟ ꓫꓵꓽ ꓪꓴꓸ ꓠꓬꓲ ꓜꓽ ꓥ ꓐꓯ ꓔ ꓓꓵꓽ ꓙ ꓛꓲ ꓓꓴ ꓥ ꓫꓵꓽ꓿ ꓬꓲ-ꓢꓷ-ꓡꓰ ꓐꓴ ꓘꓳˍ ꓟ ꓦꓬꓼ ꓠꓬꓲ ꓗꓳꓸ ꓗꓷ ꓟ ꓔꓯ ꓓꓵꓽ ꓙ ꓛꓲ꓿ ꓮ ꓡꓲ ꓛꓱꓽ ꓘꓳˍ ꓟ ꓦꓬꓼ ꓠꓬꓲ ꓥ ꓐꓯ ꓔ ꓛꓳ ꓑꓸ ꓬꓰˍ ꓟ ꓑꓶꓸ ꓓꓴ ꓫꓸ ꓙꓵ ꓟꓶ ꓙꓲ ꓓꓴ ꓢꓴ ꓚꓳ ꓑꓸ ꓜꓽ ꓓꓴ ꓪ ꓜꓽ ꓟꓽ ꓥ ꓠꓬ ꓬꓲ ꓪꓽ ꓐꓱ ꓶ ꓥꓶ ꓓꓶꓽ ꓠꓽ ꓟꓽ ꓙꓳ ꓟ ꓔꓲ ꓫꓱꓽ꓿ ꓚꓳ ꓑꓸ ꓬꓰ ꓢꓴ ꓠꓬ ꓪꓽ ꓒꓵꓽ ꓟꓽ ꓙꓳ ꓟ ꓡꓰ ꓫꓸ ꓙꓵˍ ꓟ ꓓꓶꓽˍ ꓟ ꓔꓲꓸˍ ꓟ ꓕꓱ ꓡꓱ ꓫꓵꓽ ꓔꓯ ꓓꓵꓽ ꓙ ꓛꓲ ꓣꓳ ꓥꓪ ꓬꓲ ꓠꓬꓲꓸ ꓠꓬꓲ ꓣꓳ ꓦꓲ ꓗꓳ ꓑꓮꓲ ꓮ ꓣꓳ ꓤ ꓬꓰ-ꓢꓴ ꓙꓲ-ꓢꓴ ꓔꓯ ꓣꓳ ꓓꓵꓽ ꓙ ꓛꓲˍ ꓟ ꓠꓬ ꓮ ꓕꓯ ꓥ ꓐꓯ ꓔ ꓢꓲ ꓒꓽ ꓗꓷ ꓫꓵꓽ ꓜꓽ ꓟ ꓖꓳ ꓟ ꓔꓯ ꓖꓴ ꓔꓬ ꓥꓳ꓿ ꓣꓳ ꓮꓽ ꓘꓶꓸ ꓕꓯ ꓕꓯ ꓓꓵꓽ ꓙ ꓟ ꓟꓸ ꓟꓲ ꓪꓴꓻ ꓔꓬ ꓟ ꓖꓳ ꓟ ꓥꓳ꓿ ꓬꓲ-ꓢ-ꓬ ꓕꓳ ꓶ 53 ꓕꓱ ꓗꓪ ꓡꓰ ꓐꓯˍ ꓠꓬꓲ ꓠꓽ ꓠꓬ ꓬꓲ-ꓢ-ꓬ ꓕꓳ ꓶ 53 ꓕꓱ ꓕꓱ ꓟ ꓠꓽ ꓬꓲ-ꓢꓷ-ꓡꓰ ꓒ ꓐꓴ ꓠꓬꓲꓸ ꓠꓬꓲ ꓗꓪ ꓚꓬꓹ ꓟꓽ ꓑꓶꓸ ꓔ ꓐꓱ ꓡꓯ꓿ ꓕꓲ ꓕꓲ ꓝꓲꓸ ꓟ ꓔꓯ ꓕꓲ ꓕꓲ ꓕꓱ ꓔꓯ ꓵ ꓛꓬ ꓔꓯ ꓥ ꓘꓳꓻ ꓙꓰˍ ꓐꓱ ꓡꓯ꓿ ꓘꓳꓻ ꓙꓰˍ ꓣꓳ ꓘꓳꓻ ꓙꓰˍ ꓕꓱ ꓟ ꓔꓲ ꓪꓴꓽ ꓥꓳ ꓐꓯ ꓠꓽ ꓠꓲ ꓬꓲ ꓪꓽ ꓠꓲ ꓬꓰ ꓗꓷ ꓟ ꓬꓰ-ꓢꓴ ꓠꓽ ꓠꓲ ꓬꓲ ꓪꓽ ꓠꓲ ꓢꓰꓽ ꓗꓷ ꓟ ꓖꓳ ꓟ ꓔꓯ ꓔꓲ ꓠꓲ ꓜꓯꓼ ꓡ ꓟ ꓑꓶꓸ ꓓꓴ ꓠꓲ ꓫꓸ ꓔꓳ ꓠꓬꓲ ꓵ ꓟꓽ ꓑꓶꓸ ꓖꓶ ꓡꓰ ꓟ ꓔꓯ ꓫꓵꓽ ꓘꓳꓻ ꓗꓷ ꓥ ꓕꓲ ꓐꓯ꓿ ꓬꓰ-ꓢꓴ ꓥ ꓟꓲ ꓫꓸ ꓙꓵˍ ꓟ ꓥ ꓪ ꓡꓰ ꓮꓽ ꓟꓬꓹ ꓫꓵꓽ ꓔꓳꓹ ꓜꓳꓽ ꓗꓷ ꓟ ꓔꓯ ꓖꓴ ꓓꓴ ꓟ ꓥ ꓪ ꓪꓴꓸ ꓡꓰ ꓐꓯ ꓠꓲ ꓕꓱ ꓟ ꓣꓳ ꓙꓽ ꓙꓽ ꓟ ꓑꓶꓸ ꓓꓴ 12 ꓗꓪ ꓟꓴꓽ ꓗꓪ ꓕꓳ 114 114 ꓕꓱ 113 ꓕꓱ ꓔꓯ ꓬꓲ ꓪꓽ ꓦꓲ ꓗꓴ ꓑꓮꓲ ꓣꓳ ꓓꓴ ꓟꓴꓽ ꓗꓪ ꓖꓳ ꓟ ꓖꓪ ꓐꓴ ꓠꓬꓲꓸ ꓠꓬꓲ ꓣꓳ ꓢꓲ ꓒꓽ ꓬꓰ-ꓢꓴ ꓥ ꓟꓲ ꓟ-ꓕꓲ ꓕꓳ 26 ꓕꓱ 30 ꓝꓲꓸ ꓗꓪ ꓪꓵꓻ ꓠꓬ ꓕꓲ ꓣꓳ ꓪꓵꓻ ꓩꓴ ꓡꓯ꓿ ꓣꓳ ꓠꓽ ꓠꓬ ꓔꓲ ꓬꓲ ꓟꓽ ꓜꓰꓽ ꓟ ꓠꓽ ꓠꓲ ꓢꓲ ꓒꓽ ꓘꓶꓽ ꓫꓵꓽ ꓟꓽ ꓜꓽ ꓟꓲꓸ ꓙꓬ ꓖꓪ ꓥ ꓪ ꓟ ꓖꓶ ꓪꓴꓸ ꓢꓲ ꓠꓲ ꓜꓳꓽ ꓶ ꓜꓳꓽ ꓐꓴˍ ꓥꓳ꓿ ꓠꓴ ꓪꓽ ꓪꓴꓸ ꓟ ꓠꓽ ꓠꓲ ꓣꓳ ꓟꓸ ꓢꓳ ꓐꓴ ꓧꓳꓽ ꓛꓱꓽ ꓗꓪ ꓓꓻ ꓥꓳ꓿ ꓟ-ꓕꓲ-ꓕꓳ ꓶ 26 ꓕꓱ 30 ꓝꓲ ꓗꓪ ꓞꓹ ꓞꓹ ꓐꓰ ꓕꓲ ꓪꓽ ꓪꓵ ꓩꓴ ꓡꓯ꓿ ꓬꓲ ꓙꓲˍ ꓠꓬꓲ ꓙꓳˍ ꓢꓲ ꓥ ꓢꓲ ꓕꓱ ꓢꓲ ꓒꓽ ꓘꓶꓽ ꓫꓵꓽ ꓜꓽ ꓓꓳ ꓗꓸ ꓠꓯꓸ ꓪꓽ ꓟꓴꓽ ꓖꓪ ꓕꓲ ꓚꓱꓹ ꓟꓽ ꓖꓪ꓿ ꓖꓪ ꓠꓬ ꓮꓽ ꓛꓬ ꓪꓽ ꓚꓲ ꓗꓪ ꓙꓬ ꓐꓯ꓿ ꓢꓲ ꓒꓽ ꓘꓶꓽ ꓫꓵꓽ ꓜꓽ ꓓꓳ ꓬꓲ ꓗꓸ ꓠꓯꓸ ꓗꓪ ꓖꓪ ꓐꓯ꓿ ꓢꓲ ꓒꓽ ꓬꓰ-ꓢꓴ ꓖꓶ ꓬꓲ ꓪꓽ ꓟꓴꓽ ꓖꓪ ꓕꓲ ꓚꓱꓹ ꓖꓪ ꓐꓯ꓿ ꓖꓳ ꓟꓶꓽ ꓘꓶꓽ ꓗꓪ ꓠꓽ ꓠꓲ ꓖꓶ-ꓢꓲ-ꓟ-ꓠꓲ ꓐꓱ ꓗꓪ ꓪꓽ ꓘꓴ ꓠꓽ ꓟ ꓙꓬ ꓟꓳ ꓥ꓿ ꓖꓳ ꓠꓬꓲ ꓖꓳ ꓟꓶꓽ ꓘꓶꓽ ꓠꓽ ꓠꓲ ꓦꓲ ꓘꓳ ꓒꓯꓽ ꓟꓽ ꓛꓲ ꓡ ꓟ ꓟꓲꓸ ꓙꓬ ꓕꓲ ꓟꓶꓽ ꓘꓶꓽ ꓟ ꓥ꓿ ꓖꓳ ꓠꓬꓲ ꓖꓳ ꓟ ꓖꓪ ꓓꓳ ꓕꓯ ꓬꓲ ꓪꓽ ꓠꓽ ꓠꓲ ꓪꓽ ꓘꓴ ꓠꓽ ꓟ ꓐꓯ ꓪꓽ ꓮꓽ ꓛꓬ ꓪꓽ ꓛꓲ ꓗꓪ ꓓꓯ ꓙꓰ꓾ ꓮꓽ ꓙꓬ ꓪꓽ ꓛꓲ ꓗꓪ ꓓꓯ ꓙꓰ ꓕꓯ ꓠꓲ ꓗꓪ ꓠꓯ ꓠꓲ ꓬꓲ ꓟꓶꓽ ꓘꓶꓽ ꓢ ꓗꓪ ꓔꓬ ꓟ ꓠꓲ ꓖꓶ-ꓢꓲ-ꓟ-ꓠꓲ ꓐꓱ ꓗꓪ ꓬꓰ-ꓢꓴ ꓔꓯ ꓪꓽ ꓘꓴ ꓔꓬ ꓟ ꓗꓪ ꓣꓴ ꓡ ꓟ ꓖꓳ ꓟ ꓥ ꓪ꓿ 13 ꓗꓪ ꓖꓬ ꓠꓲ ꓬꓲ ꓙꓵꓻ ꓮꓽ ꓘꓶꓸ ꓟꓽ ꓙꓳ ꓪ꓿ ꓣꓳ ꓠ ꓠꓬꓲ ꓧꓳꓽ ꓓꓴ ꓡꓰ ꓙꓳ ꓫꓵꓽ ꓗꓷ ꓬꓲ ꓙꓵꓻ ꓟꓽ ꓙꓳ ꓫꓵꓽ ꓠꓲ ꓪꓴ-ꓢ ꓡꓰ ꓬꓲ-ꓢꓷ-ꓡꓰ ꓔꓯ ꓮ ꓣꓳ ꓤ ꓕꓲ ꓟ ꓖꓶ ꓢꓲ ꓬꓲ ꓫꓵꓽ ꓗꓪ ꓐꓰ ꓡꓲ ꓙꓰ ꓠꓹ ꓟ ꓚꓱꓹ ꓫꓬꓹ ꓖꓶ ꓢꓲ ꓪꓴ-ꓢ ꓕꓲ ꓦꓲ ꓢꓴ ꓪꓴ-ꓢ ꓡꓰ ꓘꓴ ꓔ ꓟ ꓑ ꓫꓬꓼ ꓒꓬꓱꓼ ꓡ ꓝꓲˍ ꓥ꓿ ꓖꓳ ꓕꓲ ꓠꓬꓲ ꓗꓪ ꓐꓰ ꓦꓲ ꓘꓳ ꓑꓮꓲ ꓗꓪ ꓚꓳ ꓚꓱꓹ ꓟꓶ ꓓꓻ ꓟ ꓚꓳ ꓑꓸ ꓖꓳ ꓕꓲ ꓜꓴꓻ ꓠꓬ ꓪꓴ-ꓢ ꓬꓲ ꓑ ꓫꓬꓼ ꓒꓲ ꓢꓯꓼ ꓙꓳ ꓢ ꓟ ꓘꓷ ꓠꓽ ꓟꓵꓽ ꓮꓽ ꓠꓱ ꓗꓪ ꓮ-ꓐ-ꓡ-ꓦ ꓡꓰ ꓙ ꓟꓳ ꓔ ꓟ ꓟꓵꓽ ꓗꓪ ꓧꓳꓽ ꓓꓵꓽ ꓙꓽ ꓟ ꓖꓳ ꓟ ꓠꓬ ꓦꓲ ꓘꓳ ꓑꓮꓲ ꓬꓲ ꓓꓳ ꓕꓲ ꓠꓬꓲ ꓗꓪ ꓐꓰ ꓥ ꓗꓪ ꓐꓰ ꓧꓳꓽ ꓙꓽ ꓪꓴ-ꓢ ꓠꓲ ꓧꓳꓽ ꓙꓽ ꓟꓳꓼ ꓡꓳ ꓗꓪ ꓠꓽ ꓠꓲ ꓮ ꓡꓲ ꓐꓯ ꓟꓴ ꓗꓴꓸ ꓬꓲ ꓘꓴ ꓢ ꓗꓪ ꓠꓲ ꓮꓸ ꓔꓳꓸ ꓬꓲ ꓘꓴ ꓠꓲ ꓧꓪ ꓠꓴ ꓪꓴ-ꓢ ꓠꓲ ꓖꓳ ꓟ ꓠꓽ ꓦꓲ ꓘꓳ ꓑꓮꓲ ꓬꓲ ꓓꓳ ꓗꓸ ꓠꓯꓸ ꓥ꓿ ꓠꓬꓲꓸ ꓠꓬꓲ ꓣꓳ ꓥ ꓟꓲ ꓬꓰ-ꓢꓴ ꓡꓰ ꓫꓴꓹ ꓣꓴ ꓔ ꓢꓴ ꓘꓴ ꓜꓲ ꓞꓳ ꓔꓯ ꓠꓬ ꓪꓴ-ꓢ ꓬꓲ ꓢꓲꓽ ꓫꓬ ꓟ ꓦ ꓡꓰ ꓟꓳꓼ ꓡꓳ ꓢ ꓗꓪ ꓧꓳꓽ ꓙꓽ ꓫꓵꓽ꓿ ꓢꓲꓽ ꓫꓬ ꓟ ꓦ ꓡꓰ ꓧꓳꓽ ꓙ ꓔꓬ ꓟ ꓔꓯ ꓖꓳ ꓟ ꓔꓯ ꓖꓴ ꓥ ꓪ꓿ ꓮ ꓗꓪ ꓧꓳꓽ ꓑꓲ ꓬꓰ ꓐꓯ ꓣꓳ ꓔꓯ ꓥ ꓟꓲ ꓙꓲ-ꓢꓴ ꓖꓼ ꓙꓬ ꓗꓪ ꓧꓳꓽ ꓑꓲ ꓬꓰ ꓥ꓿ ꓡꓯꓼ ꓪ ꓟꓶ ꓢꓴ ꓣꓳ ꓐꓱ ꓶ ꓘꓷ ꓠꓽ ꓟꓵꓽ ꓢꓲ ꓒꓽ ꓬꓰ-ꓢꓴ ꓡꓰ ꓙꓽ ꓖꓶ ꓔ ꓟ ꓔꓬ ꓖꓴ ꓗꓪ ꓧꓳꓽ ꓑꓲ ꓬꓰ ꓥ꓿ ꓢꓲꓽ ꓫꓬ ꓟ ꓦ ꓗꓪ ꓐꓰ ꓖꓳ ꓠꓬꓲ ꓢꓲꓽ ꓫꓬ ꓟ ꓦ ꓡꓰ ꓣꓳ ꓔꓯ ꓧꓳꓽ ꓔꓬ ꓠꓬꓲ ꓘꓴ ꓜꓲ ꓞꓳ ꓔꓯ ꓠꓬ ꓢꓲ ꓒꓽ ꓔꓯ ꓧꓳꓽ ꓚꓱꓹ ꓖꓶ ꓥꓳ꓿ ꓢꓲꓽ ꓫꓬ ꓟ ꓦ ꓡꓰ ꓣꓳ ꓔꓯ ꓧꓳꓽ ꓔꓯ ꓙꓰ ꓕꓲ ꓠꓬꓲ ꓗꓪ ꓟꓲ ꓠꓯ ꓗꓪ ꓠꓬ ꓢꓲ ꓡꓲ ꓟ ꓟꓽ ꓙꓳ꓿ ꓕꓱ ꓟ ꓡꓰ ꓐꓰ ꓢꓲ ꓡꓲ ꓟ ꓟꓽ ꓙꓳ꓿ ꓢꓲꓽ ꓫꓬ ꓟ ꓦ ꓙꓳ ꓕ ꓑꓳꓸ ꓠꓬ ꓘꓴ ꓜꓲ ꓞꓳ ꓙꓳ꓿ ꓘꓴ ꓜꓲ ꓞꓳ ꓢꓲꓽ ꓫꓬ ꓟ ꓦ ꓙꓳ ꓟ ꓗꓪ ꓐꓰ ꓕꓲ ꓗꓴꓷꓼ ꓡꓰ ꓕꓲ ꓗꓴꓷꓼ ꓗꓪ ꓠꓬ ꓘꓴ ꓜꓲ ꓞꓳ ꓙꓳ ꓑꓳꓸ ꓓꓴ ꓢꓲ ꓡꓲ ꓐꓰ ꓖꓪ ꓙꓱ ꓖꓪ ꓟꓳ ꓡꓯꓽ ꓘꓳ ꓠꓹ ꓟ ꓥ꓿ ꓖꓳ ꓡꓱ ꓟꓲ ꓘꓴ ꓜꓲ ꓞꓳ ꓕꓯ ꓔꓯ ꓬꓰ ꓕꓲ ꓠꓬꓲ ꓗꓪ ꓐꓰ ꓠꓬ ꓢꓲꓽ ꓫꓬ ꓟ ꓦ ꓟꓲ ꓟ ꓔꓬ ꓟꓲ ꓠꓯ ꓗꓪ ꓠꓬ ꓪꓳꓻ ꓟ ꓦꓲ ꓟ ꓖ ꓖꓶ ꓡꓯꓽ ꓘꓳ ꓫꓵꓽ ꓟꓽ ꓙꓳ꓿ ꓢꓲ ꓡꓯꓽ ꓘꓳ ꓟ ꓐꓰ ꓙꓲ ꓣꓳ ꓓꓴ ꓓꓰ ꓖꓳ ꓡꓱ ꓒꓬꓱꓼ ꓡ ꓥꓳ ꓐꓯ ꓟ ꓡꓯꓼ ꓫꓵ ꓙꓰ ꓡꓰ ꓥ꓿ ꓮ ꓟꓶ ꓦꓲ ꓘꓴ ꓑꓮꓲ ꓔꓯ ꓟꓳꓸ ꓠꓽ ꓠꓲ ꓣꓳ ꓕꓱ ꓡꓱ ꓛꓬ ꓐꓯ ꓢꓲ ꓠꓲ ꓣꓳ ꓯꓼ-ꓪꓵ-ꓔꓳ ꓤ ꓕꓱ ꓡꓱ ꓛꓲ ꓬꓰ-ꓢꓴ ꓔꓯ ꓬꓰ-ꓢꓴ ꓐꓰ ꓖꓳ ꓓꓱ ꓔꓯ ꓖꓴ ꓬꓰ ꓟ ꓗꓪ ꓣꓳ ꓐꓯ ꓗꓷ ꓪ꓿ ꓦꓲ ꓘꓴ ꓑꓮꓲ ꓕꓲ ꓟ ꓠꓯꓸꓼ ꓗꓪ ꓟ ꓬꓲ ꓟꓳꓻ ꓡꓱ ꓡ꓿ ꓮ ꓟꓶ ꓠꓬꓲꓽ ꓟ ꓕꓲ ꓟ ꓠꓬꓲꓽ ꓑꓮꓲ ꓕꓲ ꓑꓮꓲ ꓠꓬ ꓫꓵꓽ ꓥ ꓐꓯ ꓓ ꓙꓲꓽ ꓧꓶꓽ ꓟꓽ ꓧꓳꓽ ꓟ ꓑꓮꓲ꓿ ꓠꓬꓲꓽ ꓑꓮꓲ ꓕꓲ ꓑꓮꓲ ꓠꓬ ꓙꓲꓽ ꓧꓶꓽ ꓟꓽ ꓧꓳꓽ ꓟ ꓑꓮꓲ꓿ ꓙꓲꓽ ꓧꓶꓽ ꓟꓽ ꓧꓳꓽ ꓟ ꓑꓮꓲ ꓠꓬ 15 ꓠꓬꓲ ꓕꓲ ꓦ ꓟ 15 ꓠꓬꓲ ꓟ ꓓ ꓡꓱ ꓬꓲ ꓔꓴ 23 ꓕꓱ ꓗꓪ ꓟꓸ ꓟꓲ ꓞꓲ ꓡꓱ ꓬꓲ ꓔꓴ 23 ꓕꓱ ꓡꓱ ꓗꓪ ꓓꓰ ꓥꓪ ꓠꓱꓸ ꓐꓯ ꓟꓸ ꓟꓲ ꓞꓲ ꓟꓬ ꓙꓳ ꓠꓬꓲ ꓣꓳ ꓐꓴ ꓖꓴ ꓟꓽ ꓓ꓿ ꓮꓽ ꓖꓲ ꓕꓳ ꓗꓪ ꓙꓳ ꓢꓴ ꓪꓽ ꓓꓰ ꓥ ꓑꓶꓸ ꓓꓴ ꓙꓲꓽ ꓧꓶꓽ ꓟꓽ ꓧꓳꓽ ꓟ ꓑꓮꓲ ꓠꓬ ꓠꓲ-ꓢ 15 ꓠꓬꓲ ꓥ ꓐꓯ꓿ ꓖꓳ ꓠꓬꓲ 15 ꓠꓬꓲ ꓗꓪ ꓐꓰ ꓪꓴꓸ ꓔꓴ ꓢꓲ ꓠꓲ 21 ꓠꓬꓲ ꓗꓪ ꓛꓲ ꓮꓽ ꓙꓵ ꓠꓬ 7 ꓠꓬꓲ ꓥ꓿ ꓙꓲꓽ ꓧꓶꓽ ꓬꓲꓼ ꓟꓽ ꓓ꓿ ꓙꓲꓽ ꓧꓶꓽ ꓓꓯꓹ ꓝꓲ ꓟꓽ ꓓ꓿ ꓖꓳ ꓟ ꓔꓯ ꓢꓲꓽ ꓫꓬ ꓟ ꓦꓬꓼ ꓠꓬꓲ ꓐꓯ ꓕꓳ ꓗꓪ ꓢꓲꓽ ꓫꓬ ꓟ ꓦꓬꓼ ꓠꓬꓲ ꓬꓲ-ꓢꓷ-ꯂꯦ ꓐꓴ ꓮꓽ ꓚꓵ ꓠꓬ ꓢꓲꓽ ꓫꓬ ꓟ ꓗ ꓫꓵ ꓔꓯ ꓛꓳ ꓠ ꓗꓹ ꓫꓵ ꓟꓽ ꓛꓳ ꓟꓽ ꓓ ꓠꓬꓲ ꓠꓴ ꓙꓲꓽ ꓧꓶꓽ ꓟꓽ ꓗꓷ ꓕꓽ ꓑꓽ ꓑꓹ ꓠꓽ ꓗꓳꓹ ꓗꓳꓹ ꓠꓬ ꓘꓶꓻ ꓩꓴ ꓠꓬꓲ ꓣꓳ ꓠꓬ ꓟꓶ ꓗꓪ ꓜꓽ ꓔꓬ ꓟ ꓠꓬ ꓙꓲꓽ ꓧꓶꓽ ꓗꓷ ꓔ ꓫꓬꓼ ꓕꓲ ꓥꓳ ꓠꓴꓽ ꓠꓴ ꓤ ꓔꓲ ꓔꓲ ꓗꓷ ꓐꓴ ꓕꓽ ꓒꓴꓽ ꓡꓯ ꓒꓴꓽ ꓡꓯ ꓒꓴꓽ ꓡꓯ ꓒꓴꓽ ꓡꓯ ꓔꓲ ꓪꓴꓻ ꓒꓴꓽ ꓡ ꓟ ꓮ ꓪ ꓩꓴ ꓡꓰ ꓒꓴꓽ ꓡ ꓟ ꓠꓬꓲ ꓙꓲꓽ ꓧꓶꓽ ꓥ ꓫꓵ꓿ ꓖꓳ ꓢꓲ ꓖꓳ ꓡꓱ ꓬꓲ ꓔ ꓟ ꓠꓬ ꓟꓶ ꓤ ꓛꓬ ꓟꓽ ꓓ꓿ ꓖꓳ ꓠꓬꓲ ꓬꓲ ꓪꓽ ꓮ ꓟꓶ ꓑꓮꓲ ꓕꓲ ꓟ ꓗꓪ ꓜꓽ ꓟ ꓕꓲ ꓟ ꓠꓽ ꓠꓲ ꓙꓲꓽ ꓧꓶꓽ ꓔꓲ ꓡꓰ ꓙꓳ ꓟꓽ ꓓ꓿ ꓡꓳ ꓙꓲ ꓕꓳ 13 ꓕꓱ 6 ꓝꓲ 7 ꓝꓲ ꓗꓪ ꓖꓶ ꓠꓴ ꓪꓽ ꓔꓬ ꓖꓴ ꓗꓪ ꓙꓲꓽ ꓧꓶꓽ ꓔꓶ ꓙꓳ ꓝꓲ ꓟꓽ ꓓ ꓐꓯ ꓟꓽ ꓥ꓿ ꓗꓪ ꓧꓪ ꓠꓬ ꓮꓽ ꓘꓶꓸ ꓐꓯ ꓟ ꓮ ꓡꓳ ꓐꓯ ꓙꓲꓽ ꓧꓶꓽ ꓕꓲ ꓟ ꓪꓴꓸ ꓠꓬꓲ ꓜꓽ ꓔꓬ ꓓꓴ ꓟ ꓑꓮꓲ ꓟ ꓦꓬꓼ ꓠꓬꓲ ꓗꓪ ꓠꓲ ꓔꓶ ꓠꓶ ꓟꓽ ꓓ ꓐꓯ ꓟꓽ ꓔꓱ꓿ ꓠꓴ ꓪꓽ ꓔꓬ ꓖꓴ ꓡꓰ ꓙꓳ ꓝꓲ ꓟꓽ ꓓ ꓐꓯ ꓠꓬꓲ ꓙꓲꓽ ꓧꓶꓽ ꓕꓲ ꓟ ꓠꓽ ꓠꓲ ꓮꓸ ꓫꓵ ꓔꓯ ꓖꓴˍ ꓥ ꓐꓯ ꓕꓯ ꓠꓬ ꓮꓽ ꓢꓳ ꓐꓯ ꓗꓷꓳ꓿ ꓠꓬꓲꓸ ꓠꓬꓲ ꓣꓳ ꓠꓬ ꓘꓴ ꓜꓲ ꓞꓳ ꓠꓬ ꓝꓴꓲ ꓐꓰ ꓗꓳꓹ ꓞꓹ ꓠ ꓗꓹ ꓟ ꓔꓯ ꓐꓯ ꓫꓵ꓿ ꓬꓲ-ꓢꓷ-ꓡꓰ ꓐꓴ ꓙꓲ ꓧꓶꓽ ꓔꓯ ꓗꓳꓹ ꓞꓹ ꓟ ꓡꓰ ꓐꓰ ꓠꓬꓲꓸ ꓠꓬꓲ ꓣꓳ ꓥ ꓟꓲ ꓝꓴꓲ ꓔꓯ ꓗꓳꓹ ꓞꓹ ꓠ ꓗꓹ ꓖꓳ ꓟ ꓔꓯ ꓖꓴˍ ꓙꓳ꓿ ꓪꓴ-ꓢ ꓑ ꓫꓬꓼ ꓬꓲ-ꓢꓷ-ꓡꓰ ꓒꓬꓱꓼ ꓡ ꓕꓲ ꓠꓬꓲ ꓗꓪ ꓠꓬ ꓙꓲ ꓧꓶꓽ ꓔꓯ ꓗꓳꓹ ꓞꓹ ꓠ ꓗꓹ ꓟ ꓡꓰ ꓐꓰ ꓣꓳ ꓥ ꓟꓲ ꓪꓴ-ꓢ ꓤ ꓠꓱ ꓖꓳ ꓓꓱ ꓔꓲꓹ ꓟꓶ ꓢꓲ ꓬꓰ-ꓢꓴ ꓔꓯ ꓙꓲ-ꓢꓴ ꓒꓬꓱꓼ ꓡ ꓠꓬ ꓝꓴꓲ ꓐꓰ ꓗꓳꓹ ꓞꓹ ꓠ ꓗꓹ꓿ ꓧꓶꓸ ꓕꓲ ꓦꓬꓼ ꓟ ꓕꓱ ꓡꓱ ꓗꓳ ꓑꓳꓸ ꓟ ꓬꓲ ꓝꓲ ꓓꓴ ꓒꓳ-ꓡꓳ ꓐꓯˍ ꓟ ꓡꓰ ꓐꓰ ꓥꓪ ꓠꓬ ꓟꓶ ꓠꓬ ꓬꓲ ꓫꓵꓽ ꓕꓲ ꓟ ꓥꓳ꓾ ꓧꓶꓸ ꓕꓲ ꓟ ꓟꓽ ꓥꓳ ꓐꓯˍ ꓪ ꓡꓰ ꓖꓳ ꓡꓱ ꓗꓷ ꓡꓰ ꓠ ꓗꓹ ꓫꓵꓽ꓿ ꓖꓳ ꓠꓬꓲ ꓪꓽ ꓔꓯ ꓬꓲ ꓙꓲ ꓮ ꓘꓶ ꓫꓵ ꓠꓲ ꓓꓴ ꓓꓴ ꓤ ꓐꓯ ꓠꓲ ꓬꓲ ꓙꓲ ꓟꓽ ꓙꓳ ꓠꓲ ꓕꓲ ꓘꓶ ꓦꓬꓼ ꓡꓰ ꓕꓲ ꓦꓲ ꓥ ꓟꓲ ꓢꓲꓽ ꓫꓬ ꓠ ꓗꓹ ꓥ꓿ ꓢꓲꓽ ꓫꓬ ꓠꓹ ꓟ ꓙꓽ ꓖꓶ ꓠ ꓗꓹ ꓐꓯˍ꓿ ꓬꓲ-ꓢꓷ-ꓡꓰ ꓐꓴ ꓔꓯ ꓐꓯˍ ꓟ ꓠꓴ ꓪꓽ ꓦꓲ ꓗꓴ ꓑꓮꓲ ꓕꓲ ꓟ ꓗꓪ ꓠꓬ ꓦꓲ ꓔꓯ ꓙꓽ ꓖꓶ ꓐꓯˍ꓿ ꓢꓲꓽ ꓫꓬ ꓩꓴ ꓐꓯˍ ꓙꓳ ꓦꓲ ꓘꓴꓽ ꓠꓯꓸ ꓗꓪ ꓙꓳˍ ꓟ ꓮ ꓡꓳ ꓬꓯꓼ ꓗꓳ ꓔꓯ ꓙꓲꓽ ꓧꓶꓽ ꓣꓱꓽ ꓗꓷ ꓟ ꓚꓲ ꓠꓬ ꓢꓲꓽ ꓫꓬ ꓩꓴ ꓙꓲꓽ ꓧꓶꓽ ꓕꓴꓽ ꓤ ꓕꓲ ꓫꓵꓽ ꓗꓷ ꓓꓰ ꓕꓴꓽ ꓙꓳˍ ꓗꓷ ꓖꓪ ꓐꓯ ꓠꓬꓲ ꓫꓵꓻ ꓗꓪ ꓡꓳ ꓩꓴ ꓶꓻ ꓩꓴ ꓗꓷ ꓐꓯˍ ꓟ ꓮ ꓡꓯ ꓕꓲ ꓠꓬꓲ ꓗꓪ ꓛꓲ ꓔꓲ ꓬꓰˍ ꓟ ꓕꓽ ꓜꓽ ꓐꓯ ꓖꓶ ꓡꓰ ꓟꓽ ꓥ ꓢꓲ ꓟ ꓠꓴ ꓦꓲ ꓠꓬ ꓙꓲ ꓡꓰ ꓢꓲꓽ ꓫꓬ ꓐꓯˍ ꓟ ꓖꓳ ꓠꓬꓲ ꓕꓱ ꓟ ꓔꓯ ꓮꓸ ꓫꓵ ꓔꓯ ꓑꓬ ꓐꓯ ꓕꓽ ꓣꓳ ꓔꓯ ꓙꓲ-ꓢꓴ ꓔꓯ ꓙꓲ-ꓢꓴ ꓬꓲ ꓖꓳ ꓓꓱ ꓔꓯ ꓑꓬ ꓟ ꓔꓯ ꓟ ꓠꓬ ꓣꓳ ꓖꓳ ꓓꓱ ꓠꓬ ꓪꓴ-ꓢ ꓦꓲ ꓥ ꓠꓬꓲ ꓮ ꓔꓯ ꓟꓲ ꓟꓽ ꓫꓬ ꓟ ꓙꓳ ꓝꓲ ꓟꓽ ꓓ ꓟ ꓔꓯ ꓐꓯ꓿ ꓕꓳ ꓗꓪ ꓪꓴ-ꓢ ꓔꓯ ꓟꓳꓻ ꓪ ꓢꓴ ꓠꓽ ꓙꓲ ꓠꓲꓹ ꓙꓳ ꓢꓴ ꓖꓴ ꓟꓽ ꓐꓯˍ ꓟ꓾ ꓠꓵꓻ ꓠꓲꓹ ꓙꓳ ꓢꓴ ꓖꓴ ꓟꓽ ꓐꓯˍ꓿ ꓢꓲꓽ ꓫꓬ ꓢꓴˍ ꓡꓰ ꓠꓲꓹ ꓟ ꓢꓲꓽ ꓫꓬ ꓢꓴˍ ꓡꓰ ꓪꓴ-ꓢ ꓔꓯ ꓟꓳꓻ ꓪ ꓐꓯˍ ꓠꓬꓲ ꓠꓴ ꓪꓽ ꓟꓸ ꓟꓲ ꓝꓲ ꓖꓴ ꓫꓵꓽ ꓟꓳꓻ ꓟꓽ ꓟꓳꓻ꓿ ꓪꓴ-ꓢ ꓔꓯ ꓟꓳꓻ ꓪ ꓟ ꓕꓱ ꓟ ꓠꓽ ꓠꓲꓹ ꓟ ꓢꓲꓽ ꓫꓬ ꓢꓴˍ ꓡꓰ ꓝꓲ ꓐꓯˍ ꓥ꓿ ꓕꓲ ꓘꓶꓽ ꓟ ꓝꓲ ꓐꓯˍ ꓟ ꓙꓲ ꓠꓲꓹ ꓮꓽ ꓘꓶꓸ ꓙꓳ ꓠꓬꓲ ꓪꓴ-ꓢ ꓔꓯ ꓟꓳꓻ ꓪ ꓐꓯˍ ꓟ ꓟꓽ ꓥ ꓟꓽ ꓐꓯˍ ꓟ꓿ ꓠꓲꓹ ꓟ ꓢꓲꓽ ꓫꓬ ꓢꓴ ꓪꓴ-ꓢ ꓔꓯ ꓟꓳꓻ ꓪ ꓐꓯˍ꓿ ꓙꓲ ꓠꓲꓹ ꓠꓬꓲ ꓙꓳˍ ꓥ ꓟꓲ ꓟꓽ ꓛꓳˍ ꓟ ꓐꓯ ꓠꓽ ꓠꓲ ꓮ ꓔꓳ ꓡꓰ ꓥꓳ꓿ ꓙꓲ ꓠꓲꓹ ꓙꓳˍ ꓡꓳ ꓐꓯ ꓢꓲ ꓠꓲ ꓛꓳ ꓬꓰˍ ꓟ ꓟꓽ ꓙꓳˍ ꓟ ꓙꓲ ꓠꓲꓹ ꓠꓬ ꓬ-ꓗꓴ ꓡꓰ ꓐꓯ ꓠꓬ ꓫꓵꓻ ꓞꓹ ꓟ ꓙꓲ ꓠꓲꓹ ꓥ ꓢꓲ ꓐꓯ ꓡꓳ꓿ ꓝꓲ ꓢꓲ ꓙꓲ ꓠꓲꓹ ꓙꓳˍ ꓐꓯ ꓢꓲ ꓛꓳ ꓬꓰˍ ꓟ ꓟꓽ ꓙꓳˍ꓿ ꓖꓳ ꓠꓬꓲ ꓠꓲꓹ ꓟ ꓢꓲꓽ ꓫꓬ ꓢꓴ ꓐꓰ ꓟꓳꓻ ꓪ ꓥ꓿ ꓕꓲ ꓘꓳ ꓡꓱ ꓕꓳ ꓕꓳ ꓢ ꓕꓲ ꓗꓪ ꓐꓯˍ ꓟ ꓖꓳ ꓟ ꓔꓲ ꓥ ꓪ꓿ ꓠꓬꓲ ꓟ ꓕꓲ ꓟ ꓦꓲ ꓘꓴ ꓑꓮꓲ ꓠꓯꓸ ꓗꓪ ꓦꓲ ꓠꓯꓸ ꓗꓪ ꓮ ꓡꓲ ꓕꓲ ꓘꓴꓸ ꓕꓲ ꓘꓴꓸ ꓗꓪ ꓟꓲ ꓙꓲꓽ ꓧꓶꓽ ꓓꓯꓹ ꓝꓲ ꓟꓽ ꓓ꓾ ꓙꓳˍ ꓝꓲ ꓟꓽ ꓓ꓿ ꓮꓽ ꓢꓳ ꓑꓮꓲ ꓠꓲ ꓢꓲꓽ ꓫꓬ ꓐꓯˍ꓾ ꓕꓲ ꓑꓮꓲ ꓠꓲ ꓓꓯꓹ ꓝꓲ ꓟꓽ ꓓ ꓐꓯˍ꓿ ꓕꓱ ꓟ ꓠꓬꓲꓸ ꓠꓬꓲ ꓣꓳ ꓔꓯ ꓔꓲ ꓙꓲ-ꓢꓴ ꓬꓲ ꓖꓳ ꓓꓱ ꓔꓯ ꓔꓯ ꓓꓴ ꓟ ꓥꓪ ꓣꓳ ꓠꓯꓸꓼ ꓗꓪ ꓠꓽ ꓠꓲ ꓮ ꓡꓲ ꓕꓲ ꓘꓴꓸ ꓮ ꓡꓲ ꓕꓲ ꓘꓴꓸ ꓗꓪ ꓟꓲ ꓖꓳ ꓖꓳ ꓧꓶꓸ ꓧꓶꓸ ꓟ ꓟꓽ ꓔꓱꓹ ꓟꓽ ꓜꓳꓽ ꓟ ꓙꓳ ꓝꓲ ꓟꓽ ꓓ꓿ ꓕꓲ ꓫꓵꓽ ꓗꓪ ꓔꓱꓹ ꓡꓰ ꓕꓲ ꓫꓵꓽ ꓗꓪ ꓟꓽ ꓔꓱꓹ ꓥꓳ ꓐꓯ ꓠꓽ ꓠꓲ ꓟꓽ ꓔꓱꓹ ꓟ ꓮꓽ ꓙꓵ ꓔꓯ ꓚꓬꓹ ꓖꓶ ꓐꓯ꓿ ꓙꓵꓽ ꓗ ꓞꓲ ꓙꓲꓽ ꓛꓳ ꓖꓶ ꓞꓲ ꓙꓲꓽ ꓠꓯꓸꓼ ꓗꓪ ꓕꓲ ꓙꓲꓽ ꓤ ꓞꓹ ꓥꓳ ꓐꓯ ꓠꓬ ꓮꓽ ꓙꓵ ꓔꓯ ꓛꓬꓻ ꓟ ꓚꓬꓹ ꓙꓳ꓿ ꓖꓳ ꓟ ꓡꓰ ꓐꓰ ꓣꓳ ꓗꓴ ꓙꓲꓽ ꓛꓳ ꓔꓬ ꓥ ꓟꓲ ꓕꓲ ꓙꓲꓽ ꓔꓯ ꓛꓬꓻ ꓥꓳ ꓐꓯ ꓠꓽ ꓠꓲ ꓮꓽ ꓙꓵ ꓔꓯ ꓛꓬꓻ ꓡꓰ ꓐ ꓥ ꓐꓯ꓿ ꓙꓵꓽ ꓗ ꓗꓪ ꓠꓽ ꓖꓳ ꓠꓬꓲ ꓪꓴ-ꓢ ꓐꓯ ꓘꓶꓽ ꓗꓪ ꓕꓱ ꓡꓱ ꓣꓳ ꓔꓯ ꓕꓱ ꓡꓱ ꓐꓯꓳ ꓫꓵꓽ ꓥ ꓪ꓿ ꓬꓲ-ꓢꓷ-ꓡꓰ ꓐꓴ ꓔꓯ ꓟꓳꓸ ꓖꓴ ꓢꓲ ꓠꓲ ꓝꓮꓲ ꓢ ꓘꓶꓽ ꓕꓲ ꓘꓶꓽ ꓗꓪ ꓙꓲꓽ ꓧꓶꓽ ꓟꓽ ꓓꓯꓹ ꓟ ꓑꓸ ꓑꓸ ꓫꓬꓼ ꓠ ꓗꓹ ꓐꓯ ꓡꓯ꓿ ꓙꓲꓽ ꓧꓶꓽ ꓟꓽ ꓓꓯꓹ ꓟ ꓑꓸ ꓑꓸ ꓫꓬꓼ ꓠꓬꓲꓸ ꓠꓬꓲ ꓣꓳ ꓪꓴ-ꓢ ꓟꓲꓽ ꓬꓲꓼ ꓢꓴ ꓐꓴ ꓠꓬ ꓙꓲꓽ ꓧꓶꓽ ꓟꓽ ꓓꓯꓹ ꓟ ꓑꓸ ꓑꓸ ꓫꓬꓼ ꓢꓴ ꓥ ꓫꓵꓽ꓿ ꓟꓽ ꓦ ꓡꓱ ꓑ ꓕꓲ ꓣꓳ꓾ ꓞꓳ ꓗ ꓡ ꓑ ꓕꓲ ꓣꓳ ꓐꓯ ꓡꓯ꓾ ꓟꓽ ꓧ ꓑ ꓕꓲ ꓣꓳ ꓠꓬ ꓧꓹ ꓟ ꓒꓬꓱꓼ ꓡ ꓠꓹ ꓟ ꓑ ꓑ ꓘꓴ ꓔꓲ ꓬꓲ ꓢꓴ ꓠꓬ ꓠꓬꓲꓸ ꓠꓬꓲ ꓣꓳ ꓥ ꓫꓵꓽ꓿ ꓘꓴ ꓫꓵꓽ ꓒꓬꓱꓼ ꓡ ꓠꓹ ꓟ ꓐꓯ ꓣꓳ ꓫꓬꓹ ꓪ ꓫꓵꓽ꓿ ꓖꓳ ꓟ ꓔꓯ ꓖꓳ ꓠꓬꓲ ꓘꓴ ꓜꓲ ꓞꓳ ꓣꓳ ꓔꓯ ꓖꓴ ꓪ ꓓꓴ ꓟ ꓥ ꓪ꓿ ꓪꓴ-ꓢ ꓠꓵꓽ ꓟ ꓪꓴ-ꓢ ꓬꓲ ꓤ ꓠꓱ ꓒꓬꓱꓼ ꓡ ꓝꓲ ꓐꓱ ꓡꓯ ꓣꓳ ꓠꓲ ꓬꓲ ꓠꓹ ꓟ ꓟꓲꓽ ꓔꓲ ꓕꓲ ꓥ ꓪ꓿ ꓝꓮꓲ ꓡꓲ ꓘꓶꓽ ꓕꓲ ꓘꓶꓽ ꓗꓪ ꓙꓲꓽ ꓧꓶꓽ ꓟꓽ ꓧꓪꓽ ꓟ ꓑꓮꓲ ꓐꓰ ꓜꓽ ꓪꓴꓸ ꓑꓮꓲ ꓠꓬ ꓕꓲ ꓑꓮꓲ ꓡꓰ ꓕꓲ ꓞꓹ ꓙꓳ꓿ ꓙꓲꓽ ꓧꓶꓽ ꓟꓽ ꓧꓪꓽ ꓟ ꓑꓮꓲ ꓐꓰ ꓜꓽ ꓪꓴꓸ ꓑꓮꓲ ꓦꓲ ꓘꓴ ꓑꓮꓲ ꓕꓲ ꓢ ꓑꓮꓲ ꓥꓳ꓿ ꓕꓲ ꓑꓮꓲ ꓡꓰ ꓐꓰ ꓪꓴꓸ ꓡꓰ ꓕꓲ ꓞꓹ ꓫꓵꓽ ꓥ ꓪ꓿ ꓢꓴ ꓣꓳ ꓐꓯ ꓗꓷ 14 15 16 ꓕꓲ ꓞꓹ ꓖꓳ ꓟ ꓡꓰ ꓐꓰ ꓣꓳ ꓦꓲ ꓘꓴ ꓑꓮꓲ ꓗꓪ ꓮ ꓣꓳ ꓤ ꓙꓲ-ꓢꓴ ꓔꓯ ꓢꓰꓽ ꓕꓲ ꓗꓷ ꓠꓬꓲ ꓣꓳ ꓠꓬ ꓚꓵ ꓚꓵ ꓘꓴ ꓫꓵꓽ ꓕꓲ ꓙꓲ-ꓢꓴ ꓬꓲ ꓖꓳ ꓓꓱ ꓗꓪ ꓕꓲ ꓘꓴꓻ ꓗꓪ ꓠꓷꓼ ꓡꓰ ꓝꓮꓲ ꓜꓳꓽ ꓡꓰ ꓓꓴ ꓟ ꓕꓱ ꓟ ꓔꓯ ꓖꓴ ꓪ ꓓꓴ ꓟ ꓥ ꓪ꓿ ꓠꓬꓲ ꓟ ꓢ ꓟ ꓟꓽ ꓥꓳ꓿ ꓬꓴ-ꓓ ꓡ ꓞꓳ ꓐꓶꓽ ꓞꓳ ꓒꓯꓼ ꓓꓴ ꓐꓱ ꓓꓴ ꓟꓽ ꓙꓳ ꓣꓳ꓿ ꓘꓴ ꓫꓵꓽ ꓒꓬꓱꓼ ꓡ ꓢꓴ ꓮꓽ ꓙꓵ ꓠꓬ ꓙꓲ-ꓢꓴ ꓬꓲ ꓖꓳ ꓓꓱ ꓡꓰ ꓥꓳ꓿ ꓮ ꓡꓲ ꓕꓲ ꓣꓳ ꓟꓽ ꓐꓯ ꓧꓪꓽ ꓒꓴ ꓧꓪꓽ ꓠꓯ ꓧꓪꓽ ꓫꓵ ꓞꓳ ꓒꓬꓱꓽ ꓟꓽ ꓢꓲ ꓞꓳ ꓪꓴꓽ ꓟꓽ ꓐꓱ ꓘꓴ ꓫꓵꓽ ꓒꓬꓱꓼ ꓡ ꓢꓴ ꓮ ꓡꓲ ꓕꓲ ꓟ ꓥ ꓟꓲ ꓙꓲ-ꓢꓴ ꓬꓲ ꓖꓳ ꓓꓱ ꓗꓪ ꓟ ꓕꓲ ꓟ ꓬꓲ ꓥꓳ꓿ ꓪꓴꓸ ꓟ ꓔꓯ ꓗꓪ ꓓꓴ ꓟ ꓥ ꓪ꓿ ꓙꓲꓽ ꓧꓶꓽ ꓔꓯ ꓟꓳꓸ ꓣꓳ ꓮ ꓠꓽ ꓠꓬ ꓕꓳ ꓗꓪ ꓙꓲꓽ ꓧꓶꓽ ꓕꓱ ꓟ ꓠꓬ ꓑ ꓑꓹ ꓕꓲ ꓘꓴꓸ ꓡꓱꓸꓼ ꓔꓯ ꓒꓴꓽ ꓡ ꓪꓴꓽ ꓡ ꓟꓬꓽ ꓡ ꓙꓵꓽ ꓡ ꓝꓲˍ ꓟ ꓕꓱ ꓟ ꓡꓰ ꓐꓰ ꓣꓳ ꓝꓴꓲ ꓗꓪ ꓐꓰ ꓣꓳ ꓟꓽ ꓧ ꓧ ꓬꓰˍ ꓟ ꓗꓪ ꓐꓰ ꓝꓴꓲ ꓟꓬꓽ ꓡ ꓝꓴꓲ ꓫꓵꓻˍ ꓟ ꓝꓴꓲ ꓗꓪ ꓐꓰ ꓐꓯ ꓟꓴ ꓓꓳ ꓡ ꓠꓴ ꓟ ꓥꓳ꓿ ꓝꓴꓲ ꓪꓴꓽ ꓓꓰ ꓡꓰ ꓠꓬ ꓡꓰ ꓐꓯ ꓫꓵꓻˍ ꓟ ꓒꓬꓱꓼ ꓡꓳ꓿ ꓕꓲ ꓘꓳ ꓡꓱ ꓔꓴ ꓔꓴ 5 ꓕꓱ 6 ꓝꓲꓸ꓾ ꓖ-ꓡ-ꓕꓲ-ꓬ ꓔꓴ 5 ꓕꓱ 9 ꓝꓲꓸ꓿ ꓕꓲ ꓘꓳ ꓡꓱ ꓔꓴ ꓔꓴ 5 ꓕꓱ 6 ꓝꓲꓸ꓾ ꓖ-ꓡ-ꓕꓲ-ꓬ ꓔꓴ 5 ꓕꓱ 9 ꓝꓲꓸ ꓗꓪ ꓠꓴ ꓪꓽ ꓘꓶꓽ ꓘꓹ ꓟ ꓠꓬ ꓟꓽ ꓙꓲ꓿ ꓙꓲꓽ ꓧꓶꓽ ꓔꓲꓸ ꓤ ꓡꓰ ꓑꓽ ꓑꓹ ꓕꓲ ꓘꓳ ꓡꓱꓸꓼ ꓔꓯ ꓙꓲꓽ ꓡ ꓝꓲˍ ꓟ ꓠꓴ ꓪꓽ ꓟꓽ ꓢꓷꓸ ꓡ ꓕꓲ ꓐꓯ ꓠꓬ ꓕꓲ ꓘꓳ ꓡꓱ ꓔꓴ ꓔꓴ 5 ꓕꓱ 6 ꓝꓲꓸ꓾ ꓖ-ꓡ-ꓕꓲ-ꓬ 5 ꓕꓱ 9 ꓝꓲꓸ ꓪ꓿ ꓖꓳ ꓠꓬꓲ ꓧꓶꓸ ꓤ ꓗꓪ ꓐꓰ ꓬꓲ ꓓꓽ ꓟ ꓟꓬꓽ ꓡ ꓟ ꓕꓱ ꓟ ꓠꓬ ꓝꓴꓲ ꓕꓱ ꓟ ꓔꓯ ꓖꓳ ꓓꓳ ꓟ ꓥ ꓪ꓿ ꓫꓵꓻ ꓘꓶꓻ ꓕꓲ ꓘꓶꓽ ꓗꓪ ꓙꓲꓽ ꓧꓶꓽ ꓟꓽ ꓘꓳꓽ ꓟ ꓑꓮꓲ ꓠꓯꓸ ꓗꓪ ꓙꓲꓽ ꓧꓶꓽ ꓕꓱ ꓟ ꓗꓷ ꓪꓴ ꓔꓯ ꓑꓽ ꓑꓹ ꓔꓯ ꓑꓶꓸ ꓡꓰ ꓝꓲˍ ꓟ ꓙꓳˍ꓿ ꓙꓲꓽ ꓧꓶꓽ ꓕꓱ ꓟ ꓡꓰ ꓜꓽ ꓫꓵꓽ ꓓꓳ ꓫꓵꓽ ꓔꓯ ꓗꓷ ꓠꓲ ꓑꓶꓸ ꓡꓰ ꓝꓲˍ ꓟ ꓡꓰ ꓐꓰ ꓜꓽ ꓓꓴ ꓠꓯꓸꓼ ꓗꓪ ꓙꓲˍ ꓟ ꓬꓲ ꓢꓯꓼ ꓪꓽ ꓔꓯ ꓐꓬ ꓡꓰ ꓝꓲˍ ꓟ ꓙꓳˍ ꓙꓳ꓿ ꓙꓲꓽ ꓧꓶꓽ ꓕꓱ ꓟ ꓠꓲ ꓖꓳ ꓟ ꓡꓰ ꓐꓰ ꓠꓬꓲꓸ ꓠꓬꓲ ꓝꓴꓲ ꓕꓱ ꓟ ꓠꓽ ꓠꓲ ꓣꓳ ꓠꓯꓸꓼ ꓗꓪ ꓢꓲꓽ ꓫꓬ ꓟ ꓔꓱꓹˍ ꓟ ꓮꓽ ꓙꓵ ꓔꓯ ꓐꓬ ꓡꓰ ꓝꓲˍ ꓙꓳ꓿ ꓝꓴꓲ ꓕꓱ ꓟ ꓠꓽ ꓖꓳ ꓐꓯ ꓪꓴ-ꓢ ꓠꓵˍ ꓟ ꓟꓽ ꓒꓬꓱꓼ ꓡ ꓙꓳ꓿ ꓣꓳ ꓠꓯꓸꓼ ꓗꓪ ꓦ ꓡꓱ ꓐꓳ ꓠꓲꓹ ꓙꓲ ꓠꓲꓹ ꓠꓵ ꓠꓲꓹ ꓔꓱꓹˍ ꓟ ꓢꓲꓽ ꓫꓬ ꓟ ꓮꓽ ꓙꓵ ꓔꓯ ꓐꓬ ꓡꓰ ꓝꓲˍ ꓥ꓿ ꓙꓲꓽ ꓧꓶꓽ ꓡꓰ ꓙꓲˍ ꓟ ꓢꓯꓼ ꓔꓯ ꓐꓬ ꓡꓰ ꓝꓲˍ ꓟ ꓡꓰ ꓝꓴꓲ ꓡꓰ ꓣꓳ ꓠꓯꓸꓼ ꓗꓪ ꓙꓲˍ ꓟ ꓮꓽ ꓙꓵ ꓔꓯ ꓐꓬ ꓡꓰ ꓝꓲˍ ꓥ꓿ ꓖꓳ ꓠꓬꓲ ꓬꓲ ꓚꓰ ꓪꓴꓸ ꓔꓳ ꓗꓪ ꓮꓸ ꓓꓯ ꓐꓰ ꓬꓲ ꓪꓽ ꓝꓴꓲ ꓬꓰ ꓗꓷ ꓕꓲ ꓠꓬꓲ ꓗꓪ ꓙꓲˍ ꓟ ꓒꓲꓼ ꓣꓳ ꓫꓸ ꓔꓳ ꓓꓴ ꓞꓰꓹ ꓬꓯꓼ ꓡꓰ ꓓꓴ ꓗꓷ ꓡꓳ꓿ ꓪꓴ-ꓢ ꓐꓰ ꓔꓱ ꓪꓴ-ꓢ ꓐꓰ ꓙꓻ ꓡꓯꓽ ꓘꓳˍ ꓟ ꓟꓲ ꓓꓳꓽ ꓮꓽ ꓙꓵ ꓟꓲ ꓒꓲꓼ ꓣꓳ ꓟꓶꓽ ꓡꓰꓳ꓿ ꓖꓳ ꓠꓬꓲ ꓪꓴ-ꓢ ꓐꓰ ꓶꓼ ꓜ ꓔꓬ ꓠ ꓗꓷ ꓡꓰ ꓪ꓿ ꓖꓳ ꓠꓬꓲ ꓐꓬ ꓡꓰ ꓝꓲˍ ꓟ ꓝꓴꓲ ꓕꓱ ꓟ ꓠꓽ ꓕꓱ ꓡꓱ ꓫꓵꓽ ꓥ ꓐꓯˍ ꓟ ꓥꓳ꓿ ꓮ ꓟꓶ ꓦꓲ ꓘꓶꓻ ꓕꓲ ꓘꓶꓽ ꓗꓪ ꓙꓲꓽ ꓧꓶꓽ ꓧꓳꓽ ꓔ ꓟ ꓑꓸ ꓑꓸ ꓠꓬ ꓟꓽ ꓧꓳꓽ ꓔ ꓟ ꓑꓸ ꓑꓸ ꓚꓲˍ ꓐꓰ ꓟꓽ ꓫꓱꓸˍ ꓟ ꓕꓲ ꓫꓵꓽ ꓗꓷ ꓡꓰ ꓝꓲˍ ꓟ ꓠꓬ ꓠꓲꓹ ꓟ ꓠꓬꓲꓽ ꓔꓱꓹ ꓣꓱꓽˍ ꓟ ꓣꓳ ꓠꓲꓹ ꓟ ꓠꓬꓲꓽ ꓔꓱꓹ ꓣꓱꓽˍ ꓟ ꓡꓴꓽ ꓘꓹ ꓔꓳ 12 ꓕꓱ 1 ꓝꓲ ꓗꓪ ꓙꓵꓽ ꓧꓶꓽ ꓡꓰ ꓑꓶꓸ ꓡꓰ ꓝꓲˍ ꓟ ꓕꓲ ꓪꓴꓽ ꓟ ꓔꓯ ꓓꓽ ꓟ ꓗꓷ ꓡꓰ ꓝꓲˍ ꓟ ꓬꓲ ꓟꓸ ꓟꓲ ꓠꓬ ꓡꓴꓽ ꓘꓹ ꓔꓳ 12 ꓕꓱ 1 ꓝꓲ ꓗꓪ ꓡꓰ ꓐꓯ꓿ ꓢꓲ ꓒꓽ ꓬꓰ-ꓢꓴ ꓠꓬ ꓡꓰ ꓐꓯ ꓠꓽ ꓠꓬ ꓒ-ꓡꓲ-ꓢꓷ ꓐꓴ ꓠꓲꓹ ꓟ ꓠꓬꓲꓽ ꓔꓱꓹ ꓣꓱꓽ ꓢꓴ ꓒ-ꓡꓲ-ꓢꓷ ꓐꓴ ꓙꓵꓽ ꓧꓶꓽ ꓔꓯ ꓙ ꓟꓳ ꓢꓲ ꓐꓯ ꓟ ꓔꓯ ꓒ-ꓡꓲ-ꓢꓷ ꓐꓴ ꓙꓵꓽ ꓧꓶꓽ ꓠꓹ ꓛꓲ ꓥ ꓟ ꓐꓯ ꓠꓲꓹ ꓟ ꓠꓬꓲꓽ ꓔꓱꓹ꓿ ꓡꓴꓽ ꓘꓹ ꓔꓳ 12 ꓕꓱ 1 ꓝꓲ ꓗꓪ ꓔꓲ ꓐꓯˍ ꓟ ꓡꓴꓽ ꓘꓹ 12 ꓕꓱ 1 ꓝꓲ ꓗꓪ ꓠꓲꓹ ꓟ ꓠꓬꓲꓽ ꓔꓱꓹ ꓣꓱꓽ ꓢꓴ ꓒ-ꓡꓲ-ꓢꓷ ꓐꓴ ꓙꓵꓽ ꓧꓶꓽ ꓔꓯ ꓙ ꓟꓳ ꓕꓲ ꓢꓲ ꓐꓯ ꓠꓬꓲ ꓖꓳ ꓠꓬꓲ ꓙꓵꓽ ꓧꓶꓽ ꓠꓬ ꓠꓬꓲꓽ ꓜꓲꓽ ꓕꓲ ꓡꓰ ꓑꓶꓸ ꓡꓰ ꓝꓲˍ ꓥ꓿ ꓧꓹ ꓟ ꓔꓯ ꓟꓽ ꓧꓹ ꓟ ꓑꓶꓸ ꓡꓰ ꓝꓲˍ ꓐꓯˍ ꓟ ꓥꓳ꓿ ꓢꓲ ꓒꓽ ꓬꓰ-ꓢꓴ ꓠꓲꓹ ꓪꓴꓸ ꓡꓰ ꓐꓯ ꓔ ꓟ ꓥꓳ꓿ ꓮ ꓟꓶ ꓬꓲ ꓟꓶꓽ ꓕꓲ ꓘꓶꓽ ꓙꓵꓽ ꓧꓶꓽ ꓟꓽ ꓘꓳꓽ ꓟ ꓑꓮꓲ ꓬꓲ ꓟꓶꓽ ꓕꓲ ꓟ ꓗꓪ ꓬꓲ ꓟꓶꓽ ꓕꓲ ꓟ ꓠꓬ ꓮꓸ ꓫꓵ ꓥ ꓐꓯ ꓕꓽ ꓦꓲ ꓘꓳ ꓑꓮꓲ 14 ꓠꓬꓲ ꓗꓪ ꓬꓲꓻ ꓓꓳ ꓗꓸ ꓠꓯꓸ꓾ ꓦꓲ ꓘꓳ ꓑꓮꓲ ꓬꓲꓻ ꓓꓳ ꓗꓸ ꓠꓯꓸ ꓙꓵꓽ ꓧꓶꓽ ꓠꓴ ꓪꓽ ꓔꓬ ꓟ ꓟꓵꓽ ꓗꓪ ꓔꓶꓸ ꓟꓳꓻ ꓝꓲ ꓟꓽ ꓓ꓿ ꓓꓳ ꓙꓰ ꓕꓳ 13 ꓕꓱ 7 ꓝꓲ ꓗꓪ ꓕꓱ ꓡꓱ ꓐꓯ ꓐꓴ꓿ ꓓꓳ ꓙꓰ ꓕꓳ 13 ꓕꓱ 7 ꓝꓲ ꓗꓪ ꓘꓶꓽ ꓫꓵꓽ ꓡꓱ ꓗꓪ ꓓꓳ ꓙꓰ 13 ꓕꓱ 7 ꓝꓲ ꓗꓪ ꓠꓴ ꓪꓽ ꓔꓬ ꓖꓴ ꓟꓵꓽ ꓗꓪ ꓔꓶꓸ ꓙꓳ ꓝꓲ ꓟꓽ ꓓ ꓕꓱ ꓡꓱ ꓢꓲ ꓐꓯ ꓐꓴ꓿ ꓦꓲ ꓘꓳ ꓑꓮꓲ ꓬꓲꓻ ꓓꓳ ꓗꓸ ꓠꓯꓸ ꓠꓽ ꓪ ꓕꓲ ꓠꓽ ꓪ ꓟ ꓔꓯ ꓠꓹ ꓕꓽ ꓙꓵꓽ ꓧꓶꓽ ꓕꓱ ꓟ ꓠꓬ ꓝꓴꓲ ꓔꓯ ꓖꓴ ꓢꓲ ꓠꓲ ꓔꓶꓸ ꓪꓴ-ꓢ ꓟꓽ ꓠꓲꓹ ꓒꓴˍ ꓟ ꓝꓴꓲ ꓥ ꓐꓷ꓿ ꓝꓴꓲ ꓕꓱ ꓟ ꓔꓯ ꓠꓽ ꓪꓴ-ꓢ ꓔꓶꓸ ꓟꓽ ꓠꓲꓹ ꓒꓴˍ ꓐꓴ ꓐꓯˍ ꓟ ꓣꓳ ꓔꓯ ꓟꓬ ꓡꓰ ꓐꓯ ꓠꓴ ꓪꓽ ꓐꓱ ꓶ ꓦꓲ ꓘꓳ ꓑꓮꓲ ꓮ ꓣꓳ ꓤ ꓫꓵꓻ ꓙ ꓢꓴ ꓬꓰ-ꓢꓴ ꓔꓯ ꓙꓲ ꓗꓷ ꓗꓸ ꓠꓯꓸ ꓡ ꓞꓳ ꓡꓵ ꓔꓯ ꓫꓵꓻ ꓝꓲ ꓠ ꓗꓹ ꓥ ꓕꓲ ꓢꓲ ꓐꓯˍ ꓟ ꓣꓳ ꓔꓯ ꓐꓯ ꓡ ꓠꓴ ꓡ ꓞꓳ ꓡꓵ ꓔꓯ ꓫꓵꓻ ꓝꓲ ꓡ ꓞꓳ ꓡꓵ ꓔꓯ ꓡꓳ ꓩꓴ ꓗꓷ ꓕꓲ ꓐꓯˍ ꓟ ꓔꓶ ꓔꓲ ꓟ ꓠꓵ ꓐꓯˍ ꓡ ꓞꓳ ꓐꓰ ꓟ ꓔꓯ ꓫꓵꓽ ꓑꓮꓲ ꓥ ꓠꓬꓲ ꓣꓳ ꓫꓵꓽ ꓑꓮꓲ ꓗꓪ ꓬꓲ ꓪꓴꓸ ꓔꓴ ꓤ ꓐꓯ ꓡꓰ ꓥ꓿ ꓣꓳ ꓡꓯꓼ ꓫꓵ ꓕꓱ ꓧꓳ ꓓꓴ ꓮꓽ ꓘꓶꓸ ꓙꓳ ꓖꓶ ꓠꓲ ꓢ ꓑꓮꓲ ꓕꓲ ꓑꓮꓲ ꓗꓪ ꓢ ꓑꓮꓲ ꓟ ꓠꓬ ꓕꓲ ꓟ ꓠꓬ ꓢꓳ ꓐꓯ ꓐꓯ ꓡꓰ ꓕꓲ ꓑꓮꓲ ꓟ ꓝꓳꓸ ꓘꓶꓽ ꓥ ꓑꓳꓸ ꓓꓴ ꓟꓽ ꓖꓴ ꓬꓰ ꓢꓲ ꓟ ꓜ ꓪꓴꓸ ꓑꓮꓲ ꓐꓯˍ ꓟ ꓜ ꓪꓴꓸ ꓑꓮꓲ ꓐꓯˍ ꓟ ꓕꓲ ꓟ ꓜ ꓪꓴꓸ ꓑꓮꓲ ꓕꓲ ꓟ ꓗꓪ ꓐꓯ ꓡ ꓔꓯ ꓜ ꓪꓴꓸ ꓑꓮꓲ ꓠꓽ ꓘꓶꓸ ꓠꓽ ꓟꓵꓽ ꓗꓪ ꓙꓵꓽ ꓗ ꓔꓳ 26 ꓕꓱ ꓗꓪ ꓠꓹ ꓔ ꓖꓶ ꓥꓳ꓿ ꓡꓱ ꓬꓲ ꓔꓳ ꓗꓪ ꓖꓶ ꓥꓳ꓿ ꓜ ꓪꓴꓸ ꓑꓮꓲ ꓕꓱ ꓟ ꓠꓽ ꓠꓲ ꓘꓶꓸ ꓠꓽ ꓟꓵꓽ ꓗꓪ ꓛꓲ ꓕꓯ ꓜ ꓪꓴꓸ ꓪꓴꓸ ꓟꓲ ꓡ ꓟ ꓬꓰ ꓬꓰ ꓘꓶꓸ ꓠꓽ ꓟꓵꓽ ꓗꓪ ꓛꓲ ꓓꓵꓽ ꓡꓰ ꓕꓯ ꓜ ꓔꓶ ꓤꓳ ꓬꓲ ꓪꓽ ꓠꓬ ꓫꓪ ꓜꓴ ꓕꓱ ꓡꓱ ꓫꓵꓽ ꓖꓪꓽ ꓙ ꓥ꓾ ꓜꓴ ꓫꓪ ꓕꓱ ꓡꓱ ꓫꓵꓽ ꓔꓶ ꓙ ꓥꓳ꓿ ꓬꓲ-ꓢꓷ-ꓡꓰ ꓐꓴ ꓔꓶ ꓙ ꓟ ꓫꓵꓽ ꓙꓰ ꓥꓳ꓿ ꓪꓴꓸ ꓡꓱ ꓮꓽ ꓙꓵ ꓕꓽ ꓐꓯ ꓡꓯ꓾ ꓜꓴ ꓫꓪ ꓐꓯ ꓡꓯ꓿ ꓕꓱ ꓟ ꓬꓲ ꓪꓴꓸ ꓟꓲ ꓡ ꓟ ꓕꓱ ꓟ ꓮꓽ ꓙꓵ ꓟꓽ ꓟꓲ ꓡ ꓖꓴ ꓢꓲ ꓟ ꓬꓲ ꓪꓴꓸ ꓟꓲ ꓡ ꓟ ꓐꓱ ꓢ ꓟꓽ ꓟ ꓪꓴꓸ ꓔꓴ ꓟ ꓗꓪ ꓜꓽ ꓪꓴꓸ ꓑꓮꓲ ꓐꓯ ꓛꓳ꓿ ꓖꓳ ꓠꓬꓲ ꓜꓽ ꓪꓴꓸ ꓑꓮꓲ ꓕꓱ ꓟ ꓗꓪ ꓬꓲ ꓪꓴꓸ ꓟꓲ ꓡ ꓟ ꓖꓳ ꓟ ꓠꓬ ꓬꓲ ꓧꓶꓹ ꓕꓱ ꓡꓱ ꓮꓽ ꓙꓵ ꓟꓽ ꓥ ꓖꓶ ꓟꓲ ꓡ ꓟꓲ ꓡ ꓟ ꓧꓶꓸ ꓕꓯ ꓣꓴ ꓓꓳ ꓡ ꓢꓲ ꓠꓲ ꓪꓴ-ꓢ ꓟꓲ ꓓꓯꓹ ꓖꓴ ꓗꓪ ꓔꓯꓹ ꓡ ꓟ ꓧꓶꓸ ꓕꓲ ꓙꓽ ꓟ ꓟ ꓜꓽ ꓪꓴꓸ ꓑꓮꓲ꓾ ꓜꓽ ꓪꓴꓸ ꓑꓮꓲ ꓬꓰ ꓟ ꓦꓬꓼ ꓠꓬꓲ ꓗꓪ ꓬꓲ-ꓢꓷ-ꓡꓰ ꓐꓴ ꓢꓲꓽ ꓫꓬ ꓦꓲ ꓟꓽ ꓙꓳ ꓢꓰ꓿ ꓪꓴꓸ ꓟ ꓑꓶꓸ ꓓꓴ ꓠꓬ ꓮ ꓗꓪ ꓔꓯꓹ ꓠ ꓗꓹ ꓟ ꓔ ꓪꓴ-ꓢ ꓟꓲ ꓓꓯꓹ ꓖꓴ ꓗꓪ꓾ ꓪꓴ-ꓢ ꓟꓲ ꓓꓯꓹ ꓖꓴ꓾ ꓪꓴ-ꓢ ꓟꓲ ꓓꓯꓹ ꓖꓴ꓾ ꓪꓴ-ꓢ ꓔꓬ ꓖꓴ ꓟꓽ ꓐꓯˍ ꓥ꓾ ꓪꓴ-ꓢ ꓟꓲ ꓓꓯꓹ ꓖꓴ ꓗꓪ꓾ ꓖꓳ ꓗꓪ ꓔꓯꓹ ꓐ꓿ ꓪꓴ-ꓢ ꓟꓲ ꓓꓯꓹ ꓖꓴ ꓗꓪ ꓟꓽ ꓔꓬ ꓥ ꓐꓯ ꓔ ꓣꓱꓽ ꓙ ꓢꓴ ꓔꓲ ꓒ ꓔꓬ ꓐ꓿ ꓪꓴ-ꓢ ꓟꓲ ꓓꓯꓹ ꓖꓴ ꓕꓱ ꓟ ꓗꓪ ꓠꓽ ꓛꓲ ꓠꓲ ꓡꓰ ꓠꓲ ꓓꓵꓽ ꓟꓽ ꓓ꓾ ꓮꓽ ꓔꓳ ꓡꓰ ꓓꓵꓽ ꓟꓽ ꓓ꓾ ꓜꓽ ꓟꓶ ꓜꓽ ꓡꓰ ꓙꓰ ꓓꓵꓽ ꓟꓽ ꓓ꓿ ꓫꓵꓽ ꓥ ꓐ꓿ ꓮꓽ ꓘꓶꓸ ꓕꓲ ꓠꓲ ꓙꓳ ꓠꓬ ꓟ ꓪꓴ-ꓢ ꓥ ꓟ꓾ ꓣꓳ ꓪꓴ-ꓢ ꓕꓲ ꓟ ꓠꓽ ꓮꓽ ꓘꓶꓸ ꓒꓵꓽ ꓠꓬ ꓟ ꓪꓴ-ꓢ ꓥ꓿ ꓖꓳ ꓠꓬꓲ ꓢꓲꓽ ꓫꓬ ꓦꓲ ꓟꓽ ꓙꓳ ꓢꓰꓽ ꓖꓳ ꓕꓯ ꓖꓳ ꓠꓬꓲ ꓪꓴ-ꓢ ꓟꓲ ꓓꓯꓹ ꓖꓴ ꓔꓲ ꓒ ꓖꓳ ꓗꓪ ꓔꓬ꓿ ꓖꓳ ꓠꓬꓲ ꓔꓲ ꓒ ꓗꓽ ꓙꓰ ꓗꓪ ꓔꓲ ꓠ ꓗꓹ ꓫꓵꓽ ꓫꓵꓽ ꓜꓽ ꓧꓶꓹ ꓕꓲ ꓟ ꓠꓬ꓾ ꓬꓲ ꓪꓴꓸ ꓟꓲ ꓡ ꓟ ꓜꓽ ꓧꓶꓹ ꓕꓲ ꓟ ꓠꓬ ꓔꓲ ꓒ ꓠꓽ ꓠꓲ ꓠꓽ ꓦꓬꓼ ꓠꓬꓲ ꓗꓳꓸ ꓙꓰ ꓕꓯ ꓫꓵꓽ ꓠꓬꓲ ꓟ ꓬꓲ ꓪꓴꓸ ꓕꓲ ꓠꓬꓲ ꓠꓽ ꓕꓲ ꓠꓬꓲ ꓗꓪ ꓶꓻ ꓔꓲ ꓫꓵꓽ ꓫꓵꓽ ꓜꓽ ꓪꓴꓸ ꓕꓲ ꓟ ꓶꓻ ꓔꓲ ꓠ ꓗꓹ ꓫꓵꓽ ꓫꓵꓽ꓿ ꓫꓵꓽ ꓠꓬꓲ ꓟ ꓬꓲ ꓪꓴꓸ ꓕꓲ ꓠꓬꓲ ꓗꓪ ꓫꓵꓽ ꓪꓴꓸ ꓟ ꓬꓲ ꓕꓲ ꓠꓬꓲ ꓟ ꓠꓬ ꓣꓳ ꓠꓲ ꓐꓯ ꓕꓯ ꓠꓬꓲꓸ ꓠꓬꓲ ꓣꓳ ꓦꓬꓼ ꓠꓬꓲ ꓟ ꓠꓬ ꓢꓲ ꓒꓽ ꓦꓬꓼ ꓠꓬꓲ ꓤ ꓤ ꓬꓲ ꓪꓽ ꓦꓬꓼ ꓠꓬꓲ ꓠꓬ ꓟꓲ ꓛꓳꓽ ꓠꓬꓲ ꓟ ꓔꓯ ꓠꓬ ꓠꓽ ꓦꓬꓼ ꓠꓬꓲ ꓥ꓿ ꓖꓳ ꓠꓬꓲ ꓫꓵꓽ ꓪꓴꓸ ꓟ ꓫꓵꓽ ꓠꓬꓲ ꓟ ꓬꓲ ꓪꓴꓸ ꓕꓲ ꓠꓬꓲ ꓗꓪ ꓜꓽ ꓪꓴꓸ ꓕꓲ ꓟ ꓶꓻ ꓔꓲ ꓠ ꓗꓹ ꓫꓵꓽ꓿ ꓫꓵꓽ ꓪꓴꓸ ꓟ ꓫꓵꓽ ꓠꓬꓲ ꓟ ꓬꓲ ꓪꓴꓸ ꓕꓲ ꓠꓬꓲ ꓗꓪ ꓫꓵꓽ ꓠꓬꓲ ꓟ ꓠꓽ ꓦꓬꓼ ꓠꓬꓲ ꓗꓸ ꓠꓯꓸ ꓕꓲ ꓠꓬꓲ ꓐꓯ ꓠꓽ ꓔ ꓢꓲ ꓒꓽ ꓦꓬꓼ ꓠꓬꓲ ꓗꓪ ꓜꓽ ꓜꓽ ꓪꓴꓸ ꓑꓮꓲ ꓕꓲ ꓟ ꓶꓻ ꓔꓲ ꓟ ꓕꓲ ꓟ ꓜꓽ ꓧꓶꓹ ꓜꓽ ꓠꓬꓲ ꓘꓶꓽ ꓕꓲ ꓗꓷ ꓪ ꓬꓲ ꓪꓴꓸ ꓕꓲ ꓠꓽ ꓠꓲ ꓠꓽ ꓦꓬꓼ ꓠꓬꓲ ꓗꓸ ꓠꓯꓸ ꓕꓲ ꓠꓬꓲ ꓗꓪ ꓔꓲ ꓥ ꓐꓯ ꓗꓷ ꓥ꓿ ꓜꓽ ꓪꓴꓸ ꓑꓮꓲ ꓕꓲ ꓟ ꓠꓽ ꓠꓽ ꓦꓬꓼ ꓠꓬꓲ ꓗꓸ ꓠꓯꓸ ꓕꓲ ꓠꓬꓲ ꓪꓴꓸ ꓟ ꓠꓯ ꓣꓳ ꓢꓲ ꓒꓽ ꓦꓬꓼ ꓠꓬꓲ ꓜꓯꓼ ꓥ꓿ ꓪꓴꓸ ꓟ ꓬꓲ ꓪꓴꓸ ꓕꓲ ꓘꓶꓽ ꓟ ꓥꓳ꓿ ꓠꓬꓲ ꓘꓶꓽ ꓕꓲ ꓘꓶꓽ ꓠꓽ ꓠꓲ ꓜꓽ ꓧꓶꓹ ꓶꓻ ꓔꓲ ꓓꓴ ꓐꓰ ꓠꓱꓸ ꓐꓯꓼ ꓔꓲ ꓓꓴ ꓔꓲ ꓖꓶˍ ꓙꓳ꓿ ꓠꓱꓸ ꓐꓯꓼ ꓖꓳ ꓡꓱ ꓐꓯ ꓠꓽ ꓠꓲ ꓜꓻ ꓧꓶꓹ ꓠꓬ ꓮꓸ ꓫꓵ ꓔꓯ ꓖꓴˍ ꓥ ꓐꓯ ꓕꓯ ꓙꓲ-ꓢꓴ ꓐꓰ ꓘꓴ ꓜꓲ ꓞꓳ꓾ ꓙꓲ-ꓢꓴ ꓔꓯ ꓖꓴˍ꓾ ꓠꓬꓲ ꓟ ꓕꓲ ꓟ ꓘꓴ ꓜꓲ ꓞꓳ ꓔꓯ ꓖꓴˍ꓿ ꓜꓻ ꓧꓶꓹ ꓠꓬ ꓘꓴ ꓜꓲ ꓞꓳ꓿ ꓮ ꓡꓲ ꓕꓲ ꓣꓳ ꓥ ꓟꓲ ꓢꓲ ꓒꓽ ꓦꓬꓼ ꓠꓬꓲ ꓗꓪ ꓪꓴ-ꓢ ꓪꓴꓸ ꓓꓵ ꓕꓱ ꓠꓽ ꓗ ꓡꓯꓼ ꓖꓳ ꓡꓯꓼ ꓶꓸ ꓖꓰ ꓟꓽ ꓓ ꓠꓲꓹ ꓡꓳ ꓡꓳ ꓡꓰ ꓣꓱꓽ ꓙ ꓠ ꓗꓹ ꓐꓯ꓿ ꓠꓬꓲ ꓠꓬꓲ ꓣꓳ ꓪꓽ ꓘꓴ ꓠꓬꓲ ꓗꓪ ꓛꓲ ꓕꓯ ꓢꓲ ꓒꓽ ꓦꓬꓼ ꓠꓬꓲ ꓗꓪ ꓫꓵꓽ ꓠꓬꓲ ꓟꓯꓸ ꓪꓴꓸ ꓕꓲ ꓠꓬꓲ ꓗꓪ ꓣꓳ ꓖꓶ ꓠꓲ ꓜꓻ ꓧꓶꓹ ꓔꓲ ꓓꓴ ꓠꓽ ꓟꓽ ꓙꓳ ꓖꓶ ꓠꓲ ꓒꓴ ꓒꓯꓼ ꓒꓴ ꓑꓯꓸ ꓮ ꓘꓶꓸ ꓔꓲ ꓓꓴ ꓡꓰ ꓟ ꓮ ꓘꓶꓸ ꓧꓪ ꓥꓳ꓿ ꓒꓴ ꓒꓯꓼ ꓒꓴ ꓑꓯꓸ ꓮꓽ ꓟꓬꓹ ꓔꓲ ꓔꓬ ꓠꓬ ꓟꓽ ꓞꓲ ꓐꓽ ꓙꓽ ꓞꓲ ꓐꓽ ꓙꓽ ꓢ ꓢꓴ ꓬꓲ ꓔꓴ ꓔꓲ ꓢꓴ ꓖꓳ ꓙꓳ ꓠꓯ ꓟꓳ꓿ ꓙꓵꓽ ꓗ ꓦꓬꓼ ꓠꓬꓲ ꓗꓪ ꓬꓲ-ꓢꓷ-ꓡꓰ ꓐꓴ ꓖꓶ ꓑꓮꓲ ꓦꓬꓼ ꓠꓬꓲ ꓗꓪ ꓠꓽ ꓠꓬꓲ ꓗꓪ ꓫꓵꓽ ꓠꓬꓲ ꓟ ꓬꓲ ꓪꓴꓸ ꓕꓲ ꓠꓬꓲ ꓗꓪ ꓕꓱ ꓡꓱ ꓫꓵꓽ ꓔꓲ ꓓꓴ ꓔꓲ ꓐꓷ꓿ ꓕꓱ ꓟ ꓠꓽ ꓠꓬꓲꓸ ꓠꓬꓲ ꓣꓳ ꓘꓴ ꓜꓲ ꓞꓳ ꓔꓯ ꓖꓴ ꓔꓬ ꓟ ꓬꓲ ꓶꓻ ꓥꓳ ꓥ꓾ ꓬꓲ ꓚꓲ ꓘꓶꓽ ꓥ꓿ ꓑꓮꓲ ꓕꓱ ꓡꓱ ꓑꓮꓲ ꓮꓽ ꓙꓵ ꓟ ꓠꓬ ꓣꓳ ꓘꓴ ꓜꓲ ꓞꓳ ꓬꓰ-ꓢꓴ ꓙꓲ-ꓢꓴ ꓗꓪ ꓐꓰ ꓣꓳ ꓘꓴ ꓜꓲ ꓞꓳ ꓮꓽ ꓙꓵ ꓔꓯ ꓖꓴ ꓟ ꓚꓲ ꓘꓶꓽ ꓥ ꓪ꓿ ꓝꓮꓲ ꓢ ꓟ ꓕꓲ ꓟ ꓜꓽ ꓪꓴꓸ ꓑꓮꓲ ꓗꓪ ꓫꓵꓽ ꓥ ꓐꓯ ꓕꓽ ꓛꓬꓻ ꓖꓴ ꓟꓽ ꓙꓳ ꓟ ꓮ ꓣꓳ ꓮ ꓣꓳ ꓑ ꓐꓯ ꓥ꓿ ꓛꓴ ꓔꓲ ꓠ ꓗꓹ ꓐꓯ ꓕꓱ ꓑꓮꓲ ꓮꓽ ꓙꓵ ꓗꓪ ꓠꓽ ꓮ ꓣꓳ ꓮ ꓣꓳ ꓮ ꓣꓳ ꓙꓳ ꓙꓳ ꓜꓲ ꓐꓯ꓿ ꓕꓱ ꓟ ꓠꓽ ꓣꓳ ꓮꓽ ꓙꓵ ꓢꓴ ꓢꓷꓸ ꓦ ꓗꓪ ꓢꓴ ꓐꓯ ꓗꓷ ꓬꓰ-ꓢꓴ ꓔꓯ ꓖꓴ ꓓꓴ ꓟ ꓥ ꓪ꓿ ꓜꓽ ꓪꓴꓸ ꓑꓮꓲ ꓕꓲ ꓟ ꓗꓪ ꓔꓬ ꓟ ꓮ ꓣꓳ ꓑ ꓕꓲ ꓟ ꓠꓬ ꓬꓰ-ꓢꓴ ꓔꓯ ꓖꓴ ꓓꓴ ꓥ꓿ ꓝꓮꓲ ꓡꓲ ꓘꓶꓽ ꓕꓲ ꓘꓶꓽ ꓗꓪ ꓬꓲ ꓪꓽ ꓮꓸ ꓫꓵ ꓬꓰ ꓥ ꓐꓯ ꓓ ꓡꓲ ꓟ ꓕꓲ ꓟ ꓠꓽ ꓠꓲ ꓫꓴ ꓠꓱˍ ꓟ ꓔꓲ ꓓꓴ ꓔꓲ ꓖꓶˍ ꓐꓯ꓿ ꓬꓲ ꓚꓰ ꓪꓴꓸ ꓕꓳ ꓶ 8 ꓕꓱ 21 ꓝꓲꓸ꓾ ꓓꓳ ꓙꓰ ꓕꓳ ꓶ 29 ꓕꓱ 18 ꓝꓲ ꓗꓪ ꓫꓴ ꓠꓱˍ ꓟ ꓔꓲ ꓓꓴ ꓔꓲ ꓖꓶ꓾ ꓛꓴ ꓔꓲ ꓓꓴ ꓫꓴ ꓠꓱ ꓢꓯꓼ ꓕꓱ ꓟ ꓠꓽ ꓠꓲ ꓬꓲ ꓪꓴꓽ ꓧꓪ ꓬꓲ ꓮꓽ ꓘꓶꓸ ꓠꓲꓹ ꓒꓴˍ ꓥ꓿ ꓮ ꓕꓱ ꓠꓽ ꓡꓲ ꓟ ꓕꓲ ꓟ ꓗꓪ ꓜꓽ ꓪꓴꓸ ꓑꓮꓲ ꓗꓪ ꓕꓱ ꓡꓱ ꓫꓵꓽ ꓔꓬ ꓐ꓿ ꓕꓱ ꓟ ꓮꓸ ꓫꓵ ꓔꓯ ꓖꓴˍ ꓥ꓾ ꓪꓴ-ꓢ ꓬꓲ ꓫꓴ ꓠꓱ ꓓꓴ ꓕꓱ ꓟ ꓬꓲ ꓢꓯꓼ ꓕꓱ ꓟ ꓠꓽ ꓮꓸ ꓫꓵ ꓥ ꓐꓯ ꓓ꓿ ꓠꓬꓲꓸ ꓠꓬꓲ ꓣꓳ ꓠꓬ ꓮ ꓡꓲ ꓐꓯ 2 ꓘꓳ-ꓡꓱ-ꓕꓴ ꓕꓳ 2 ꓕꓱ 14 ꓝꓲꓸ 15 ꓝꓲ ꓗꓪ꓾ 2 ꓘꓳ-ꓡꓱ-ꓕꓴ ꓕꓳ 2 ꓕꓱ 14 15꓾ ꓬꓲ-ꓩꓴ-ꓢꓳ 5 ꓕꓱ 2 ꓝꓲ꓾ ꓒꓲ-ꓡꓲ-ꓒꓲ 4 ꓕꓱ 18 ꓝꓲ ꓗꓪ꓿ ꓪꓴ-ꓢ ꓫꓴ ꓠꓱˍ ꓟ ꓔꓲ ꓓꓴ ꓠꓽ ꓣꓳ-ꓟ ꓕꓳ ꓶ 12 ꓕꓱ ꓗꓪ ꓖꓶ ꓥꓳ꓿ ꓮ ꓟꓶ ꓕꓲ ꓧꓪꓸ ꓐꓯ ꓐꓴ ꓡ ꓠꓲ 2 ꓘꓳ-ꓡꓱ-ꓕꓴ ꓕꓳ 2 ꓕꓱ 14 ꓝꓲꓸ 15 ꓝꓲꓸ꓾ ꓬꓲ-ꓩꓴ-ꓢꓳ ꓕꓳ ꓶ 5 ꓕꓱ 2 ꓝꓲꓸ꓾ ꓒꓲ-ꓡꓲ-ꓒꓲ ꓕꓳ 4 ꓕꓱ 18 ꓝꓲꓸ꓿ ꓪꓴ-ꓢ ꓫꓴ ꓠꓱˍ ꓟ ꓔꓲ ꓓꓴ ꓕꓱ ꓟ ꓠꓬ ꓣꓳ ꓮꓸ ꓫꓵ ꓥ ꓐꓯˍ꓾ ꓢꓯꓸˍ ꓟ ꓖꓳ ꓓꓱ ꓔꓲ ꓖꓶ ꓠ ꓗꓹ ꓥ ꓐꓯˍ ꓥ꓿ ꓣꓳ-ꓟ ꓕꓳ ꓶ 12 ꓕꓱ ꓟ ꓢꓯꓸˍ ꓟ ꓖꓳ ꓓꓱ꓾ ꓫꓵꓻ ꓞꓹ ꓟ ꓖꓳ ꓓꓱ ꓟꓽ ꓥ ꓠꓬꓲ꓾ ꓢꓯꓸˍ ꓟ ꓖꓳ ꓓꓱ ꓔꓲ ꓖꓶ꓿ ꓢꓯꓸˍ ꓟ ꓖꓳ ꓓꓱ ꓕꓱ ꓟ ꓠꓬ ꓮꓸ ꓫꓵ ꓥ꓿ ꓣꓳ ꓗꓪ ꓐꓰ ꓬꓰ ꓓꓳ ꓡ ꓟ ꓠꓵꓻ ꓠꓲꓹ ꓟꓲꓽ ꓙꓲˍ ꓟ ꓟꓲꓽ ꓕꓲ ꓔꓶ ꓥꓳ꓿ ꓠꓵꓻ ꓠꓲꓹ ꓟꓲꓽ꓾ ꓪꓴ-ꓢ ꓬꓲ ꓠꓵꓻ ꓠꓲꓹ ꓟꓲꓽ ꓙꓲˍ ꓟ ꓟꓲꓽ꓾ ꓙꓲ ꓠꓲꓹ ꓟꓲꓽ ꓗꓪ ꓐꓰ ꓬꓰ ꓓꓳ ꓡ ꓓꓴ ꓔꓶ ꓙꓲˍ ꓟ ꓟꓲꓽ ꓥ ꓡꓰ꓿ ꓙꓲ-ꓢꓴ ꓬꓲ ꓶꓼ ꓓꓳ ꓫꓱꓹ ꓓꓳ ꓟꓲꓽ ꓝꓮꓲ ꓠꓬ ꓮꓸ ꓫꓵ ꓥ꓿ ꓬꓲ ꓔꓯ ꓙꓲˍ ꓟ ꓗꓪ ꓐꓰ ꓣꓳ ꓙꓲ ꓠꓲꓹ ꓗꓪ ꓐꓰ ꓬꓰ ꓓꓳ ꓡ ꓟ ꓫꓱꓸ ꓖꓶ ꓢꓯꓼ ꓠꓻ ꓢ ꓢꓯꓼ ꓕꓲ ꓔꓶ ꓮꓽ ꓙꓵ ꓥ ꓫꓵ꓿ ꓕꓲ ꓔꓶ ꓪꓴ-ꓢ ꓠꓲꓹ ꓒꓴˍ ꓐ꓿ ꓮ ꓗꓪ ꓠꓬ ꓣꓳ ꓞꓳ ꓡꓯꓸ ꓐꓴ ꓔꓯ ꓗꓷ ꓢꓲ ꓣꓳ ꓢꓴ ꓐꓴ ꓔꓯ ꓗꓷ ꓫꓱꓸ ꓖꓶˍ ꓟ ꓟꓲꓽ ꓮꓽ ꓘꓶꓸ ꓢꓯꓼ ꓖꓶ ꓠ ꓗꓹ ꓟ꓾ ꓫꓱꓸ ꓖꓶˍ ꓟ ꓟꓲꓽ ꓗꓪ ꓮꓽ ꓘꓶꓸ ꓬꓲ ꓝꓲ ꓠ ꓗꓹ ꓟ ꓟ ꓥ ꓫꓵ꓿ ꓪꓴ-ꓢ ꓠꓲꓹ ꓒꓴˍ ꓟ ꓔꓲ ꓓꓴ ꓕꓲ ꓔꓶ ꓥ ꓐ꓿ ꓠꓴ ꓪꓽ ꓖꓳ ꓓꓱ ꓠꓬ ꓢꓯꓸˍ ꓟ ꓔꓲ ꓓꓴ ꓬꓰ ꓡꓰ ꓟ꓿ ꓫꓵꓻ ꓞꓹ ꓢꓴ ꓠꓬ ꓟꓴꓽ ꓖꓪ ꓖꓪ ꓟꓽ ꓐ ꓡꓳ ꓡꓰ꓿ ꓫꓵꓻ ꓞꓹ ꓢꓴ ꓠꓬ ꓫꓱꓸ ꓖꓶ ꓟꓽ ꓐ ꓡꓳ꓿ ꓖꓳ ꓠꓬꓲ ꓣꓳ ꓠꓬ ꓢꓯꓸ ꓞꓹ ꓢꓴ ꓬꓰ ꓪ꓿ ꓬꓲꓻ ꓓꓳ ꓡ ꓠ꓾ ꓬꓲꓻ ꓓꓳ ꓡ ꓢꓴ꓾ ꓬꓲꓻ ꓐ ꓡ ꓢꓴ ꓪꓴꓸ ꓡꓰ ꓬꓰ ꓠ ꓗꓹ ꓥ ꓐꓯˍ ꓟ ꓪꓴꓸ ꓟ ꓔꓯ ꓐꓱ ꓫꓵꓽ ꓥ ꓪ꓿ ꓝꓮꓲ ꓥꓪ ꓘꓶꓽ ꓕꓲ ꓘꓶꓽ ꓗꓪ ꓮꓽ ꓛꓬ ꓞꓷꓹ ꓫꓳꓹ ꓔ ꓟ ꓫꓪ ꓧꓶꓽ ꓐꓯˍ ꓥ꓿ ꓮꓽ ꓛꓬ ꓞꓷꓹ ꓫꓳꓹ ꓔ ꓟ ꓫꓪ ꓧꓶꓽ ꓔꓲ ꓡꓰ ꓐꓯˍ꓿ ꓮ ꓠꓱ ꓗꓪ ꓮꓽ ꓛꓬ ꓞꓷꓹ ꓫꓳ ꓣꓱꓽ ꓖꓴ ꓢ ꓫꓵꓽ ꓙꓳˍ ꓕꓲ ꓠꓽ ꓠꓲ ꓫꓪ ꓧꓶꓽ ꓔꓯ ꓮꓽ ꓛꓬ ꓞꓷꓹ ꓫꓳꓹ ꓢꓲ ꓔꓲ ꓟ ꓕꓲ ꓫꓵꓽ ꓙꓳˍ ꓐ꓿ ꓫꓪ ꓧꓶꓽ ꓟ ꓔꓯ ꓮꓽ ꓛꓬ ꓞꓷꓹ ꓦꓵꓻ ꓫꓵꓽ ꓙꓰ꓿ ꓖꓳ ꓠꓬꓲ ꓞꓳ ꓔꓲ ꓓꓴ ꓗꓪ ꓫꓪ ꓧꓶꓽ ꓔꓯ ꓮꓽ ꓛꓬ ꓞꓷꓹ ꓦꓵꓻ ꓥ ꓫꓳꓹ ꓔ ꓥ ꓕꓱ ꓡꓰ ꓑꓳ ꓢꓳꓹ ꓬꓰˍ ꓥ꓿ ꓠꓬꓲ ꓟ ꓠꓹ ꓠꓲ ꓠꓬꓲ ꓘꓶꓽ ꓫꓵꓽ ꓠꓽ ꓠꓲ ꓮꓽ ꓛꓬ ꓞꓷꓹ ꓟ ꓬꓰˍ ꓥ ꓐꓯ ꓓꓽ꓿ ꓮꓽ ꓛꓬ ꓞꓷꓹ ꓠꓬ ꓠꓬꓲ ꓟꓳꓻ ꓓꓴ ꓡꓯꓸ ꓪ ꓧꓪꓽ ꓞꓷꓹ ꓣꓱꓽ ꓫꓵꓽ ꓠꓬꓲ ꓟꓳꓻ ꓓꓴ ꓬꓰ ꓫꓵꓽ ꓮꓽ ꓛꓬ ꓞꓷꓹ ꓕꓲ ꓟ ꓢ ꓫꓵꓽ ꓕꓲ ꓫꓵꓽ ꓠꓬ ꓮꓸ ꓫꓵ ꓥ ꓐꓯ ꓓꓽ꓿ ꓮꓽ ꓛꓬ ꓞꓷꓹ ꓕꓲ ꓟ ꓮꓸ ꓫꓵ ꓔꓯ ꓣꓱꓽ ꓥ ꓐꓯ ꓓꓽ꓿ ꓠꓻ ꓢꓴ ꓒꓬꓽ ꓢꓴ ꓔꓯ ꓮꓽ ꓛꓬ ꓞꓷꓹ ꓟꓲ ꓖꓶˍ ꓟ ꓙꓳ꓿ ꓮ ꓠꓱ ꓪ ꓠꓬꓲꓸ ꓠꓬꓲ ꓣꓳ ꓠꓽ ꓪꓽ ꓘꓴ ꓓꓽ ꓖꓶ ꓠꓻ ꓢꓴ ꓔꓯ ꓮꓽ ꓛꓬ ꓞꓷꓹ ꓟꓲ ꓖꓶ ꓐꓯˍ ꓥ꓿ ꓣꓳ ꓟꓸ ꓑ ꓐ ꓮꓽ ꓛꓬ ꓞꓷꓹ ꓕꓴ ꓔꓯ ꓢꓴ ꓙꓳ ꓕꓲ ꓐꓯˍ ꓟ ꓔꓯ ꓥ꓿ ꓣꓳ ꓙꓲ-ꓢꓴ ꓘꓴ ꓢꓴ ꓗꓪ ꓔꓯ ꓟꓽ ꓚ ꓠꓱꓸ ꓐꓯ ꓘꓴ ꓢꓴ ꓗꓪ ꓔꓯ ꓡ ꓥ꓿ ꓮꓽ ꓛꓬ ꓞꓷꓹ ꓟꓸ ꓑ ꓐꓴ ꓮ ꓪꓽ ꓠꓬ ꓮ ꓛꓬ ꓞꓶꓻ ꓟ ꓟꓲ ꓖꓶ ꓢꓲ ꓪꓽ ꓘꓴˍ ꓟ ꓙꓳˍ꓿ ꓖꓳ ꓡꓱˍ ꓟꓲ ꓕꓱ ꓟ ꓘꓶꓽ ꓫꓵꓽ ꓡꓵ ꓗꓪ ꓟ ꓔꓯꓺ ꓓꓴ ꓕꓲ ꓔꓶ ꓔꓶ ꓠꓽ ꓠꓲ ꓘꓶꓽ ꓫꓵꓽ ꓫꓵꓽ ꓗꓪ ꓘꓶꓽ ꓫꓵꓽ ꓫꓵꓽ ꓗꓪ ꓘꓶꓽ ꓫꓵꓽ ꓡꓵ ꓠꓬ ꓘꓶꓽ ꓫꓵꓽ ꓫꓵꓽ ꓗꓪ ꓙꓲ-ꓢꓴ ꓔꓯ ꓖꓴ ꓬꓰˍ ꓟ ꓡꓰ ꓥꓳ꓿ ꓪꓴꓸ ꓡꓰ ꓐꓯ ꓠꓽ ꓠꓲ ꓮꓽ ꓛꓬ ꓞꓶꓻ ꓕꓲ ꓟ ꓮꓸ ꓫꓵ ꓔꓯ ꓖꓴˍ ꓥ ꓐꓯ ꓓꓽ ꓠꓽ ꓠꓲ ꓕꓲ ꓠꓽ ꓠꓲ ꓮꓸ ꓫꓵ ꓥ ꓐꓯ ꓓꓽ ꓛꓳ ꓠꓱˍ ꓟ ꓔꓲ ꓓꓴ ꓒꓬꓱꓼ ꓡ ꓠꓹ ꓟ ꓐꓱ ꓠꓬ ꓠꓬꓲꓽ ꓠꓬ ꓠꓻ ꓓꓻ ꓡꓰ ꓓꓴ ꓢ ꓠꓬ ꓠꓬꓲ ꓟꓳꓻ ꓓꓴ ꓒꓬꓱꓼ ꓡ ꓠꓹ ꓟ ꓐꓱ ꓥ ꓟ ꓑꓶꓸ ꓓꓴ ꓠꓲ ꓮꓸ ꓫꓵ ꓔꓯ ꓖꓴˍ ꓥ ꓐꓯ ꓓꓽ ꓢꓲꓽ ꓫꓬ ꓟ ꓦ ꓔꓯ ꓖꓴˍ ꓫꓵ꓿ ꓮꓽ ꓛꓬ ꓞꓶꓻ ꓕꓲ ꓟ ꓠꓽ ꓢꓲꓽ ꓫꓬ ꓟ ꓦ ꓔꓯ ꓖꓴˍ ꓥ꓿ ꓮ ꓐꓯ ꓢꓲꓽ ꓫꓬ ꓟ ꓦ ꓔꓯ ꓟꓳꓸ ꓗꓪ ꓐꓯ ꓔꓯ ꓜꓽ ꓪꓴꓸ ꓑꓮꓲ ꓬꓰˍ ꓟ ꓦꓰꓼ ꓠꓬꓲꓽ ꓗꓪ ꓢꓲꓽ ꓫꓬ ꓟ ꓦ ꓟꓸ ꓟꓲꓽ ꓟꓽ ꓢꓷꓸ ꓪ꓿ ꓕꓲ ꓔꓲꓸ ꓡꓰ ꓟ ꓪꓴ-ꓢ ꓐꓯˍ ꓟ ꓡꓰ ꓢꓷꓸˍ ꓥꓳ꓿ ꓢ ꓣꓳ ꓕꓲ ꓗꓴ ꓓꓵꓽ ꓟ ꓪꓴ-ꓢ ꓐꓯˍ ꓟ ꓟꓽ ꓢꓷꓸ꓿ ꓬꓲ ꓪꓽ ꓮꓲ-ꓡꓳ-ꓦꓲ ꓐꓯˍ ꓥ ꓟꓲ ꓬꓲ ꓟꓸ ꓟꓲ ꓬꓲ ꓚꓵ ꓘꓶꓽ ꓮꓸ ꓫꓵ ꓥ ꓟ ꓒꓶꓻ ꓟꓽ ꓓꓳ ꓡ꓿ ꓖꓳ ꓕꓲ ꓦꓬꓼ ꓠꓬꓲ ꓗꓪ ꓬꓲ ꓪꓽ ꓟꓽ ꓢꓷꓸ ꓔ꓿ ꓬꓲ ꓪꓴꓸ ꓗꓪ ꓮꓲ-ꓡꓳ-ꓦꓲ ꓠꓽ ꓐꓯ ꓠꓽ ꓐꓯ ꓗꓴ ꓢ ꓣꓳ ꓕꓲ ꓗꓴ ꓓꓵꓽ ꓟ ꓪꓴ-ꓢ꓿ ꓖꓳ ꓡꓱ ꓥ ꓟꓲ ꓬꓲ ꓪꓽ ꓟꓽ ꓢꓷꓸ꓿ ꓕꓱ ꓡꓱ ꓬꓰ ꓔꓬ ꓥ ꓟꓲ ꓬꓰ-ꓢꓴ ꓔꓯ ꓟꓽ ꓢꓷꓸ꓾ ꓢ ꓣꓳ ꓕꓲ ꓗꓴ ꓓꓵꓽ ꓪꓴ-ꓢ ꓡꓰ ꓥ ꓟ ꓟꓽ ꓢꓷꓸ꓿ ꓖꓳ ꓡꓱ ꓥ ꓟꓲ ꓚꓵ ꓘꓶꓽ ꓕꓱ ꓟ ꓠꓬ ꓠꓬꓲꓸ ꓠꓬꓲ ꓣꓳ ꓔꓯ ꓟꓸ ꓖꓶ ꓡ ꓠꓴ ꓟ ꓖꓳ ꓟ ꓥ꓿ ꓮ ꓐꓯ ꓕꓲ ꓗꓪ ꓛꓬ ꓢꓲ ꓡꓯ ꓟꓳ ꓟꓽ ꓓꓶꓽ ꓗꓷ ꓠꓬꓲ ꓮ ꓪꓽ ꓕꓲ ꓘꓶꓽ ꓕꓽ ꓓꓴ ꓓꓴ ꓤ ꓘꓴ ꓠꓲ ꓥꓪ ꓠꓲ ꓐꓹ ꓐ ꓪꓴ-ꓢ ꓳ꓾ ꓮ ꓠꓱ ꓗꓪ ꓟ ꓠꓴ ꓑ ꓫꓬꓼ ꓐꓴ ꓔꓯ ꓠꓴ ꓐꓯ ꓘꓶ ꓟꓸ ꓗꓷ ꓟ ꓑꓮꓲ ꓕꓲ ꓑꓮꓲ ꓡꓰ ꓕꓲ ꓑꓮꓲ ꓬꓲ ꓟꓸ ꓟꓲ ꓬꓲ ꓚꓵ ꓘꓶꓽ ꓮꓸ ꓫꓵ ꓥ ꓟ ꓥꓪ ꓠꓴ ꓔꓯ ꓢꓲꓽ ꓫꓬ ꓟ ꓦ ꓡꓰ ꓒꓶꓻ ꓟꓸ ꓖꓶ ꓔꓬ ꓠꓬꓲ ꓫꓸ ꓟꓳ ꓐꓹ ꓐ ꓳ꓿ ꓡꓯꓼ ꓫꓵ ꓥꓪ ꓠꓴ ꓝꓸ ꓬꓰ ꓢꓳ ꓬꓰ ꓠꓹ ꓟ ꓙꓲ ꓗꓪ ꓜꓰꓻ ꓞꓹ ꓢꓰꓽ ꓟ ꓔꓯ ꓟꓲ ꓠꓴ ꓢꓯꓼ ꓧꓳꓽ ꓖꓶ ꓡꓯ꓿ ꓟꓽ ꓙꓽ ꓜꓽ ꓟ ꓗꓪ ꓙꓽ ꓜꓲꓼ ꓡ ꓝꓲ ꓢꓲꓽ ꓫꓬ ꓟ ꓦ ꓣꓱꓽ ꓙ ꓡꓯ꓿ ꓢꓳ ꓗꓷ ꓟ ꓕꓽ ꓟꓲ ꓡꓰ ꓝꓲ ꓬꓰ-ꓢꓴ ꓟꓬ ꓚꓳ ꓓꓰꓽ ꓥꓳ ꓕꓲ ꓒꓬꓱꓼ ꓡ ꓝꓲ꓿ ꓗꓷ ꓫꓸ ꓟꓳ꓿